ꓣꓱꓽ ꓛꓰ ꓠꓬ ꓘꓶꓽ ꓫꓵꓽ ꓫꓵꓽ ꓟꓸ ꓟꓲ ꓕꓲ ꓗꓷ ꓟꓽ ꓥ꓿ ꓬꓲ-ꓢꓷ-ꓡꓰ ꓟꓸ ꓟꓲ ꓕꓱ ꓟ ꓢꓴ ꓔꓯ ꓪꓴ-ꓢ ꓠꓬ ꓣꓱꓽ ꓛꓰ ꓕꓱ ꓟ ꓠꓽ ꓮ ꓠꓬ ꓟꓽ ꓞꓲ ꓙꓳ ꓢꓲ ꓠꓲ ꓠꓲꓹ ꓟ ꓫꓵꓻ ꓟ ꓠꓬꓲ ꓟꓽ ꓞꓲ ꓟꓳꓸ ꓖꓶ ꓢꓲ ꓠꓲ ꓘꓶꓽ ꓫꓵꓽ ꓡꓱꓻ ꓬꓯꓼ ꓠꓬꓲ ꓗꓪ ꓬꓲ ꓪꓽ ꓔꓯ ꓕꓱ ꓡꓱ ꓟꓳꓸ ꓖꓶ ꓗꓷ ꓓꓴ ꓟ ꓥꓳ꓿ ꓖꓳ ꓡꓱ ꓠꓬꓲ ꓣꓳ ꓢꓳ ꓟ ꓔꓯ ꓝꓸ ꓢꓲ ꓠꓲ ꓠꓬꓲꓽ ꓪ ꓔꓲ ꓕꓳ ꓶ 3 ꓕꓱ 13 ꓝꓲꓸ ꓗꓪ꓾ ꓠꓬꓲꓽ ꓪ ꓔꓲ ꓕꓳ ꓶ 3 ꓕꓱ 13 ꓝꓲꓸ ꓗꓪ ꓬꓲ-ꓢꓷ-ꓡꓰ ꓪ ꓔꓲ ꓢ ꓣꓳ ꓥꓳ꓾ ꓬꓲ-ꓢꓷ-ꓡꓰ ꓪ ꓔꓲ ꓕꓲ ꓣꓳ꓾ ꓬꓴ-ꓔ ꓪ ꓔꓲ ꓕꓲ ꓣꓳ꓾ ꓬꓲ-ꓓꓳ-ꓟꓷ ꓪ ꓔꓲ ꓕꓲ ꓣꓳ ꓟ ꓔ ꓡꓯꓽ ꓘꓳ ꓢꓲ ꓠꓲ ꓟꓳ-ꓮ-ꓐꓷ ꓔꓯ ꓔꓳꓹ ꓬꓲ ꓐꓷ꓿ ꓮ ꓕꓯ ꓕꓱ ꓟ ꓠꓽ ꓠꓲ ꓚꓽ ꓚꓽ ꓐꓯ ꓠꓽ ꓠꓲ ꓬꓲ-ꓢꓷ-ꓡꓰ ꓫꓵꓽ ꓪꓴꓻ ꓥꓳ ꓫꓵꓽ꓿ ꓬꓲ ꓪꓽ ꓔꓯ ꓢꓲ ꓠꓲ ꓔꓯꓹ ꓒꓵꓽ ꓐꓶ ꓠꓬꓹ ꓕꓽ ꓬꓲ ꓪꓽ ꓠꓲ ꓓꓶꓽ ꓬꓲ ꓕꓲ ꓗꓹ ꓠꓯ ꓖꓳ ꓠꓬꓲꓽ ꓟ ꓟ ꓓꓶꓽ ꓟꓽ ꓛꓵ ꓪ ꓫꓵꓽ꓿ ꓮꓽ ꓔꓳ ꓔꓳ ꓢꓴ ꓘꓶꓻ ꓡꓶꓽ ꓓꓴ ꓢꓴ ꓓꓶꓽ ꓧꓪ ꓟ ꓗꓪ ꓔ ꓬꓲ ꓪꓽ ꓡꓰ ꓗꓹ ꓬꓲ ꓕꓯ ꓕꓱ ꓟ ꓠꓬ ꓬꓲ ꓪꓽ ꓘꓶꓸ ꓓꓴ ꓙꓽ ꓪꓴꓽ ꓘꓶꓸ ꓓꓴ ꓙꓳ ꓓꓴ ꓟ ꓠꓽ ꓠꓲ ꓢꓴ ꓫꓵꓽ ꓪꓴꓻ ꓗꓪ ꓠꓲꓹ ꓞ ꓕꓽ ꓚꓬꓼ ꓐꓱ ꓫꓵꓽ꓿ ꓢꓴ ꓓꓶꓽ ꓡꓯꓽ ꓘꓳ ꓟ ꓘꓴꓽ ꓗꓪ ꓢꓴ ꓬꓲ ꓒꓵꓽ ꓐꓶ ꓡꓯꓽ ꓘꓳ ꓠꓬꓹ ꓙꓳ꓿ ꓢꓴ ꓬꓲ ꓒꓵꓽ ꓐꓶ ꓡꓯꓽ ꓘꓳ ꓠꓬꓹ ꓟ ꓕꓱ ꓟ ꓘꓴꓽ ꓗꓪ ꓮ ꓡꓲ ꓐꓶ ꓐꓶ ꓝꓲ ꓬꓴ-ꓔ ꓔꓯ ꓮꓸ ꓫꓵ ꓗꓴꓸ ꓙꓲꓽ ꓙꓳ꓿ ꓓꓶꓽ ꓧꓪ ꓡꓰ ꓡꓰ ꓣꓳ ꓮꓸ ꓫꓵ ꓪ ꓓꓴ ꓡꓰ ꓟꓽ ꓥ ꓟ꓿ ꓳ ꓡꓱ ꓠꓲ ꓣꓳ ꓕꓲ ꓧꓪ ꓪ ꓓꓵꓽ ꓙ ꓠꓬꓲ ꓕꓽ ꓠꓽ ꓠꓲ ꓠꓬꓲꓸ ꓟꓲ ꓣꓳ ꓗꓳꓸ ꓓꓵ ꓐꓱ ꓶ ꓙꓲ ꓖꓴ ꓙꓳ ꓓꓴ ꓟ ꓬꓲ-ꓡꓲ-ꓫꓸ ꓠꓲ ꓬꓳ-ꓫꓬ-ꓩ ꓔꓯ ꓐꓯ ꓓꓴ ꓟ ꓔꓯ ꓔꓱꓹ ꓠꓬꓲ ꓕꓯ ꓬꓲ-ꓓꓳ-ꓟꓷ ꓡ ꓞꓳ ꓥ ꓟꓲ ꓠꓲꓽ ꓔꓬ ꓓꓴ ꓕꓱ ꓢꓴ ꓝꓮꓲ ꓟꓽ ꓞꓲ ꓬꓲ-ꓢꓷ-ꓡꓰ ꓥ ꓟꓲ ꓪꓴ-ꓢ ꓔꓯ ꓦ ꓡꓱ ꓟꓽ ꓐꓳ ꓢꓴ꓿ ꓪꓴꓸ ꓔꓯ ꓪꓴꓽ ꓙꓳ ꓠꓯ ꓕꓲ ꓔ ꓬꓲ ꓐꓯ ꓠꓽ ꓠꓲ ꓠꓬꓲ ꓟꓳꓻ ꓓꓴ ꓐꓰ ꓠꓯ ꓞꓲꓹ ꓟ ꓔ ꓡꓯꓽ ꓘꓳ ꓢꓲ ꓠꓲ ꓓꓶꓽ ꓡꓯꓽ ꓘꓳ ꓟ ꓗꓪ ꓖꓬ ꓕꓯ ꓪꓴ-ꓢ ꓠꓲ ꓕꓲ ꓟ ꓟ ꓔꓯ ꓔ ꓙ ꓟꓲ ꓢꓴ ꓖꓳ ꓟ ꓟ ꓔꓯ ꓮꓽ ꓘꓶꓸ ꓬꓲ ꓙ ꓪ ꓡꓰ ꓗꓹ ꓬꓲ꓿ ꓖꓳ ꓟ ꓔꓯ ꓟꓽ ꓬꓲ ꓙ ꓐꓯ ꓡꓰ ꓕꓲ ꓟ ꓟ ꓓꓶꓽ ꓠ ꓬꓲ ꓓꓴ ꓬꓰ ꓪ꓿ ꓮ ꓐꓶ ꓪꓴ-ꓢ ꓠꓲ ꓕꓲ ꓡꓰ ꓠꓽ ꓣꓳ ꓔꓯ ꓕꓽ ꓬꓲ ꓐꓯ ꓓꓴ ꓟ ꓠꓽ ꓠꓲ ꓠꓬꓲ ꓘꓳ ꓡꓰ ꓔꓳ ꓕꓳ ꓛꓳ ꓕꓱ ꓗꓪ ꓡꓰ ꓐꓯ ꓠꓬꓲ ꓟꓳꓻ ꓓꓴ ꓐꓰ ꓠꓯ ꓞꓲꓹ ꓟ ꓦ ꓡꓱ ꓢꓴ ꓐꓰ ꓟꓽ ꓦ ꓡꓱ ꓢꓴ ꓠꓶꓽ ꓕꓽ ꓕꓴ ꓡꓯꓽ ꓘꓳ ꓐꓯ ꓡꓯꓽ ꓟꓽ ꓥ꓿ ꓪꓴ-ꓢ ꓶꓼ ꓤ ꓫꓱꓹ ꓤ ꓟꓶ ꓠꓹ ꓟ ꓠꓬ ꓠꓬꓲ ꓟꓳꓻ ꓓꓴ ꓗꓪ ꓕꓲ ꓡꓰ ꓫꓱꓽ ꓠꓹ ꓟ ꓢꓯꓼ ꓕꓵꓼ ꓠꓽ ꓔ ꓐꓯ ꓓꓴ ꓟ ꓕꓱ ꓗꓪ ꓔꓱꓹ ꓠꓬꓲ ꓡꓯ ꓥ꓿ ꓮ ꓡꓲ ꓗꓷ ꓡꓰ ꓐꓷ ꓢꓶ ꓬꓲ-ꓡꓲ-ꓫꓸ ꓟꓷꓽ ꓠꓷꓹ ꓝꓸ ꓒ ꓖꓽ ꓙꓬ ꓗꓪ ꓪ ꓔꓲ ꓒ ꓢ ꓣꓳ ꓟ ꓖꓰ ꓐꓷ ꓮꓸ ꓙꓬ ꓓꓳꓻ ꓓꓴ ꓟꓽ ꓙꓳ ꓕꓽ ꓮꓸ ꓠꓬ ꓑꓴꓽ ꓘꓰꓽ ꓒ ꓮꓸ ꓠꓬ ꓘꓶꓽ ꓘꓹ ꓢꓴ ꓮꓸ ꓠꓬ ꓜꓲꓽ ꓪꓴꓽ ꓢꓴ ꓕꓲ ꓣꓳ ꓡꓰ ꓠꓲ ꓮꓸ ꓙꓬ ꓟꓽ ꓓꓳꓻ ꓕꓽ ꓠꓽ ꓠꓲ ꓮꓽ ꓘꓶꓸ ꓙ ꓣꓳ ꓗꓴ ꓔ ꓥ ꓐꓱ ꓫꓵꓽ ꓥ꓿ ꓠꓴ ꓟꓽ ꓙꓲ ꓠꓬ ꓤꓹ ꓠꓬꓲ ꓕꓲ ꓗꓽ ꓥꓳ꓿ ꓖꓪ ꓮꓸ ꓙꓬ ꓟ ꓕꓲ ꓖ ꓙꓳˍ ꓙꓳ ꓐꓯ ꓕꓯ ꓠꓴ ꓞꓳ ꓪꓴꓽ ꓠꓴ ꓘꓳꓸ ꓐꓯ ꓞꓲ ꓮ ꓠꓬ ꓙꓵꓻ ꓠ ꓖꓪ ꓡꓰ ꓖꓪ꓿ ꓮꓸ ꓙꓬ ꓟ ꓖꓪ ꓐꓯ ꓕꓯ ꓥ ꓧꓶꓸ ꓕꓯ ꓓꓳ ꓪ ꓝꓲ ꓐꓯ ꓢꓲ ꓠꓲ ꓫꓸ ꓔꓳ ꓫꓸ ꓐꓯ ꓗꓪ ꓑ ꓡ ꓤ ꓑ ꓡ ꓔꓷꓹ ꓬꓲ ꓗꓴꓷꓼ꓿ ꓞꓳ ꓪꓴꓽ ꓙ ꓖꓴ ꓫꓱꓽ ꓙꓱ ꓟ ꓗꓪ ꓟꓽ ꓫꓱꓽ ꓡꓳ ꓖꓳ ꓕꓲ ꓑꓹ ꓗꓪ ꓮꓸ ꓫꓵ ꓑꓶꓸ ꓓꓴ ꓮꓸ ꓙꓬ ꓢꓲꓽ ꓕꓯ ꓠꓬ ꓟꓲ ꓓꓳꓽ ꓧꓪ ꓙꓵꓹ ꓟꓽ ꓥ ꓐꓯꓳ ꓫꓵꓽ꓿ ꓮꓸ ꓙꓬ ꓓꓳ ꓙꓵꓹ ꓥ ꓐꓯꓳ ꓫꓵꓽ꓿ ꓪ ꓔꓲ ꓒ ꓢ ꓣꓳ ꓟ ꓠꓬ ꓬꓲ-ꓡꓲ-ꓫꓸ ꓖꓼ ꓙꓬ ꓗꓪ ꓖꓰ ꓕꓯ ꓬꓲ-ꓡꓲ-ꓫꓸ ꓠꓬ ꓮꓸ ꓫꓵ ꓓꓳ ꓠꓬꓹ ꓢꓷ ꓗꓪ ꓠꓴ ꓪꓽ ꓡꓰ ꓙꓽ ꓟꓶˍ꓿ ꓬꓲ-ꓡꓲ-ꓫꓸ ꓠꓬ ꓮꓸ ꓙꓬ ꓓꓳ ꓓꓴ ꓙꓳˍ ꓟꓽ ꓙꓳˍ꓿ ꓥꓪ ꓓꓵꓽ ꓙꓽ ꓠꓬ ꓬꓲ-ꓡꓲ-ꓫꓸ ꓖꓶ ꓮꓸ ꓙꓬ ꓓꓳ ꓓꓴ ꓠꓬ ꓟꓽ ꓙꓳˍ ꓛꓲˍ꓿ ꓠꓴ ꓔꓯ ꓫꓴꓹ ꓫꓴ ꓮꓸ ꓙꓬ ꓕꓲ ꓓꓴꓽ ꓠꓬ ꓗꓪ ꓪꓴ-ꓢ ꓠꓲ ꓟꓽ ꓒꓴ ꓩꓴ ꓡ ꓟ ꓕꓲ ꓠꓬꓲ ꓕꓲ ꓠꓬꓲ ꓙ ꓖꓴ ꓫꓱꓽ ꓠꓬꓲˍ ꓖꓯ ꓠꓴ ꓪꓽ ꓡꓰ ꓬꓰˍ ꓐꓯ꓿ ꓟꓽ ꓥ ꓐꓯ ꓠꓽ ꓠꓲ ꓬꓲ ꓠꓽ ꓠꓬ ꓘꓶꓸ ꓬꓰ ꓟꓴ ꓢꓲ ꓠꓲ ꓮꓸ ꓙꓬ ꓟ ꓞꓰꓽ ꓢꓲ ꓠꓲ ꓓꓳ ꓠꓬꓹ ꓥ ꓢꓶ꓿ ꓟꓽ ꓢꓷꓸ ꓪꓴꓸ ꓟ ꓠꓽ ꓠꓲ ꓕꓱ ꓗꓪ ꓟꓽ ꓐꓯˍ꓿ ꓳ ꓡꓱ ꓖꓶ ꓕꓱ ꓗꓪ ꓓꓵꓽ ꓙꓽ ꓟꓶ ꓓꓴ ꓕꓲ ꓟ ꓙꓳˍ ꓥ꓿ ꓬꓲ-ꓢꓷ-ꓡꓰ ꓟꓯꓼ ꓐꓴ ꓗꓳ ꓡꓳ ꓗꓪ ꓮ ꓡꓲ ꓐꓯ ꓓꓳ ꓡ ꓐꓯ ꓕꓯ ꓪꓴ-ꓢ ꓟꓷꓽ ꓠꓷꓹ ꓝꓸ ꓢꓴ ꓬꓲ-ꓡꓲ-ꓫꓸ ꓐꓯꓳ ꓫꓵꓽ ꓕꓲ ꓣꓳ ꓠꓬꓹ ꓥ ꓐꓯ ꓓꓳ ꓡ ꓙꓳ꓿ ꓪꓴꓸ ꓕꓯ ꓬꓳ-ꓫꓬ-ꓩ ꓠꓬ ꓡꓰ ꓐꓯ ꓐꓯ ꓕꓯ ꓳ ꓣꓳ ꓟ ꓠꓽ ꓔꓱꓹˍ ꓟ ꓟꓷꓽ ꓠꓷꓹ ꓝꓸ ꓒ ꓕꓲ ꓣꓳ ꓥ ꓐꓯ ꓠꓯ꓿ ꓬꓲ ꓠꓽ ꓔꓱꓹˍ ꓟ ꓟꓷꓽ ꓠꓷꓹ ꓝꓸ ꓒ ꓥ ꓐꓯ ꓕꓯ ꓠꓽ ꓠꓲ ꓖꓰ ꓡꓯꓼ ꓐꓯ ꓕꓯ ꓖꓳ ꓠꓬꓲ ꓣꓳ ꓟ ꓖꓶ ꓛꓳ ꓬꓲ ꓡꓳ ꓫꓵꓽ꓿ ꓬꓲ-ꓢꓷ-ꓡꓰ ꓪ ꓔꓲ ꓒ ꓟ ꓠꓲ ꓖꓰ ꓡꓯꓼ ꓟꓽ ꓐꓯˍ ꓟ ꓥ꓿ ꓬꓲ-ꓡꓲ-ꓫꓸ ꓕꓱ ꓟ ꓠꓽ ꓬꓲ ꓔꓯ ꓟꓸ ꓢꓴ ꓟꓸ ꓒ ꓟ ꓠꓽ ꓬꓲ-ꓡꓲ-ꓬ ꓟ ꓠꓽ ꓮꓽ ꓐꓽ ꓔꓯ ꓮꓸ ꓓꓰꓽ ꓕꓼ ꓢꓴ ꓟ ꓥꓳ ꓐꓯ ꓓꓴ ꓟ ꓬꓲ ꓔꓯ ꓠꓽ ꓟꓳꓻ ꓟꓽ ꓢꓴˍ ꓟ꓿ ꓳ ꓡꓱ ꓥ ꓟꓲ ꓖꓳ ꓡꓱ ꓖꓰ ꓕꓯ ꓖꓪ ꓒ ꓛꓲ ꓟꓽ ꓕꓱ ꓕꓱ ꓡꓱ ꓗꓹ ꓬꓰ ꓐꓷ꓿ ꓬꓲ-ꓡꓲ-ꓫꓸ ꓡꓰ ꓬꓲ-ꓢꓷ-ꓡꓰ ꓪ ꓔꓲ ꓬꓳ-ꓡ ꓔꓯ ꓥꓪ ꓠꓬ ꓠꓴˍ ꓐꓰ ꓮꓸ ꓫꓵ ꓗꓴꓸ ꓙꓲꓽ ꓟꓽ ꓙꓳ꓿ ꓠꓴ ꓐꓹ ꓐ ꓟꓹ ꓟ ꓐꓱ ꓶ ꓟꓷꓽ ꓠꓷꓹ ꓝꓸ ꓗꓷ ꓢꓴ ꓕꓲ ꓧꓳꓽ ꓟ ꓔꓯ ꓠ ꓠꓬꓲ ꓬꓰ ꓐꓯˍ ꓙꓳ꓿ ꓟꓽ ꓔꓱꓹ ꓟ ꓟꓷꓽ ꓠꓷꓹ ꓝꓸ ꓢꓴ ꓑ-ꓡꓲ ꓟꓷꓽ ꓠꓷꓹ ꓝꓸ ꓒ ꓬꓹ-ꓫꓵ-ꓕꓷ ꓟꓷꓽ ꓠꓷꓹ ꓝꓸ ꓟ ꓕꓲ ꓜꓴꓻ ꓟ ꓟꓷꓽ ꓠꓷꓹ ꓝꓸ ꓒ ꓕꓲ ꓜꓴꓻ ꓟ ꓳ ꓕꓶꓻ ꓔꓯ ꓠ ꓠꓬꓲ ꓬꓰ ꓥ ꓚ ꓫꓵꓽ ꓧꓪ ꓡ ꓥ ꓐꓱ ꓫꓵꓽ꓿ ꓠꓴ ꓠꓬ ꓪꓴ-ꓢ ꓔꓯ ꓒꓵꓽ ꓗꓴꓸ ꓫꓵꓽ ꓞꓳ ꓤ ꓟꓽ ꓥ꓿ ꓠꓴ ꓜꓽ ꓢ ꓔꓬ ꓢ ꓠꓽ ꓠꓲ ꓠꓴ ꓠꓲꓹ ꓡꓶꓽ ꓛꓳ꓿ ꓮ ꓟꓶ ꓮꓸ ꓙꓬ ꓮꓸ ꓙꓬ ꓢꓲꓼ ꓡ ꓪꓯꓼ꓾ ꓮꓸ ꓙꓬ ꓢꓲꓼ ꓡ ꓠꓬ ꓪꓴ-ꓢ ꓔꓯ ꓧꓪ ꓡ ꓪꓯꓼ꓿ ꓒꓯꓹ ꓠꓴ ꓪꓽ ꓡꓰ ꓔꓳꓸ ꓫꓵꓽ ꓞꓳ ꓤ ꓠꓽ ꓐꓯ ꓢꓲ ꓠꓲ ꓠꓴ ꓔꓯ ꓠꓽ ꓥ ꓛꓳꓽ ꓒꓯꓹ ꓬꓰ ꓟꓽ ꓢꓱ ꓐꓱ ꓫꓵꓽ꓿ ꓟꓳꓻ ꓡꓰ ꓟꓳꓻ ꓠꓲꓹ ꓟꓽ ꓫꓵ ꓐꓱ ꓫꓵꓽ꓿ ꓥ ꓖꓼ ꓛꓬ ꓕꓽ ꓡꓯ꓿ ꓬꓲ-ꓡꓲ-ꓫꓸ ꓡꓰ ꓠꓽ ꓮ ꓠ ꓘꓶꓽ ꓠꓴꓽ ꓠꓲꓹ ꓠꓴꓽ ꓠꓲꓹ ꓠꓽ ꓟꓽ ꓩꓴˍ ꓟ ꓥ꓿ ꓪ ꓔꓲ ꓒ ꓐꓯ ꓟꓽ ꓘꓪ꓿ ꓳ ꓘꓰ꓿ ꓝꓮꓲ ꓕꓲ ꓘꓶꓽ ꓕꓱ ꓗꓪ ꓠ ꓠꓬꓲ ꓓꓴ ꓙꓳˍ ꓓꓴ ꓟ ꓠꓽ ꓠꓲ ꓬꓲ-ꓡꓲ-ꓫꓸ ꓮꓸ ꓫꓵ ꓧꓪ ꓬꓰ ꓙꓳ ꓐꓯ ꓳ ꓜꓴ ꓟ ꓖꓽ ꓙꓬ ꓗꓪ ꓬꓲ-ꓡꓲ-ꓫꓸ ꓖꓪ ꓟꓯꓼ ꓘꓶꓻ ꓟ ꓗꓪ ꓢꓲ ꓡꓰ ꓮ ꓡꓲ ꓕꓱ ꓓꓳꓽˍ ꓬꓰ ꓥ ꓐꓯ ꓫꓵ꓿ ꓪꓴꓸ ꓗꓪ ꓖꓰ ꓠꓹ ꓟ ꓪꓴ-ꓢ ꓠꓲ ꓝꓲ ꓦꓳ ꓫꓵꓽ ꓖꓶ ꓐꓯ ꓘꓶꓽ ꓕꓱ ꓗꓪ ꓟꓽ ꓙꓳˍ꓿ ꓖꓰ ꓖꓶ ꓟꓽ ꓐꓯˍ ꓟꓽ ꓕꓽ ꓖꓰ ꓖꓶ ꓟꓽ ꓐꓯˍ ꓪꓴ-ꓢ ꓠꓲ ꓮ ꓡꓲ ꓟꓽ ꓐꓯ ꓦ꓿ ꓖꓳ ꓡꓱ ꓥ ꓟꓲ ꓬꓲ ꓪꓴꓸ ꓗꓪ ꓠꓬꓲˍ ꓡꓳ ꓐꓷ꓿ ꓪꓴꓸ ꓡꓰ ꓠꓲ ꓪꓴ-ꓢ ꓠꓲ ꓬꓲ ꓔꓯ ꓪꓴꓸ ꓗꓪ ꓠꓬꓲˍ ꓝꓲ ꓠꓹ ꓟ ꓐꓱ ꓟꓯꓼ ꓜꓴ ꓟ ꓔ ꓔꓲ ꓖꓼ ꓬꓰ ꓠꓹ ꓟ ꓐꓱ ꓦꓯꓸ ꓑ ꓮꓸ ꓫꓵ ꓜꓱꓽ ꓜꓯꓼ ꓡ ꓬꓲ ꓟꓽ ꓢꓷꓸ ꓐꓯ ꓠꓲ ꓪꓴ-ꓢ ꓠꓲ ꓬꓲ ꓔꓯ ꓠꓲꓹ ꓟ ꓗꓹ ꓘꓶꓽ ꓒꓴ ꓢꓲ ꓠꓲ ꓖꓰ ꓝꓲ ꓪꓽ ꓡꓰ ꓖꓶ ꓔ꓾ ꓖꓰ ꓞꓳ ꓖꓶ ꓟꓽ ꓐꓯˍ꓿ ꓕꓱ ꓟ ꓔꓯ ꓔꓱꓹ ꓠꓬꓲ ꓕꓯ ꓠꓴ ꓔꓯ ꓖꓶ ꓠꓲ ꓕꓲ ꓧꓪꓹ ꓪ ꓢꓴ ꓖꓽ ꓙꓬ ꓗꓪ ꓡꓰ ꓛꓳ ꓠꓹ ꓟ ꓐꓱ ꓠꓲꓹ ꓟ ꓟꓽ ꓘꓶꓸ ꓕꓲ ꓫꓵꓽ ꓠꓲꓹ ꓟ ꓡꓱ ꓡ ꓐꓯ ꓠꓽ ꓠꓲ ꓮ ꓧꓪꓹ ꓖꓰ ꓖꓶ ꓖꓰ ꓠ ꓔ ꓡꓰ ꓟꓽ ꓢꓷ꓿ ꓢꓴ ꓠꓲ ꓝꓲˍ ꓠꓲ ꓖꓰ ꓫꓵꓽ ꓟꓽ ꓥ꓿ ꓪꓴ-ꓢ ꓠꓲ ꓠꓴ ꓔꓯ ꓝꓲˍ ꓟ ꓠꓲꓹ ꓟ ꓗꓹ ꓘꓶꓽ ꓒꓴ ꓖꓽ ꓟ ꓑꓶꓸ ꓓꓴ ꓔ ꓠꓹ ꓟ ꓐꓱ ꓠꓲꓹ ꓟ ꓙꓳˍ ꓥ ꓟꓯꓸ ꓠꓽ ꓠꓲ ꓛꓳ ꓠ ꓔ ꓐꓯ ꓛꓳ ꓖꓰ ꓟꓽ ꓟꓽ ꓓ ꓟꓽ ꓢ ꓫꓵꓽ ꓞꓳ ꓖꓴ ꓖꓶ ꓟꓽ ꓙꓳ ꓡꓯꓽ ꓟꓳ꓿ ꓮ ꓕꓯ ꓬꓲ ꓔꓯ ꓪꓴꓸ ꓡꓰ ꓕꓼ ꓡ ꓕꓯ ꓪ ꓔꓲ ꓒ ꓬꓳ-ꓡ ꓠꓯ ꓮ ꓡꓲ ꓐꓯˍ ꓐꓯ ꓕꓯ ꓬꓳ-ꓡ ꓡꓰ ꓟꓽ ꓥ꓿ ꓥꓪ ꓠꓴꓽ ꓢ ꓣꓳ ꓔꓯ ꓟꓳ-ꓮ-ꓐꓶ ꓪ ꓔꓲ ꓡꓯꓼ ꓒꓯꓹ ꓗꓪ ꓡꓯꓼ ꓚꓱ ꓗꓷˍ ꓐꓰ ꓬꓲ ꓔꓬ ꓢꓴ ꓠꓬ ꓬꓲꓼ ꓧꓪꓽ ꓧꓪꓽ ꓥ ꓠꓬꓲ ꓥꓪ ꓠꓴꓽ ꓠꓬ ꓠꓴ ꓔꓯ ꓡꓻˍ ꓟ ꓥꓳ ꓐꓯ ꓖꓶˍ ꓡꓳ꓿ ꓪꓴ-ꓢ ꓠꓲ ꓬꓲ-ꓢꓷ-ꓡꓰ ꓟꓯꓼ ꓕꓲ ꓜꓴ ꓟ ꓔꓯ ꓟꓳ-ꓮ-ꓐꓶ ꓡꓯꓼ ꓒꓯꓹ ꓗꓪ ꓡꓯꓼ ꓚꓱ ꓗꓷˍ ꓟꓽ ꓐꓯˍ꓿ ꓬꓲ ꓚꓲ ꓛꓬ ꓠꓲ ꓐꓯ ꓓꓳ ꓡ ꓢꓲ ꓠꓲ ꓥꓪ ꓠꓴꓽ ꓮ ꓟꓶ ꓠꓽ ꓠꓲ ꓮꓸ ꓙꓬ ꓓꓳ ꓓꓴ ꓖꓶ ꓟꓽ ꓙꓳ ꓣꓳ ꓫꓬ ꓠꓲ ꓪꓴ-ꓢ ꓠꓽ ꓥꓪ ꓠꓴꓽ ꓔꓯ ꓫꓵꓻ ꓖꓴ ꓝꓲ ꓔꓲ ꓐꓯ ꓐꓷ ꓐꓯ ꓢꓲ ꓬꓲ ꓚꓲ ꓛꓬ ꓠꓲ ꓒꓶꓻ ꓓꓳ ꓡꓳ ꓫꓵ꓿ ꓬꓲ ꓒꓶꓻ ꓓꓳ ꓡ ꓓꓴ ꓟ ꓠꓽ ꓠꓲ ꓪꓴ-ꓢ ꓔꓯ ꓡꓲ ꓗꓷ ꓠꓬꓲ ꓫꓵ꓿ ꓪꓴ-ꓢ ꓠꓲ ꓠꓽ ꓠꓲ ꓥꓪ ꓠꓴꓽ ꓔꓯ ꓫꓵꓻ ꓝꓲ ꓐꓯ ꓘꓶꓽ ꓟ ꓬꓲ ꓪꓽ ꓡꓯꓼ ꓒꓯꓹ ꓗꓪ ꓥꓪ ꓠꓴꓽ ꓔꓯ ꓢꓰꓼ ꓟꓶꓽ ꓬꓲ ꓝꓲ ꓖꓴ ꓠꓹ ꓟ ꓐꓱ ꓕꓱ ꓡꓱ ꓧꓳꓽ ꓛꓲ ꓡꓳ ꓫ ꓐꓷ ꓐꓯ ꓓꓴ ꓟ ꓬꓳ-ꓡ ꓠꓽ ꓠꓲ ꓡꓯꓼ ꓧꓪ ꓪꓴ-ꓢ ꓔꓯ ꓠꓲꓹ ꓟ ꓡꓶꓸ ꓡ ꓓꓴ ꓠꓽ ꓠꓲ ꓟꓽ ꓥ ꓢꓲ ꓠꓲ ꓪꓴ-ꓢ ꓠꓲ ꓐꓯ ꓡꓰ ꓟꓽ ꓐꓯꓳ ꓫꓵꓽ ꓬꓲꓻ ꓡꓰ ꓟꓽ ꓬꓰ ꓓꓴ ꓟ ꓗꓪ ꓠꓽ ꓠꓲ ꓬꓲ ꓠꓲ ꓢꓲ ꓠꓲ ꓡꓰ ꓕꓯ ꓕꓶꓻ ꓐꓯ ꓓꓳ ꓡ ꓕꓽ ꓮ ꓠꓯ ꓪꓴ-ꓢ ꓥ ꓥ ꓣꓳ ꓟꓴꓽ ꓗꓪ ꓗꓪ ꓠꓬꓲ ꓠꓬꓲ ꓐꓯ ꓠꓽ ꓠꓴ ꓠꓬ ꓔꓲ ꓟꓸ ꓟꓽ ꓠꓳ ꓫꓵꓽ ꓠꓴ ꓟꓽ ꓔꓱꓹ ꓒ ꓟ ꓠꓴ ꓢꓲ ꓡꓰ ꓥ ꓠꓲ ꓠꓴ ꓔꓯ ꓫꓵꓻ ꓝꓲ ꓐꓯ ꓢꓲ ꓕꓱ ꓗꓪ ꓧꓳꓽ ꓡ ꓥ꓿ ꓕꓱ ꓗꓪ ꓧꓳꓽ ꓡ ꓠꓹ ꓟ ꓠꓴ ꓠꓲ ꓢꓲ ꓧꓳꓽ ꓡ ꓡꓰ ꓥ ꓔꓯ ꓕꓽ ꓡꓲ ꓗꓷ ꓟ꓿ ꓠꓴ ꓪꓽ ꓜꓴ ꓫꓵꓻ ꓠꓹ ꓔ ꓐꓯ ꓡꓰ ꓠꓲ ꓠꓴ ꓪꓽ ꓚꓲ ꓛꓬ ꓝꓴꓲ ꓑꓶꓸ ꓓꓴ ꓠꓴ ꓪꓽ ꓚꓲ ꓛꓬ ꓟꓲꓽ ꓬꓰ ꓟ ꓑꓶꓸ ꓓꓴ ꓫꓵꓻ ꓥ ꓥ ꓔꓯ ꓕꓽ ꓡꓲ ꓗꓷ ꓟ꓿ ꓞꓳ ꓤ ꓕꓱ ꓡꓱ ꓔ ꓚꓰꓼ ꓥ꓿ ꓚꓲ ꓛꓬ ꓠꓲꓹ ꓡꓶꓽ ꓗꓪ ꓚꓳꓸ ꓠꓲ ꓦꓬꓼ ꓓꓳ ꓠꓬꓲ ꓓꓳ ꓕꓱ ꓡꓱ ꓟꓲꓽ ꓬꓰ ꓠꓬꓹ ꓐꓯ ꓡꓯ꓿ ꓕꓲ ꓕꓶꓻ ꓕꓲ ꓫꓵꓽ ꓫꓸ ꓙꓵ ꓟꓶꓽ ꓙꓵ ꓟ ꓓꓳ ꓡ ꓐꓯ ꓠꓽ ꓠꓲ ꓮ ꓠꓯ ꓪꓴ-ꓢ ꓠꓲ ꓣꓳ ꓔꓯ ꓟꓸ ꓙꓽ ꓛꓲ ꓕꓯ ꓠꓴ ꓝꓴꓲ ꓠꓴ ꓧꓪ ꓢꓲ ꓠꓴ ꓪꓴ-ꓢ ꓔꓯ ꓡꓲ ꓗꓷ ꓠꓬꓹ ꓓꓴ ꓟ ꓪꓴ-ꓢ ꓠꓲ ꓐꓯ ꓠꓽ ꓥ ꓔꓯ ꓕꓽ ꓙꓵꓻ ꓟꓴ ꓟ ꓥ ꓔꓯ ꓟꓽ ꓟꓸ ꓙꓽ ꓠꓬꓹ ꓟ ꓠꓴ ꓜꓲꓼ ꓟ ꓔꓯ ꓠꓴ ꓪꓽ ꓚꓲ ꓛꓬ ꓠꓲꓹ ꓡꓶꓽ ꓔꓯ ꓛꓳ ꓫꓱꓽ ꓠꓬꓹ ꓟ ꓠꓯꓸꓼ ꓗꓪ ꓫꓸ ꓘꓶꓻ ꓓꓴ ꓟ ꓗꓪ ꓞꓰꓻ ꓓꓵꓽ ꓔ ꓥ ꓔꓯ ꓡꓲ ꓗꓷ ꓥ꓿ ꓥ ꓠꓲ ꓟꓸ ꓙꓽ ꓥ ꓔꓯ ꓢꓲ ꓕꓲ ꓪꓽ ꓡꓲ ꓗꓷ ꓠꓬꓲ ꓫꓵꓽ ꓥ ꓔ ꓕꓲ ꓗꓴꓸ ꓙꓲꓽ ꓟꓽ ꓙꓳˍ ꓟ ꓐꓯ ꓡꓰ ꓪꓴ-ꓢ ꓠꓽ ꓐꓯ ꓠꓸ ꓥ꓿ ꓞꓳ ꓤ ꓠꓽ ꓫꓸ ꓓꓴ ꓕꓲ ꓫꓵꓽ ꓔꓳꓹ ꓓꓴ ꓡ ꓕꓽ ꓠꓴ ꓔꓯ ꓟꓽ ꓡꓲ ꓗꓷ ꓠꓬ ꓠꓴ ꓔꓯ ꓡꓲ ꓗꓷ ꓟꓽ ꓢꓱ ꓫꓵꓽ ꓥ ꓬꓰ ꓟꓽ ꓜꓳꓽ ꓬꓰ ꓐꓷ ꓐꓯ ꓓꓴ ꓟ ꓐꓯ ꓠꓲꓹ ꓟꓽ ꓫꓵ ꓫꓵꓽ꓿ ꓢꓴ ꓔꓯ ꓡꓲ ꓗꓷ ꓠꓲꓹ ꓫꓵˍ ꓟ ꓠꓲꓹ ꓟ ꓬꓲ ꓫꓵꓻ ꓕꓱ ꓟ ꓔꓯ ꓔꓱꓹ ꓠꓬꓲ ꓔ ꓬꓳ ꓡ ꓪ ꓔꓲ ꓕꓱ ꓟ ꓠꓯꓸꓼ ꓗꓪ ꓥ꓿ ꓞꓳ ꓤ ꓔꓯ ꓡꓲ ꓗꓷ ꓟ ꓡꓰ ꓕꓽ ꓐꓯ ꓢꓲ ꓪꓴ-ꓢ ꓔꓯ ꓡꓲ ꓗꓷ ꓟ ꓠꓬꓲꓽ ꓧꓪ ꓡꓲ ꓥ ꓕꓯ ꓗꓪ ꓪꓴ-ꓢ ꓠꓽ ꓣꓳ ꓔꓯ ꓠꓽ ꓠꓲ ꓟꓳꓻ ꓐꓶꓽ ꓡꓯꓼ ꓒꓯꓹ ꓗꓪ ꓡꓯꓼ ꓙꓱ ꓗꓷ ꓐꓯ ꓘꓶꓽ ꓟ ꓣꓳ ꓔꓯ ꓫꓵꓻ ꓖꓴ ꓞꓲ ꓐꓯ ꓘꓶꓽ ꓟ ꓪꓴꓸ ꓐꓯ ꓬꓳ-ꓫꓬ-ꓩ ꓟꓯꓼ ꓪꓴꓽ ꓕꓶꓻ ꓡꓰ ꓐꓯ ꓓꓴ ꓥ꓿ ꓖꓯ ꓠꓴ ꓠꓲ ꓡꓯꓼ ꓐꓯ ꓘꓪ ꓠꓲ ꓥꓪ ꓠꓴꓽ ꓡ ꓡꓰ ꓥꓪ ꓠꓴꓽ ꓔꓯ ꓫꓵꓻ ꓞꓲ ꓓꓴ ꓟ ꓠꓽ ꓠꓴ ꓥ ꓐꓷ ꓡꓰ ꓐꓯ ꓓꓴ ꓟ ꓕꓱ ꓟꓽ ꓐꓯ ꓟꓽ ꓡꓱꓽ ꓕꓱ ꓗꓪ ꓗꓹ ꓬꓳ꓿ ꓪꓴꓸ ꓡꓰ ꓖꓶ ꓪꓽ ꓜꓴ ꓓꓰ ꓖꓴ ꓟꓽ ꓧꓪ ꓡꓯꓽ ꓘꓳ ꓬꓳ-ꓫꓬ-ꓩ ꓠꓬ ꓟꓽ ꓪꓴꓸ ꓠꓬꓲ ꓪꓴꓽ ꓫꓵ ꓓꓵ ꓠꓬꓲ ꓥ꓿ ꓖꓳ ꓕꓯ ꓬꓲ-ꓡꓲ-ꓫꓸ ꓡꓰ ꓕꓱ ꓡꓱ ꓐꓯ꓾ ꓥꓪ ꓡꓰ ꓜꓴꓽ ꓙ ꓔꓬ ꓟ ꓢꓯꓸ ꓔꓬ ꓟ ꓬꓲꓼ ꓧꓳꓽ ꓧꓪꓽ ꓔꓯ ꓖꓴ ꓢꓲ ꓠꓴ ꓔꓯ ꓕꓲ ꓘꓶꓽ ꓐꓯ ꓖꓶ ꓠꓬꓲ꓿ ꓮ ꓟꓶ ꓕꓱ ꓗꓪ ꓬꓴ-ꓔ ꓪ ꓔꓲ ꓬꓳ-ꓫꓬ-ꓩ ꓒꓬꓱꓽ ꓔꓯ ꓡꓳꓸ ꓢꓲ ꓥꓪ ꓠꓬ ꓠꓴ ꓔꓯ ꓘꓳ ꓣꓴˍ ꓟ ꓥꓳ ꓐꓯ ꓫꓵ꓿ ꓬꓳ-ꓫꓬ-ꓩ ꓪ ꓔꓲ ꓑꓶꓸ ꓓꓴ ꓠꓴ ꓪꓽ ꓜꓲꓼ ꓔꓯ ꓥ ꓠ ꓠꓹ ꓠꓲꓹ ꓐꓱ ꓫꓵ꓿ ꓪꓴꓸ ꓡꓰ ꓖꓶ ꓬꓲꓻ ꓓꓳ ꓟꓶ ꓪ ꓔꓲ ꓠꓴ ꓖꓶ ꓖꓶ ꓟꓽ ꓙꓳ꓿ ꓬꓳ ꓡ ꓠꓴ ꓖꓶ ꓖꓶ ꓟꓽ ꓙꓳ꓿ ꓪꓴꓸ ꓡꓰ ꓖꓶ ꓬꓳ-ꓫꓬ-ꓩ ꓪ ꓔꓲ ꓕꓱ ꓟ ꓠꓽ ꓠꓲ ꓠꓲꓹ ꓒꓵꓽ ꓠꓲꓹ ꓡꓱ ꓢꓴ ꓪ ꓔꓲ ꓥ꓿ ꓪꓴꓸ ꓡꓰ ꓠꓲ ꓬꓲ ꓑꓶꓸ ꓓꓴ ꓠꓲ ꓪꓴ-ꓢ ꓡꓰ ꓚꓬꓴ ꓐꓯ ꓠꓴ ꓪꓽ ꓜꓲꓼ ꓔꓯ ꓚꓬꓴ ꓡ ꓥꓳ꓿ ꓬꓲ ꓑꓶꓸ ꓓꓴ ꓟꓽ ꓥ ꓐꓯ ꓠꓽ ꓠꓲ ꓥ ꓠꓴ ꓪꓽ ꓜꓲꓼ ꓔꓯ ꓠꓬ ꓢꓶꓽ ꓡꓰ ꓛꓳꓽ ꓟꓽ ꓢꓱ ꓥ ꓠꓽ ꓠꓴ ꓥ ꓗ ꓠꓯ ꓟ ꓕꓱ ꓡꓱ ꓒꓳꓹ ꓩ ꓥꓳ꓿ ꓐꓯ ꓫꓵꓽ ꓫꓸ ꓪ ꓘꓶꓽ ꓕꓲ ꓗꓪ ꓡꓲ ꓢꓴ ꓪ ꓪꓴꓸ ꓠꓬꓲ ꓟꓽ ꓔꓲ ꓢꓲꓽ꓿ ꓖꓳ ꓡꓱ ꓥ ꓟꓲ ꓪꓴꓸ ꓡꓰ ꓐꓯ ꓠꓬꓲ ꓫꓵꓽ ꓫꓸ ꓪ ꓘꓶꓽ ꓕꓱ ꓡꓱ ꓙꓳ꓿ ꓪ ꓔꓲ ꓬꓳ-ꓫꓬ-ꓩ ꓒꓬꓱꓽ ꓔꓯ ꓡꓳꓸ ꓢꓲ ꓥꓪ ꓠꓬ ꓠꓴ ꓔꓯ ꓘꓳ ꓣꓴˍ ꓟ ꓥꓳ꓿ ꓟꓽ ꓥ ꓠꓬ ꓠꓴ ꓔꓯ ꓜꓲꓻ ꓡꓯꓽ ꓘꓳ ꓠꓲꓹ ꓟꓽ ꓫꓵ ꓐꓯ ꓬꓲ ꓟꓽ ꓠꓴ꓿ ꓪ ꓔꓲ ꓒ ꓔꓯ ꓠꓽ ꓪꓴꓸ ꓠꓬꓲ ꓔꓲ ꓠꓽ ꓖꓯ ꓟꓳ ꓜꓲꓽ ꓜꓲꓽ ꓑꓰꓹ ꓑꓰꓹ ꓠꓴ ꓔꓯ ꓡꓯꓼ ꓠꓬꓲ ꓗꓯꓸ ꓗꓯꓸ ꓠꓲ ꓕꓱ ꓡꓱ ꓠꓽ ꓬꓲ ꓓꓴ ꓠꓽ ꓟꓽ ꓥ ꓟ ꓠꓴ ꓔꓯ ꓜꓲꓻ ꓟꓽ ꓢꓱ ꓐꓯ ꓔ꓿ ꓪ ꓔꓲ ꓒ ꓠꓽ ꓙꓵꓽ ꓪ ꓙꓳˍ ꓟ ꓠꓴ ꓠꓬ ꓢꓯꓼ ꓫꓵꓽ ꓟꓯꓼ ꓒ ꓟ ꓕꓲ ꓘꓴ ꓢꓲ ꓬꓲ-ꓡꓲ-ꓫꓸ ꓕꓯ ꓟ ꓔꓯ ꓢ ꓕꓶꓻ ꓓꓶꓽ ꓠꓬ ꓪ ꓔꓲ ꓒ ꓙꓵꓽ ꓪ ꓪꓴꓸ ꓗꓪ ꓙꓳˍ ꓡꓯ ꓗꓷ꓿ ꓪꓴꓸ ꓡꓰ ꓖꓶ ꓬꓳ-ꓡ ꓟ ꓖꓶ ꓪꓴꓸ ꓡꓰ ꓖꓶ ꓟꓽ ꓬꓰ ꓐꓶ꓿ ꓬꓲ ꓖꓶ ꓔꓲ ꓤ ꓔꓲ ꓙꓽ ꓫꓸ ꓫꓸ ꓔꓲ ꓗꓹ ꓬꓰ ꓐꓶ ꓖꓶ ꓮꓸ ꓙꓬ ꓮꓸ ꓙꓬ ꓢꓲ ꓕꓽ ꓕꓱ ꓟ ꓔꓯ ꓔꓲ ꓢꓰꓼ ꓐꓯ ꓡꓰ ꓠꓲ ꓮꓸ ꓙꓬ ꓟ ꓗꓪ ꓧꓪ ꓬꓰ ꓐꓯ꓿ ꓥꓳ ꓡꓳꓸ ꓓꓴ ꓙꓳˍ ꓐꓯ ꓪꓴ-ꓢ ꓐꓯ ꓘꓶꓽ ꓑꓶꓸ ꓓꓴ ꓠꓲꓹ ꓥꓳ ꓡꓳꓸ ꓓꓴ ꓙꓳ ꓣꓳ ꓫꓵꓽ꓿ ꓮꓽ ꓢꓳꓸ ꓣꓳ ꓙꓱ-ꓡꓲ-ꓘꓳ ꓙ ꓖꓴ ꓔꓯ ꓟꓳꓸ ꓮꓸ ꓙꓬ ꓔꓯ ꓟꓳꓸ ꓐꓯ ꓓꓴ ꓟ ꓞꓼ ꓐꓳ ꓗꓪ ꓚꓳ ꓠꓲ ꓮꓸ ꓙꓬ ꓫꓵꓽ ꓟ ꓮꓸ ꓙꓬ ꓠꓬ ꓢꓯꓸ ꓟ ꓮꓸ ꓙꓬ ꓒꓬꓱꓼ ꓡ ꓟ ꓡꓰ ꓐꓰ ꓮ ꓟꓶ ꓮꓸ ꓙꓬ ꓟꓸ ꓟꓲ ꓟ ꓠꓬꓲꓽ ꓟ ꓕꓲ ꓟ ꓕꓱ ꓗꓪ ꓓꓳ ꓡꓳ꓿ ꓟꓯꓼ ꓮꓽ ꓟꓬꓹ ꓥ ꓟ ꓕꓱ ꓗꓪ ꓮꓸ ꓙꓬ ꓟꓽ ꓙꓵꓹ ꓫꓵꓽ ꓕꓽ ꓐꓯ ꓙꓵꓹ ꓟꓽ ꓙꓵꓹ ꓠꓽ ꓟꓽ ꓙꓳ ꓫꓵꓽ꓿ ꓕꓳ ꓑꓹ ꓓꓰ ꓔꓱꓹ ꓫꓵ ꓗꓪ ꓛꓲ ꓕꓽ ꓮꓸ ꓙꓬ ꓟ ꓟꓽ ꓙꓳ ꓓꓴ ꓟ ꓕꓱ ꓟ ꓠꓽ ꓢꓯꓼ ꓟ ꓘꓶꓽ ꓔꓲ ꓥꓳ꓿ ꓳ ꓡꓰ ꓠꓲ ꓥ ꓡꓯ ꓬꓳ-ꓫꓬ-ꓩ ꓑꓶꓸ ꓓꓴ ꓠꓲ ꓛꓲ ꓐꓶ ꓟ ꓕꓲ ꓟ ꓔꓯ ꓡꓯ ꓠꓬ ꓛꓲ ꓐꓶ ꓛꓲ ꓒ ꓕꓲ ꓣꓳ ꓧꓳꓽ ꓔꓯ ꓡꓯ ꓛꓲ ꓐꓶ ꓖꓶ ꓟꓯꓻ ꓚꓪ ꓢꓶꓽ ꓐꓶ ꓕꓱ ꓮ ꓚꓳ ꓒꓯꓹ ꓐꓴ ꓮ ꓠꓱ ꓟ ꓟꓯꓼ ꓢꓰꓼ ꓮꓽ ꓧꓳ ꓡꓰ ꓠꓽ ꓟꓽ ꓢꓷꓸ ꓟꓳ꓿ ꓖꓳ ꓡꓱ ꓖꓶ ꓠꓲ ꓛꓲ ꓐꓶ ꓛꓲ ꓒ ꓕꓲ ꓣꓳ ꓧꓳꓽ ꓔꓯ ꓡꓯ ꓐꓯˍ ꓡꓳ꓿ ꓖꓳ ꓡꓱ ꓠꓬꓲ ꓛꓲ ꓐꓶ ꓛꓲ ꓒ ꓕꓲ ꓣꓳ ꓧꓳꓽ ꓛꓲ ꓡ ꓢꓲ ꓛꓲ ꓐꓶ ꓛꓲ ꓗꓷ ꓕꓯ ꓬꓰ-ꓧꓳ-ꓧꓪ ꓬꓲ ꓪꓽ ꓠꓬꓲˍ ꓟ ꓠꓬ ꓬꓲ-ꓡꓲ-ꓫꓸ ꓔꓯ ꓬꓯꓼ ꓡ ꓢꓲ ꓬꓲ ꓫꓸ ꓕꓱ ꓓꓳ ꓡꓳ ꓫꓵꓽ꓿ ꓬꓰ-ꓧꓳ-ꓧꓪ ꓡꓰ ꓕꓱ ꓡꓱ ꓐꓯˍ ꓥ꓿ ꓡꓳ ꓘꓴꓽ ꓕꓱ ꓟ ꓗꓪ ꓥ ꓡꓳ ꓖꓳ ꓕꓱ ꓟ ꓗꓪ ꓬꓰ ꓙꓬ ꓚꓱꓹ ꓮꓸ ꓙꓬ ꓟ ꓬꓲ ꓡꓳꓽ ꓬꓲ ꓡꓳꓽ ꓬꓰ ꓙꓬ ꓚꓱꓹ ꓚꓴꓸ ꓐꓲ ꓡꓰ ꓝꓲ꓿ ꓟꓲꓽ ꓦꓲ ꓙꓱꓽˍ ꓟ ꓐꓰ ꓟꓶꓽ ꓦ ꓦ ꓟ ꓟꓽ ꓙꓳˍ ꓟꓲ ꓬꓰ ꓙꓬ ꓚꓱꓹ ꓮꓽ ꓙꓵ ꓗꓪ ꓬꓰ ꓙꓬ ꓐꓲ ꓡꓰ ꓢꓲ ꓠꓴ ꓪꓽ ꓟꓲ ꓮꓸ ꓙꓬ ꓓꓳ ꓓꓴ ꓙꓳ ꓙꓱꓽ ꓤ ꓟꓸ ꓤ ꓟꓲ ꓮꓽ ꓙꓵˍ ꓟꓲ ꓬꓰ ꓙꓬ ꓓꓳ ꓟꓶˍ ꓥꓳ ꓐꓯˍ ꓡꓳ꓿ ꓕꓱ ꓟ ꓠꓬ ꓬꓰ-ꓧꓳ-ꓧꓪ ꓐꓱ ꓶ ꓢ ꓢ ꓡꓰ ꓥꓳ ꓐꓯ ꓙꓳ ꓕꓱ꓿ ꓪꓴꓸ ꓘꓶꓽ ꓟ ꓗꓷ ꓕꓱ ꓗꓪ ꓔ ꓡ ꓢꓲ ꓟ ꓠꓴ ꓪꓽ ꓓꓵꓽ ꓙꓽ ꓠꓬ ꓮꓸ ꓙꓬ ꓓꓳ ꓓꓴ ꓟꓽ ꓙꓳ ꓮꓽ ꓘꓶꓸ ꓧꓶꓻ ꓓꓵꓽ ꓙꓽ ꓬꓲ꓿ ꓬꓰ-ꓧꓳ-ꓧꓪ ꓪꓴ-ꓢ ꓐꓱ ꓶ ꓟ ꓠꓬ ꓮꓸ ꓙꓬ ꓠꓴ ꓪꓽ ꓔꓯ ꓖꓶ ꓓꓳ ꓓꓴ ꓟ ꓠꓽ ꓢ ꓢ ꓥ ꓐꓱ ꓫꓵ꓿ ꓮ ꓐꓳ ꓛꓳ ꓒꓯꓹ ꓪꓴꓽ ꓕꓱ ꓟ ꓔꓯ ꓣꓳ ꓓꓵꓽ ꓙꓽ ꓕꓯ ꓟꓸ ꓟꓲ ꓕꓲ ꓕꓲ ꓝꓲꓸ ꓟ ꓠꓴ ꓪꓽ ꓢ ꓦ ꓥ꓿ ꓕꓲ ꓧꓪꓹ ꓪ ꓜꓻ ꓦꓰꓽ ꓟꓷꓼ ꓡ ꓒꓴ ꓜꓱꓽ ꓓꓴ ꓟꓽ ꓙꓳ ꓠꓻ ꓒꓬꓽ ꓔꓳꓹ ꓜꓳꓽ ꓡ ꓕꓯ ꓣꓱꓽ ꓠꓲꓹ ꓓꓵꓽ ꓙꓽ ꓕꓯ ꓮ ꓠꓯ ꓪꓴ-ꓢ ꓳ ꓮ ꓡꓲ ꓓꓴ ꓢꓷ ꓕꓱ ꓡꓱ ꓓꓵꓽ ꓙꓽ ꓕꓯ ꓬꓲ ꓪꓽ ꓪꓴꓽ ꓧꓶꓸ ꓓꓴ ꓟ ꓗꓪ ꓣꓳ ꓖꓶ ꓠꓲ ꓪꓴꓽ ꓧꓶ ꓠ ꓗꓹ ꓡꓳ ꓫꓵꓽ꓿ ꓮꓸ ꓙꓬ ꓑꓶꓸ ꓓꓴ ꓟꓽ ꓥ ꓗꓴꓸ ꓠꓯ ꓠꓱꓸ ꓐꓯꓼ ꓕꓲ ꓫꓵꓽ ꓫꓵꓽ ꓑꓶꓸ ꓓꓴ ꓖꓶ ꓥ ꓗꓴꓸ ꓠꓯ ꓪꓴꓸ ꓡꓰ ꓗꓷ ꓡꓰ ꓕꓯ ꓣꓳ ꓠꓬ ꓪꓴ-ꓢ ꓔꓯ ꓪꓽ ꓘꓴ ꓢꓲ ꓡꓯꓼ ꓙꓱ ꓗꓷ ꓕꓯ ꓛꓲ ꓐꓴ ꓛꓰꓽ ꓟ ꓕꓱ ꓟ ꓮꓸ ꓫꓵ ꓟꓸ ꓟꓲ ꓬꓰ ꓢꓲ ꓙꓳˍ ꓐꓯ ꓕꓯ ꓪꓴ-ꓢ ꓔꓯ ꓫꓱꓸ ꓖꓶˍ ꓟ ꓬꓰ ꓢꓲ ꓙꓳˍ ꓫꓵ꓿ ꓪꓴ-ꓢ ꓔꓯ ꓫꓱꓸ ꓖꓶˍ ꓟ ꓐꓰ ꓪꓴ-ꓢ ꓔꓯ ꓫꓸ ꓟꓳˍ ꓟ ꓟꓸ ꓟꓲ ꓝꓲˍ ꓡꓰ ꓫꓵꓽ ꓕꓲ ꓟ ꓔꓯ ꓓꓵꓽ ꓙ ꓛꓲ ꓡ꓿ ꓒꓲ-ꓡꓲ-ꓒꓲ ꯊꓳ 4 ꓕꓱ ꓗꓪ ꓡꓰ ꓐꓯˍ꓾ 6 ꓞꓲ ꓗꓪ ꓡꓰ ꓐꓯˍ꓾ ꓠꓴ ꓪꓽ ꓠꓬ ꓮꓸ ꓫꓵ ꓗꓪˍ ꓟꓲ ꓮ ꓡꓲ ꓐꓯˍ꓾ ꓕꓽ ꓙꓽ ꓫꓸ ꓐꓯˍ ꓟ ꓥ꓿ ꓬꓲ ꓪꓴꓸ ꓕꓲ ꓘꓶꓽ ꓠꓬ ꓕꓲ ꓜꓴꓻ ꓟꓽ ꓘꓶꓸ ꓙꓽ ꓫꓸ ꓠꓬꓲˍ ꓟ ꓕꓽ ꓙꓽ ꓫꓸ꓿ ꓮꓸ ꓫꓵ ꓗꓪˍ ꓟꓲ ꓮ ꓡꓲ ꓐꓯˍ꓾ ꓶꓼ ꓓꓰꓽ ꓪꓽ ꓘꓴˍ ꓟ ꓐꓰ ꓫꓸ ꓟꓳˍ ꓟ ꓡꓰ ꓠꓴ ꓪꓽ ꓓꓵꓽ ꓙꓽˍ ꓟ ꓪꓴ-ꓢ ꓔꓯ ꓢꓷꓸ ꓡꓰ ꓝꓲ ꓕꓱ ꓡꓱ ꓐꓯˍ꓿ ꓮ ꓕꓯ ꓬꓲ ꓪꓽ ꓠꓬ ꓖꓳ ꓡꓰ ꓛꓲ ꓐꓴ ꓛꓰꓹ ꓢꓯꓼ ꓠꓬ ꓮꓽ ꓙꓵ ꓢꓴˍ ꓟꓽ ꓛꓰꓹ ꓠꓯ ꓬꓲ-ꓡꓲ-ꓫꓸ ꓕꓲ ꓣꓳˍ ꓛꓰꓹ ꓛꓵˍ ꓐꓷˍ ꓥ꓿ ꓬꓲ ꓡꓰ ꓬꓲ ꓛꓰꓹˍ ꓟꓽ ꓐꓯˍ꓾ ꓬꓲ ꓛꓰꓹ ꓒ ꓕꓲ ꓣꓳ ꓟ ꓠꓲ ꓛꓰꓹ ꓢꓲ ꓠꓲ ꓟꓴꓽ ꓖꓪ ꓟ ꓕꓱ ꓡꓱ ꓖꓪ ꓕꓯ ꓬꓲ ꓠꓲꓹ ꓟ ꓥ ꓟꓲ ꓪꓴ-ꓢ ꓔꓯ ꓟꓳꓸ ꓓꓵꓽ ꓙꓽ ꓢꓲ ꓠꓲ ꓫꓱꓸ ꓖꓶˍ ꓟ ꓢꓯꓼ ꓗꓪ ꓚꓳꓸ ꓠꓲ ꓪꓴ-ꓢ ꓔꓯ ꓧꓪ ꓓꓰꓽˍ ꓟ ꓕꓱ ꓡꓰ ꓪꓴ-ꓢ ꓐꓰ ꓙꓻ ꓡꓯꓽ ꓘꓳ ꓔꓬ ꓕꓯ ꓠꓱꓸ ꓐꓯꓼ ꓢꓴ ꓮꓽ ꓙꓵ ꓠꓽ ꓟꓽ ꓪꓴꓸ ꓠꓬꓹ ꓛꓲˍ ꓟ ꓪꓴꓸ ꓗꓪ ꓠꓽ ꓫꓸ ꓪ ꓕꓱˍ ꓟꓽ ꓐꓯˍ ꓟ ꓪꓴꓸ ꓕꓲ ꓑ ꓔꓲ ꓪꓴ-ꓢ ꓐꓯ ꓘꓶ ꓠꓽ ꓞꓽ ꓞꓽ ꓔꓲ ꓛꓲ ꓡ ꓟ ꓔꓯ ꓫꓱˍ꓿ ꓮ ꓕꓯ ꓪꓴ-ꓢ ꓬꓯꓼ ꓧꓪꓽ ꓧꓪꓽ ꓪꓽ ꓠꓬꓲˍ ꓟ ꓬꓲ ꓓꓯꓽ ꓢꓲ ꓗꓪ ꓬꓯꓼ ꓡ ꓢꓲ ꓠꓬꓲ ꓪꓴ-ꓢ ꓒꓳꓹ ꓘꓶꓽ ꓟ ꓛꓲ ꓡꓳ ꓫꓵꓽ꓿ ꓪꓴ-ꓢ ꓠꓲ ꓕꓱ ꓡꓱ ꓐꓯˍ꓾ ꓖꓪꓽ ꓖꓪꓽ ꓶˍ ꓟ ꓔꓯ ꓢ ꓕꓶꓹ ꓓꓶꓽ ꓬꓰ ꓟꓽ ꓐꓯˍ꓿ ꓟꓳ-ꓫꓲ ꓔꓯ ꓠꓽ ꓠꓲ ꓶˍ ꓟ ꓔꓯ ꓕꓲ ꓕꓶꓹ ꓓꓶꓽ ꓐꓯˍ ꓥ꓿ ꓗꓸ ꓠꓯꓸ ꓠꓽ ꓠꓲ ꓶˍ ꓟ ꓔꓯ ꓶˍ ꓛꓲ ꓑꓸ ꓟ ꓔꓯ ꓫꓸ ꓕꓱ ꓐꓯˍ ꓥ꓿ ꓮꓸ ꓙꓬ ꓓꓳ ꓡ ꓥ ꓶˍ ꓟ ꓗꓪ ꓚꓳꓸ ꓠꓲ ꓕꓲ ꓜꓴꓻ ꓟ ꓔꓯ ꓐꓯ ꓓꓴ ꓟ ꓠꓽ ꓠꓲ ꓮꓽ ꓔꓲꓸ ꓤ ꓠꓽ ꓬꓰ ꓫꓸ ꓪꓴ ꓫꓵꓽ ꓕꓲ ꓟ ꓠꓽ ꓠꓲ ꓑꓱꓸ ꓐꓷ ꓟꓲꓽ ꓟ ꓥ꓿ ꓕꓲ ꓠꓬ ꓫꓸ ꓠ ꓖꓶ ꓬꓰ ꓟꓽ ꓛꓲ ꓗꓳꓸ ꓠꓯ ꓪꓴꓸ ꓡꓰ ꓖꓶ ꓟꓯꓼ ꓒ ꓘꓶꓸ ꓟꓲꓽ ꓟ ꓑꓶꓸ ꓓꓴ ꓠꓲ ꓮꓸ ꓙꓵ ꓕꓲ ꓘꓴꓻ ꓟ ꓗꓪ ꓚꓳꓸ ꓡꓰ ꓠꓲ ꓣꓱꓽ ꓖꓴ ꓟꓽ ꓓ ꓪꓴ ꓫꓬ ꓠꓲ ꓡꓳ ꓘꓴꓽ ꓕꓱ ꓟ ꓮꓽ ꓙꓵ ꓗꓪ ꓮꓸ ꓙꓬ ꓡꓳꓽ ꓟ ꓚꓳꓸ ꓐꓯ ꓕꓽ ꓠꓽ ꓠꓲ ꓮꓽ ꓖꓳ ꓖꓶ ꓟꓯꓻ ꓚꓳꓸ ꓐꓷˍ ꓕꓱ꓿ ꓮꓽ ꓖꓳ ꓟꓽ ꓙꓳ ꓠꓬ ꓡꓰ ꓢꓲ ꓚꓳꓸ ꓐꓯ꓿ ꓕꓱ ꓗꓪ ꓮꓽ ꓖꓳ ꓟꓯꓻ ꓡꓳ ꓟꓽ ꓐꓯˍ꓿ ꓳ ꓡꓱ ꓥ ꓟꓲ ꓬꓲ-ꓢꓷ-ꓡꓰ ꓟꓯꓼ ꓒ ꓪꓴ ꓮ ꓡꓲ ꓕꓯ ꓮ ꓘꓶꓽ ꓓꓳˍ ꓠꓬ ꓬꓲ ꓪꓽ ꓮꓸ ꓫꓵ ꓕꓲ ꓟ ꓔꓯ ꓚꓳ ꓟ ꓠꓴ ꓢꓷꓸ ꓔ꓿ ꓮꓽ ꓖꓳ ꓜꓽ ꓜꓽ ꓕꓲ ꓟ ꓮꓸ ꓫꓵ ꓐꓱ ꓶ ꓥ꓿ ꓳ ꓦꓳ꓾ ꓬꓳ-ꓠ ꓕꓱ ꓡꓱ ꓕꓱ ꓟꓽ ꓑꓶꓸ ꓔ ꓓꓴ ꓕꓲ ꓫꓵꓽ ꓟ ꓬꓲ ꓪꓽ ꓠꓽ ꓪꓴ-ꓢ ꓠꓲ ꓠꓽ ꓟꓲꓽ ꓐꓬꓱꓼ ꓘꓶꓽ ꓕꓲ ꓟ ꓑꓵˍ ꓥ꓿ ꓠꓴ ꓠꓱ ꓫꓱ ꓖꓬ ꓕꓯ ꓠꓴ ꓘꓰꓽ ꓟ ꓔꓯ ꓑꓲꓸ ꓠꓹ ꓟ ꓐꓱ ꓶ ꓮꓽ ꓖꓳ ꓟ ꓬꓲ ꓘꓴꓻ ꓟ ꓚꓳꓸ ꓢꓲ ꓗꓪ ꓬꓲ ꓘꓴꓻ ꓟ ꓕꓲ ꓟ ꓚꓳꓸ ꓢꓲ ꓠꓲ ꓘꓪ ꓑꓲꓸ ꓩꓴ ꓐꓱ ꓫꓴ ꓟ ꓔꓯ ꓮꓽ ꓖꓳ ꓟꓯꓻ ꓚꓳ ꓦ ꓐꓴ ꓮꓽ ꓙꓵ ꓢꓴ ꓠꓴ ꓕꓲ ꓟ ꓥ ꓕꓲ ꓟ ꓧꓳꓺ ꓮꓽ ꓖꓳ ꓥ ꓟꓽ ꓥ ꓠꓽ ꓟꓽ ꓢꓷ꓾ ꓢꓲꓹ ꓒꓲꓽ ꓕꓲ ꓟ ꓥ ꓡꓰ ꓟꓽ ꓢꓷ꓿ ꓳꓸ ꓟ ꓗꓪ ꓚꓳ ꓕꓱ ꓡꓱ ꓕꓱ ꓡꓱ ꓕꓱ ꓡꓱ ꓕꓱ ꓡꓱ ꓒꓲꓹ ꓔꓯ ꓮ ꓕꓯ ꓮꓸ ꓙꓵ ꓡꓳꓽ ꓟ ꓕꓱ ꓡꓱ ꓠꓴ ꓕꓲ ꓝꓮꓲ ꓥ ꓕꓲ ꓝꓮꓲ ꓟ ꓠꓽ ꓢꓴ ꓤ ꓠꓽ ꓬꓲ ꓟꓶꓽ ꓬꓲ ꓢꓯꓹ ꓟ ꓠꓲ ꓚꓴꓸ ꓔꓯ ꓡ ꓠꓻ ꓡꓰ ꓕꓲ ꓙꓵꓻ ꓠꓲ ꓠꓽ ꓚꓴꓸ ꓓꓳ꓿ ꓮ ꓕꓯ ꓮꓽ ꓙꓵ ꓢꓴ ꓕꓱ ꓡꓱ ꓔ ꓔꓯ ꓬꓲ ꓔ ꓡꓯ ꓔꓯ ꓕꓽ ꓟꓶꓽ ꓘꓶꓽ ꓬꓲ ꓔ ꓡꓳ ꓠꓬ ꓟꓽ ꓐꓯˍ ꓥ ꓡꓰ ꓗꓷ ꓔꓱꓹ ꓠꓬꓲ ꓡꓰ ꓥ ꓕꓲ ꓗꓪ꓿ ꓮ ꓕꓯ ꓟꓲꓽ ꓦꓲ ꓙꓱꓽˍ ꓟ ꓐꓰ ꓟꓶꓽ ꓦ ꓦ ꓟ ꓟꓽ ꓙꓳˍ ꓟꓲ ꓬꓲꓻ ꓙꓬ ꓚꓱꓹ ꓮꓽ ꓙꓵ ꓗꓪ ꓬꓲꓻ ꓙꓬ ꓐꓲ ꓡꓰ ꓢꓲ ꓠꓴ ꓪꓽ ꓐꓰ ꓠꓴ ꓪꓽ ꓙꓱꓽ ꓤ ꓮꓽ ꓙꓵ ꓠꓬ ꓬꓲꓻ ꓙꓬ ꓓꓳ ꓟꓶˍ ꓥꓳ ꓐꓯˍ ꓡꓳ꓿ ꓕꓱ ꓟ ꓠꓬ ꓬꓯꓼ ꓧꓳꓽ ꓧꓪꓽ ꓐꓱ ꓶ ꓢ ꓢ ꓡꓰ ꓥꓳ꓿ ꓟꓳ-ꓮ-ꓐꓶ ꓔꓯ ꓓꓶꓽ ꓙꓰˍ ꓟꓲ ꓬꓯꓼ ꓧꓳꓽ ꓧꓪꓽ ꓡꓰ ꓠꓴ ꓪꓽ ꓔꓯ ꓧꓪꓸ ꓡꓰ ꓝꓲˍ ꓥꓳ ꓐꓯ ꓬꓲ ꓕꓱ ꓫꓸ ꓠꓯ ꓢꓲ ꓓꓶꓽ ꓧꓪꓽ ꓥ꓿ ꓠꓬꓲꓸ ꓟꓲ ꓗꓪ ꓚꓳꓸ ꓡꓰ ꓐꓯ ꓓꓴ ꓟ ꓠꓽ ꓠꓲ ꓕꓲ ꓮꓸ ꓙꓬ ꓖꓶ ꓓꓳ ꓪ ꓓꓴ ꓥ ꓟꓷꓽ ꓠꓷꓹ ꓝꓸ ꓘꓶꓽ ꓥꓳ ꓕꓱ ꓟ ꓮꓸ ꓙꓬ ꓖꓶ ꓟꓽ ꓟꓳꓻ ꓢꓲ ꓠꓬꓲ ꓛꓴꓽ ꓛꓳ ꓢꓴ ꓔꓯ ꓖꓶ ꓓꓶꓽ ꓧꓪꓸ ꓡꓰˍ ꓥ꓿ ꓢ ꓟ ꓕꓲ ꓟ ꓠꓽ ꓠꓲ ꓚꓬꓹ ꓡꓰ ꓚꓳꓸ ꓔ ꓟ ꓬꓲ ꓪꓽ ꓡꓳ ꓒꓱ ꓓꓽ ꓟ ꓐꓰ ꓡꓳ ꓒꓱ ꓤ ꓤ ꓮꓽ ꓙꓵ ꓔꓯ ꓠꓴ ꓪꓽ ꓡꓰ ꓣꓴ ꓟꓶ ꓡꓰ ꓝꓲˍ ꓥꓳ꓿ ꓬꓲ ꓪꓽ ꓢꓷꓹ ꓢꓲ ꓜꓲ ꓮꓽ ꓙꓵ ꓔꓯˍ ꓟꓲ ꓠꓴ ꓪꓽ ꓡꓰ ꓘꓶꓹ ꓩꓴ ꓗꓷ꓿ ꓬꓲ ꓪꓽ ꓬꓲ ꓚꓳꓹ ꓟꓶ ꓮꓸ ꓙꓬ ꓓꓳꓸ ꓓꓴ ꓟ ꓗꓪ ꓚꓳ ꓕꓲ ꓗ ꓕꓲ ꓟ ꓓꓳꓸ ꓓꓴ ꓟ ꓔꓯ ꓗꓷ ꓠꓲ ꓮꓸ ꓑꓸ ꓡꓰ ꓗꓷ ꓢꓲ ꓠꓲ ꓞꓲꓽ ꓩꓴ ꓗꓷ꓿ ꓮꓸ ꓙꓬ ꓗꓷ ꓕꓽ ꓓꓳ ꓪ ꓝꓲ꓿ ꓬꓲ ꓪꓽ ꓦ ꓟꓲ ꓗꓪ ꓥ ꓠꓬ ꓡꓳ ꓓꓰꓺ ꓓꓰ ꓕꓲ ꓣꓳ ꓕꓲ ꓢꓶꓽ ꓔꓯ ꓛꓵꓽ ꓢꓲ ꓠꓲ ꓦ ꓟꓲ ꓣꓳ ꓔꓯ ꓗꓪ ꓖꓶ ꓓꓰ ꓔꓯ ꓡꓳ ꓩꓴ ꓗꓷ ꓒ ꓐꓲ ꓮ ꓠꓯ ꓟꓳ-ꓮ-ꓐꓶ ꓡ ꓞꓳ ꓔꓯ ꓟꓸ ꓙꓽ ꓠꓹ ꓟ ꓐꓱ ꓠꓬ ꓪꓴ-ꓢ ꓠꓲ ꓕꓱ ꓡꓱ ꓬꓰ ꓓꓴ ꓬꓰ ꓐꓷ꓿ ꓮ ꓕꓯ ꓬꓲ-ꓡꓲ-ꓫꓬ ꓠꓲ ꓕꓲ ꓕꓱ ꓕꓱ ꓡ ꓠꓲ ꓮꓸ ꓙꓬ ꓖꓶ ꓪ ꓥ꓾ ꓛꓴꓽ ꓛꓳ ꓢꓴ ꓔꓯ ꓖꓶ ꓓꓶꓽ ꓧꓪꓸ ꓬꓰ ꓥ꓾ ꓬꓲ ꓪꓽ ꓡꓳ ꓒꓱ ꓔꓯ ꓖꓶ ꓣꓴ ꓪ ꓬꓰ ꓥ꓾ ꓬꓲ ꓪꓽ ꓢꓲ ꓜꓲ ꓕꓱ ꓔꓯ ꓖꓶ ꓘꓶꓻ ꓩꓴ ꓗꓷ ꓥ꓾ ꓳ ꓟ ꓓꓰꓽ ꓟꓽ ꓞꓲ ꓦ ꓟꓲ ꓟ ꓔꓯ ꓖꓶ ꓠꓴ ꓠꓲ ꓡꓳ ꓓꓰ ꓗꓷ ꓩꓴ ꓗꓷ ꓝꓲ ꓥ꓿ ꓳ ꓡꓱ ꓐꓯ ꓕꓽ ꓬꓲ ꓛꓴ ꓔꓲ ꓠꓽ ꓠꓲ ꓟꓽ ꓞꓲ ꓬꓰ ꓐꓷ꓾ ꓟꓳ-ꓮ-ꓐꓶ ꓡ ꓞꓳ ꓔꓯ ꓖꓶ ꓮꓽ ꓟꓯꓹ ꓠꓽ ꓠꓲ ꓓꓶꓽ ꓠ ꓗꓷ ꓡꓰ ꓐꓷ꓿ ꓮ ꓕꓯ ꓠꓯ ꓠꓯ ꓟꓶ ꓕꓯ ꓙꓵꓻ ꓡ ꓪ꓿ ꓢ ꓘꓴ ꓮ ꓡꓲ ꓕꓲ ꓙꓵꓻ ꓟ ꓗꓪ ꓮꓸ ꓙꓬ ꓓꓵꓽ ꓡ ꓠꓽ ꓟꓽ ꓢꓷ ꓕꓱ ꓠꓬꓲ ꓥ꓿ ꓗꓸ ꓠꓯꓸ ꓠꓯ ꓠꓯ ꓢꓰꓼ ꓔꓲ ꓓꓴ ꓔꓲ ꓖꓶˍ ꓟ ꓙꓵꓻ ꓗꓪ ꓬꓲꓻ ꓓꓳ ꓟꓶ ꓕꓲ ꓛꓱꓽ ꓗꓪ ꓐꓰ ꓬꓲꓻ ꓙꓬ ꓬꓲꓻ ꓡ ꓢꓲ ꓠꓲ ꓕꓲ ꓟꓵꓽ ꓡꓱꓸꓼ ꓗꓪ ꓐꓲ ꓡꓰꓳ ꓕꓱ꓿ ꓮ ꓡꓲ ꓗꓪ ꓚꓳ ꓬꓲꓻ ꓓꓳ ꓟꓶ ꓟꓵꓽ ꓗꓪ ꓚꓳ ꓮꓸ ꓙꓬ ꓬꓲꓻ ꓓꓵꓽ ꓡ꓾ ꓬꓲꓻ ꓓꓵꓽ ꓡ ꓠꓹ ꓔꓳ ꓫꓵꓽ ꓮꓸ ꓙꓬ ꓖꓶ ꓟꓽ ꓙꓳˍ ꓟ꓿ ꓮꓸ ꓙꓬ ꓡꓳ ꓖꓶ ꓟꓽ ꓙꓳˍ꓿ ꓪꓽ ꓚꓲ ꓕꓲ ꓟ ꓟ ꓗꓪ ꓚꓳ ꓕꓲ ꓮꓸ ꓮꓸ ꓟ ꓕꓱ ꓡꓱ ꓐꓶꓽ ꓡ ꓢꓲ ꓠꓲ ꓮꓸ ꓙꓬ ꓟ ꓧꓳꓽ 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 ꓬꓲꓻ ꓡ ꓢꓲ ꓠꓲ ꓙꓳˍ ꓡꓳ ꓘꓳꓽ ꓟ ꓗꓪ ꓮꓽ ꓙꓵ ꓮꓽ ꓢꓳ ꓮꓸ ꓙꓬ ꓡꓳ ꓚꓴꓸ ꓠꓴ ꓟ ꓮꓽ ꓙꓵ ꓟ ꓗꓪ ꓮꓸ ꓙꓬ ꓟ ꓡꓶꓽ ꓡꓶꓽ ꓐꓰ ꓖꓴ ꓕꓱ꓿ ꓮ ꓡ ꓠꓸ ꓡꓰ ꓕꓲ ꓙꓵꓻ ꓡꓰ ꓟꓽ ꓙꓳˍ ꓕꓽ ꓐꓰ ꓡꓶꓽ ꓬꓰ ꓖꓴ ꓐꓷˍ꓿ ꓮꓸ ꓙꓬ ꓠꓬ ꓓꓳ ꓖꓴ ꓟꓽ ꓓ꓿ ꓮ ꓕꓽ ꓠꓽ ꓠꓲ ꓐꓶꓽ ꓓꓳ ꓔꓯ ꓟꓳꓸ ꓟ ꓠꓽ ꓠꓲ ꓮ ꓡꓲ ꓥ ꓐꓯ ꓕꓽ ꓠꓽ ꓠꓲ ꓖꓳ ꓛꓱꓽˍ ꓟ ꓥꓳ꓿ ꓮ ꓕꓯ ꓬꓲ ꓪꓽ ꓠꓲ ꓮꓸ ꓙꓬ ꓟ ꓮ ꓡꓲ ꓕꓲ ꓛꓱꓽ ꓚꓴꓸ ꓠꓲ ꓖꓲ ꓥ ꓬꓲ ꓟꓽ ꓢꓷꓸ ꓪꓴꓸ ꓡꓰ ꓖꓶ ꓠꓲ ꓟꓶꓽ ꓞꓹ ꓟ ꓓꓳ ꓡ ꓕꓯ ꓮꓸ ꓙꓰ ꓟ ꓕꓯ ꓕꓱ ꓡꓰ ꓠꓬ ꓙꓱꓽ ꓠꓬ ꓙꓱꓽ ꓔ ꓡꓯꓽ ꓟ ꓥ꓾ ꓶꓻ ꓡꓶꓽ ꓶꓻ ꓡꓶꓽ ꓔ ꓡꓯꓽ ꓥ꓾ ꓬꓲ ꓥ ꓓꓯꓸ ꓡꓯꓽ ꓟ ꓥ꓿ ꓮꓸ ꓫꓵ ꓐꓯ ꓬꓲ ꓶꓻ ꓥꓳꓽ ꓔꓶꓸ ꓔ ꓓꓴ ꓟ ꓮ ꓕꓯ ꓟꓳꓻ-ꓮ-ꓐꓶ ꓡ ꓞꓳ ꓪꓴꓻ ꓖꓶ ꓠꓬ ꓙꓽ ꓖꓶ ꓠꓬꓹ ꓐꓷˍ ꓳ ꓜꓴꓻ ꓟ ꓡꓳꓹ ꓟ ꓣꓳ ꓔꓯ ꓔꓳꓹ ꓠꓹ ꓟ ꓟꓸ ꓙꓽ ꓠꓹ ꓟ ꓡꓳꓹ ꓟ ꓐꓯ ꓓꓴ ꓟ ꓢꓷꓸ ꓬꓲ ꓕꓯ ꓒ ꓕꓲ ꓮꓽ ꓖꓰ ꓢꓲ ꓠꓲ ꓬꓲ ꓪꓽ ꓖꓶ ꓗꓽ ꓠꓬꓹ ꓐꓷ꓾ ꓗꓽ ꓠꓬꓹ ꓟ ꓮ ꓡꓲ ꓶꓻ ꓠꓽ ꓟꓽ ꓙꓳˍ ꓐꓷˍ꓿ ꓡꓳ ꓘꓳ ꓕꓲ ꓟ ꓕꓲ ꓔꓲ ꓗꓷ ꓡꓯꓽ ꓘꓳ ꓟ ꓔꓯ ꓫꓱꓸˍ꓿ ꓟꓳꓻ-ꓮ-ꓐꓶ ꓡ ꓞꓳ ꓠꓬ ꓬꓲ ꓪꓽ ꓔꓯ ꓓꓶꓽ ꓡꓯꓽ ꓘꓳ ꓠꓹ ꓟ ꓪ ꓔꓲ ꓢ ꓣꓳ ꓡ ꓟ ꓓꓳꓽ ꓑ ꓙꓽ ꓗꓷ ꓠꓬꓲ ꓟꓯꓼ ꓶꓻ ꓔꓯꓹ ꓢꓲ ꓢꓰꓼ ꓡꓯꓽ ꓘꓳ ꓘꓴꓻ ꓢꓴ ꓪꓴꓽ ꓪꓴꓽ ꓣꓳ ꓣꓳ ꓮꓽ ꓙꓵ ꓔꓯ ꓠꓬ ꓜꓽ ꓖꓴ ꓡꓯꓸ ꓮꓽ ꓙꓵ ꓔꓯ ꓗꓷ ꓠꓲ ꓧꓳꓽ ꓢꓲ ꓠꓲ ꓮꓽ ꓙꓵ ꓘꓴ ꓜꓲ ꓢꓲ ꓟꓵꓽ ꓫꓸ ꓗ ꓗꓪ ꓗꓽ ꓔꓬ ꓐꓷ ꓕꓱ꓿ ꓬꓲ ꓪꓽ ꓟꓵꓽ ꓗꓽ ꓚꓰꓸ ꓗꓪ ꓕꓱ ꓡꓰ ꓫꓸ ꓗ ꓗꓪ ꓗꓽ ꓔꓬ ꓐꓷ꓿ ꓗꓸ ꓠꓯꓸ ꓠꓯꓼ ꓟꓲꓽ ꓕꓯ ꓓꓳ ꓡ ꓕꓯ ꓬꓲ ꓪꓽ ꓠꓬ ꓬꓲ-ꓢꓷ-ꓡꓰ ꓐꓴ ꓟꓯꓼ ꓒꓱ ꓔꓯ ꓟꓳꓸ ꓡꓳꓸ ꓠꓬꓲ ꓗꓷ ꓠꓬ ꓬꓲ ꓙꓬ ꓕꓯꓽ ꓢꓲ ꓗꓪ ꓟꓲꓽ ꓟꓲ ꓐ ꓬꓯꓼ ꓠꓬꓲ ꓕꓲ ꓟꓵꓽ ꓡꓱꓸꓼ ꓫꓵꓽ ꓡꓰ ꓐꓰ ꓠꓲ ꓠꓲ ꓟꓴ ꓗꓹ ꓟ ꓡꓰ ꓐꓰ ꓟꓳꓻ ꓡꓰ ꓢꓲ ꓛꓴꓽ ꓙꓳ ꓢꓴ ꓪ ꓔꓲ ꓢ ꓣꓳ ꓟ ꓠꓬ ꓮ ꓠꓯ ꓬꓲ ꓪꓽ ꓛꓳꓽ ꓬꓲ ꓪꓽ ꓓꓶꓽ ꓡꓯꓽ ꓘꓳ ꓢꓲ ꓠꓲ ꓫꓵꓽ ꓖꓴ ꓛꓵꓽˍ ꓟ ꓕꓱ ꓡꓳ ꓘꓳ ꓡꓰ ꓫꓵꓽ ꓡꓰ ꓐꓲ ꓖꓴ ꓟ ꓐꓯ꓿ ꓮꓸ ꓙꓬ ꓗꓷ ꓢ ꓞꓲꓼ ꓟꓽ ꓙꓳ ꓠꓬꓲ ꓖꓴ ꓫꓵꓽ ꓟꓵꓽ ꓗꓪ ꓮꓸ ꓙꓬ ꓟꓽ ꓙꓳ ꓟꓵꓽ ꓗꓪ ꓮꓸ ꓙꓬ ꓕꓲ ꓕꓶꓻ ꓠꓽ ꓙꓳ ꓟ ꓠꓽ ꓐꓯ ꓓꓴ ꓟ ꓬꓲ ꓪꓽ ꓠꓬ ꓮꓸ ꓙꓬ ꓙꓳ ꓡ ꓠꓽ ꓟꓽ ꓓꓵꓽ ꓙ꓿ ꓳ ꓡꓰ ꓐꓯ ꓪꓴꓽ ꓐꓴ ꓡꓯ ꓐꓴ ꓡꓯ ꓮꓸ ꓙꓬ ꓟ ꓖꓶ ꓡꓶꓽ ꓖꓶ ꓡꓶꓽ ꓖꓶ ꓡꓶꓽ ꓟꓳꓻ ꓕꓯ ꓮꓸ ꓫꓵꓽ ꓥ ꓢꓲ ꓐꓯ ꓕꓯ ꓫꓵꓽ ꓥ ꓛꓷꓹ ꓥ꓿ ꓬꓲ ꓢꓴ ꓬꓲ ꓗꓸ ꓧꓳ ꓫꓵꓻ ꓢꓲ ꓠꓲ ꓬꓲ-ꓢꓷ-ꓡꓰ ꓬꓴ-ꓔ ꓬꓲ-ꓓꓳ-ꓟꓶ ꓡ ꓞꓳ ꓔꓶ ꓠꓽ ꓖꓶ ꓪꓴꓸ ꓠꓬꓲ ꓗꓸ ꓧꓳ ꓢꓲ ꓫꓵꓽ ꓟ ꓡꓰ ꓠꓬ ꓮꓸ ꓙꓬ ꓟ ꓐꓴ ꓡꓯ ꓐꓴ ꓡꓯ ꓡꓰ ꓐꓰ ꓡꓳ ꓘꓳ ꓐꓲ ꓖꓴ ꓐꓷ ꓐꓯ ꓓꓴ ꓟ ꓬꓲ ꓪꓽ ꓔꓱꓹ ꓬꓲ ꓪꓽ ꓓꓵꓽ ꓙ ꓓꓵꓽ ꓙ ꓢꓲ ꓠꓲ ꓕꓲ ꓙꓳ ꓟꓽ ꓟꓽ ꓤ ꓟꓳ ꓟꓳ ꓕꓲ ꓕꓶꓻ ꓔꓶ ꓩꓴ ꓡꓳ ꓟ ꓡꓳ ꓘꓳ ꓟ ꓗꓪ ꓖꓬ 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 ꓬꓲ ꓪꓽ ꓟꓯꓼ ꓒꓱ ꓟ ꓔꓯ ꓒꓬꓹ ꓬꓰ ꓡꓯ ꓐꓯ ꓢꓲ ꓠꓲ ꓕꓲ ꓙꓱ ꓡꓱ ꓔꓶ ꓡ ꓗꓪ ꓛꓬ ꓖꓳ ꓠꓴ ꓮ ꓡꓲ ꓔꓶ ꓧꓪ ꓥꓪ ꓮ ꓡꓲ ꓔꓶ ꓧꓪ ꓔꓶ ꓢꓲ ꓠꓲ ꓔꓶ ꓛꓲ ꓡ ꓕꓯ ꓠꓬ ꓮ ꓡꓲ ꓗꓷ ꓡꓰ ꓡꓳ ꓘꓳ ꓟ ꓗꓪ ꓡꓲ ꓛꓲ ꓟꓽ ꓛꓲ ꓡ ꓕꓯ ꓡꓰ 23 ꓝꓲ ꓟ ꓗꓪ ꓛꓴꓽ ꓙꓳ ꓢꓴ ꓪ ꓔꓲ ꓠꓬ ꓪꓴꓸ ꓡꓰ ꓢꓰ ꓡꓯꓽ ꓘꓳ ꓢꓲ ꓫꓵꓻ ꓖꓴ ꓐꓷ꓿ ꓮ ꓟꓶ ꓣꓳ ꓠꓬ ꓠꓲꓹ ꓞ ꓙꓰ ꓢꓲ ꓬꓲ ꓪꓽ ꓟꓯꓼ ꓒꓱ ꓗꓪ ꓟ ꓖꓴꓽ ꓙꓴ ꓔꓯ ꓦꓴ ꓔꓯꓹ ꓬꓲꓼ ꓡ ꓓꓴ ꓬꓰ ꓡꓯ ꓐꓯ ꓢꓲ ꓠꓲ ꓔꓷꓹ ꓣꓳ ꓫꓵꓽ꓿ ꓬꓲ-ꓢꓷ-ꓡꓰ ꓟꓯꓼ ꓒꓱ ꓔꓯ ꓟꓳꓸ ꓔꓷꓹ ꓙꓰˍ ꓡꓳ ꓐꓯˍ ꓟꓯꓼ ꓡꓲꓽ ꓗꓪ ꓚꓳ ꓥ꓿ ꓮꓽ ꓛꓲ ꓑꓲ ꓤ ꓟꓳ ꓤ ꓟꓳ ꓢꓲ ꓕꓱ ꓡꓱ ꓡꓯꓽ ꓘꓳ ꓡꓯ ꓶꓸ ꓔꓱꓹ ꓠꓬꓲ ꓠꓲ ꓡꓰ ꓟꓽ ꓬꓰ ꓐꓷˍ ꓟ ꓕꓲ ꓜꓴꓻ ꓟ ꓠꓽ ꓞꓳ ꓤ ꓠꓲꓹ ꓟ ꓠꓬ ꓣꓳ ꓧꓪꓸ ꓡꓰ ꓛꓷꓹ ꓥ꓿ ꓙꓽ ꓫꓸ ꓟꓽ ꓛꓲ ꓪ ꓐꓯ ꓢꓲ ꓔꓷꓹ ꓬꓰ ꓕꓯ ꓠꓬ ꓙꓲ ꓣꓳ ꓟ ꓠꓬꓲ ꓗꓪ ꓔꓷꓹ ꓛꓲ ꓡꓳ꓿ ꓬꓲ ꓪꓽ ꓖꓼ ꓙꓰ ꓗꓪ ꓑꓲ ꓡꓳ꓿ ꓖꓳ ꓕꓯ ꓬꓲ-ꓢꓷ-ꓡꓰ ꓐꓴ ꓔꓴ ꓡ ꓢꓲ ꓟꓳ-ꓮ-ꓐꓷ ꓟꓯꓼ ꓔꓯ ꓓꓶꓽ ꓡꓯꓽ ꓘꓳ ꓗꓷ ꓠꓬ ꓪꓴ-ꓢ ꓮ ꓡꓲ ꓐꓯ ꓖꓴ ꓡꓰ ꓟꓳ-ꓮ-ꓐꓷ ꓟꓯꓼ ꓮꓽ ꓙꓵ ꓛꓰꓹ ꓬꓲꓼ ꓙꓰꓳ꓿ ꓬꓲ-ꓢꓷ-ꓡꓰ ꓐꓴ ꓠꓬ ꓬꓲ ꓪꓽ ꓔꓯ ꓡꓯꓼ ꓫꓵ ꓖꓼ ꓡꓯꓼ ꓫꓵ ꓮꓽ ꓟꓬꓹ ꓢꓰꓼ ꓟꓶ ꓡꓰ ꓢꓲ ꓟꓳ-ꓮ-ꓐꓷ ꓟꓵꓽ ꓗꓪ ꓓꓵꓽ ꓙꓰ ꓢꓲ ꓠꓬꓲ ꓬꓲ ꓪꓽ ꓡꓳ ꓒꓱ ꓮꓽ ꓟꓬꓹ ꓔꓯ ꓐꓬ ꓡꓰ ꓝꓲˍ ꓡꓳ꓿ ꓟꓳ-ꓮ-ꓐꓷ ꓡ ꓞꓳ ꓦ ꓟꓲ ꓗꓪˍ ꓟꓲ ꓡꓳ ꓓꓰ ꓡꓳ ꓧꓳꓽ ꓐꓲ ꓡꓰ ꓝꓲ ꓢꓲ ꓬꓲ ꓪꓽ ꓢꓷꓸ ꓢꓲꓽ ꓜꓲ ꓕꓳ ꓑꓹ ꓓꓰ ꓥꓳ ꓫꓬꓼ ꓘꓶꓸ ꓙꓳ ꓟꓽ ꓘꓴˍ ꓟ ꓢꓲ ꓜꓲ ꓕꓲ ꓜꓲ ꓠꓽ ꓘꓶꓸ ꓙꓬ ꓖꓳ ꓓꓴˍ ꓟ ꓥ ꓙꓽ ꓟꓶ ꓕꓽ ꓫꓵꓽ ꓑꓶꓸ ꓓꓴ ꓪꓴ-ꓢ ꓡꓰ ꓢꓲ ꓜꓲ ꓟ ꓘꓶꓻ ꓩꓴ ꓝꓲˍ ꓢꓯꓸ ꓓꓴꓽ ꓙꓳ ꓫꓵꓽ꓿ ꓢꓲ ꓜꓲ ꓟ ꓠꓬ ꓫꓵꓽ ꓝꓴꓲ ꓖꓶ ꓟꓽ ꓧꓪꓸ ꓡꓯꓽ ꓟꓳ꓿ ꓳ ꓡꓱ ꓥ ꓟꓲ ꓬꓲ ꓪꓽ ꓟꓵꓽ ꓗꓪ ꓜꓽ ꓢ ꓔꓬ ꓢ ꓟ ꓕꓽ ꓙꓳ ꓝꓲ ꓟꓸ ꓙꓽˍ ꓟ ꓙꓳˍ ꓕꓯ ꓠꓬ ꓫꓸ ꓟ ꓟꓸ ꓙꓽˍ ꓟ ꓛꓲ ꓡ ꓐꓯ ꓕꓯ ꓪꓴꓸ ꓟ ꓔꓯ ꓔꓯꓺ ꓢꓲ ꓠꓲ ꓘꓶꓻ ꓩꓴ ꓝꓲꓳ ꓫꓬꓼ ꓐꓷˍ꓿ ꓢꓷꓸ ꓢꓲꓽ ꓜꓲ ꓮꓽ ꓙꓵ ꓔꓯˍ ꓟꓲ ꓘꓶꓻ ꓦ ꓗꓷˍ ꓡꓳ꓿ ꓬꓲ ꓪꓽ ꓬꓲ ꓚꓳꓹ ꓟꓶ ꓮꓽ ꓙꓵ ꓔꓯˍ ꓟꓲ ꓛꓵꓽ ꓗꓷˍ ꓡꓳ꓿ ꓡꓳꓹ ꓬꓰˍ ꓕꓯ ꓠꓬ ꓘꓶꓻ ꓦ ꓡꓲ ꓢꓴ ꓟꓲ ꓔ ꓟ ꓚꓬꓹ ꓚꓳꓸ ꓔ ꓟ ꓟꓳ-ꓮ-ꓐꓷ ꓪ ꓔꓲ ꓙ ꓗꓪ ꓛꓲ ꓬꓰˍ ꓕꓯ ꓡꓳ ꓒꓱ ꓖꓳ ꓟ ꓔꓯ ꓬꓲ-ꓢꓷ-ꓡꓰ ꓟꓯꓼ ꓐꓴ ꓗꓳ ꓡꓳ ꓗꓪ ꓡꓳ ꓶꓹ ꓶꓹ ꓗꓴꓸ ꓢꓴ ꓐꓴ ꓡꓰ ꓚꓳꓸ ꓔ ꓢꓲ ꓓꓶꓽˍ ꓡꓳ꓿ ꓮ ꓕꓯ ꓪ ꓔꓲ ꓡꓳ ꓒꓱ ꓟ ꓔꓯ ꓛꓲ ꓕꓽ ꓠꓲ ꓠꓲ ꓒ ꓕꓲ ꓮ ꓡ ꓟꓽ ꓑꓶꓸ ꓫꓬ ꓠꓲ ꓢꓴ ꓠꓲ ꓗꓷ ꓚꓬ ꓚꓬꓴ ꓐꓶ ꓡ ꓟꓽ ꓢꓷ꓿ ꓬꓲ-ꓢꓷ-ꓡꓰ ꓒ ꓗꓳ ꓡꓳ ꓗꓪ ꓡꓳ ꓶꓹ ꓶꓹ ꓓꓴ ꓟ ꓠꓽ ꓮꓸ ꓓꓲꓽ ꓓꓻˍ ꓟ ꓥ꓿ ꓓ-ꓪꓵ ꓠꓲ ꓖꓳ-ꓡꓲ-ꓬ ꓔꓯ ꓢꓰꓼ ꓪꓴ ꓠ ꓡꓳ ꓶꓹ ꓶꓹ ꓓꓴ ꓟ ꓕꓯ ꓟ ꓕꓱ ꓡꓱ ꓬꓳ-ꓠ ꓬꓳ ꓫꓵꓽ ꓬꓰ ꓟꓽ ꓗꓴꓸ ꓢꓲ ꓡꓳ ꓓꓰ ꓟ ꓗꓷ ꓢꓲ ꓠꓲ ꓮꓽ ꓡ ꓠꓬꓲꓽ ꓦ ꓑꓯ ꓗꓪ ꓜꓽ ꓚ ꓦꓲ ꓶꓻ ꓗꓪ ꓛꓲ ꓟ ꓠꓽ ꓕꓱ ꓗꓪ ꓚꓳ ꓕꓱ ꓡꓱ ꓡꓳ ꓓꓴ ꓟ ꓠꓽ ꓠꓬꓲ ꓟ ꓔꓯ ꓕꓲ ꓓꓪ ꓔꓳ ꓪꓴꓸ ꓡꓰ ꓡꓳ ꓟꓶ ꓘꓴ ꓫꓵꓽ ꓪꓴꓸ ꓠꓬꓲ ꓗꓪ ꓛꓲ ꓓꓻ ꓫꓵꓽ ꓙꓳˍ ꓐꓷ꓿ ꓬꓲ-ꓢꓷ-ꓡꓰ ꓗꓳ ꓡꓳ ꓗꓪ ꓪꓴꓸ ꓜꓴ ꓟ ꓔꓯ ꓕꓱ ꓡꓱ ꓶꓽ ꓤ ꓙꓳ ꓚꓳ ꓠꓬꓲ ꓝꓲ ꓢꓲ ꓠꓲ ꓕꓲ ꓣꓳ ꓑꓶ ꓡ ꓕꓲ ꓣꓳ ꓟ ꓠꓲ ꓡꓳ ꓶꓻ ꓟ ꓠꓲ ꓶꓻ ꓡꓳ ꓢꓰꓼ ꓠꓬꓲ ꓣꓳ ꓔꓷꓹ ꓥꓲ ꓓꓳ ꓡ ꓐꓯ ꓡꓳ ꓢꓰꓼ ꓪꓴꓸ ꓡꓰ ꓬꓰˍ ꓟ ꓗꓪ ꓚꓳ ꓠꓲ ꓕꓲ ꓜꓴ ꓟ ꓔꓯ ꓠꓽ ꓠꓲ ꓣꓳ ꓠꓽ ꓠꓲ ꓧꓪ ꓟꓽ ꓓꓻ ꓐꓯ ꓢꓲ ꓠꓲ ꓪ ꓔꓲ ꓒ ꓟ ꓠꓲ ꓮ ꓡꓲ ꓬꓰˍ ꓐꓯ ꓕꓯ ꓬꓲ ꓤ ꓪꓴꓽ ꓮꓽ ꓔ ꓒ ꓟ ꓮ ꓡꓲ ꓪꓴꓻ ꓙꓳˍ ꓟꓽ ꓢꓷ꓿ ꓬꓲ ꓤ ꓟ ꓧꓳꓽ ꓓꓳ ꓡ ꓢꓲ ꓠꓲ ꓡꓳ ꓒꓱ ꓚꓬꓹ ꓟ ꓓꓯꓽ ꓢꓲ ꓗꓪ ꓬꓲ ꓡꓯꓼ ꓐꓰ ꓟ ꓧꓶꓸ ꓩꓴ ꓢꓲ ꓠꓲ ꓠꓴ ꓜꓴ ꓢꓯꓼ ꓫꓵꓽ ꓥ ꓤ ꓟ ꓢꓰꓼ ꓔꓲ ꓟꓸ ꓖꓪ ꓠꓲ ꓐꓯ ꓢꓲ ꓠꓲ ꓬꓲ ꓤ ꓟ ꓢꓰꓼ ꓔꓲ ꓪꓴꓽ ꓐꓷ ꓬꓲ ꓠꓲꓽ ꓟ ꓔꓯ ꓔꓲ ꓓꓴ ꓟ ꓮ ꓠꓯ ꓪꓴꓸ ꓔꓯ ꓑ ꓫꓬꓼ ꓪꓴꓸ ꓓꓴ ꓤ ꓠꓯ ꓠꓲꓹ ꓟ ꓫꓸ ꓔꓴ ꓡ ꓬꓲ ꓪꓽ ꓘꓴꓽ ꓗꓪ ꓟ ꓠꓲꓹ ꓟ ꓫꓸ ꓔꓴ ꓡ ꓢꓲ ꓠꓲ ꓫꓵꓻ ꓗꓴ ꓑꓵ ꓖꓶ ꓑꓵ ꓖꓰ ꓡꓬ ꓮ ꓡꓲ ꓫꓵꓻ ꓖꓶ ꓫꓵꓻ ꓖꓶ ꓡꓯ ꓐꓯ ꓢꓲ ꓠꓲ ꓬꓲ-ꓢꓷ-ꓡꓰ ꓒ ꓑꓯꓹ ꓔꓯ ꓠꓽ ꓠꓲꓽ ꓕꓲ ꓘꓶꓻ ꓙꓬꓽ ꓒꓬꓱ ꓕꓲ ꓜꓴ ꓔꓷꓹ ꓓꓳ ꓡ ꓪ ꓡꓰ ꓠꓲꓹ ꓟ ꓦꓶ ꓔꓴ ꓡ ꓐꓯ ꓫꓵ ꓪꓴꓽ ꓜꓴ ꓟ ꓟꓳꓻ ꓐꓷ ꓡ ꓞꓳ ꓕꓶ ꓮ ꓕꓯ ꓟꓳꓻ ꓐꓷ ꓢꓴ ꓪꓴꓸ ꓠꓬꓲ ꓠꓲꓹ ꓢ ꓓꓴ ꓔꓯ ꓟꓳꓻ ꓕꓽ ꓬꓲ-ꓢꓷ-ꓡꓰ ꓟꓵꓽ ꓚꓳ ꓡ ꓢꓴ ꓕꓲ ꓜꓴ ꓟ ꓖꓶ ꓠꓲ ꓣꓳ ꓜꓴ ꓟ ꓮꓽ ꓡ ꓓꓻ ꓖꓶ ꓓꓻ ꓛꓰꓳ ꓡ ꓬꓲ ꓡꓯ ꓐꓯ ꓧꓳ ꓢꓲ ꓠꓲ ꓮꓸ ꓪꓴꓽ ꓜꓴ ꓔꓯ ꓖꓶ ꓕꓱ ꓡꓯꓼ ꓔꓲ ꓟꓸ ꓙꓽ ꓛꓲ ꓪ ꓐꓯ ꓢꓲ ꓠꓲ ꓮꓽ ꓜ ꓠꓴ ꓟꓯꓼ ꓥ ꓟꓯꓼ ꓘꓴ ꓡ ꓢꓲ ꓠꓲ ꓚꓲ ꓛꓬ ꓟꓵꓽ ꓗꓪ ꓖꓳ ꓡꓱ ꓡ ꓬꓲ ꓪ꓿ ꓟꓳꓻ-ꓮ-ꓐꓶ ꓔꓯ ꓓꓶꓽ ꓧꓪꓸ ꓡꓰ ꓟ ꓠꓬ ꓬꓲ ꓪꓴꓸ ꓠꓬ ꓟꓳꓻ-ꓮ-ꓐꓶ ꓠꓬ ꓬꓲ-ꓢꓷ-ꓡꓰ ꓔꓯ ꓔꓯꓹ ꓒꓵꓽ ꓐꓶ ꓔꓬ ꓫꓵ꓿ ꓖꓳ ꓡꓱ ꓔꓯꓹ ꓒꓵꓽ ꓐꓶ ꓟ ꓗꓪ ꓚꓳꓸ ꓠꓲ ꓟꓽ ꓐꓶ ꓠꓽ ꓬꓲ ꓔ ꓕꓱ ꓟ ꓖꓶ ꓬꓲ ꓜ ꓜꓽ ꓓꓴ ꓟꓽ ꓙꓳ ꓟ ꓐꓯ ꓢꓲ ꓠꓲ ꓕꓲ ꓜꓴ ꓟ ꓠꓬ ꓒꓴ ꓟ ꓟꓽ ꓐꓶ ꓡ ꓕꓽ ꓖꓳ ꓟ ꓔꓯ ꓟꓸ ꓙꓽ ꓠꓹ ꓟ ꓖꓶ ꓪ꓿ ꓟꓸ ꓙꓽ ꓠꓹ ꓟ ꓓꓰꓽ ꓟꓽ ꓞꓲ ꓬꓲ ꓪꓽ ꓝꓴꓲ ꓬꓰ ꓟ ꓖꓶ ꓟꓬꓹ ꓬꓰ ꓗꓷ ꓟ ꓔꓯ ꓪꓴ-ꓢ ꓠꓲ ꓖꓶ ꓕꓲ ꓧꓪꓹ ꓟꓸ ꓠꓹ ꓟ ꓐꓱ ꓶ ꓬꓲ ꓙꓵꓻ ꓛꓲ ꓡ ꓟ ꓑꓶꓸ ꓓꓴ ꓬꓳ-ꓫꓬ-ꓩ ꓪ ꓔꓲ ꓖꓶ ꓛꓳ ꓓꓴ ꓟ ꓪꓽ ꓓꓳ ꓡ ꓪ ꓬꓲ-ꓓꓳ-ꓟꓷ ꓬꓲ-ꓢꓷ-ꓡꓰ ꓢ ꓜꓴ ꓟ ꓖꓰ ꓢꓲ ꓠꓲ ꓙꓱ ꓜꓴ ꓟ ꓔꓯ ꓓꓶꓽ ꓧꓪꓸ ꓬꓰ ꓢꓲ ꓠꓲ ꓡꓽ ꓡ ꓪ꓿ ꓥꓪ ꓕꓲ ꓘꓶꓽ ꓠ ꓠꓬꓲ ꓠꓲ ꓟꓳꓻ-ꓮ-ꓐꓶ ꓗꓳ ꓡꓳ ꓗꓪ ꓖꓳ ꓠꓬꓲ ꓫꓵꓻ ꓕꓯ ꓬꓲ-ꓢꓷ-ꓡꓰ ꓗꓳ ꓡꓳ ꓗꓪ ꓫꓵꓻ ꓢꓴ ꓙꓳˍ ꓟꓽ ꓙꓳˍ꓿ ꓫꓵꓻ ꓢꓴ ꓙꓳˍ ꓐꓯ ꓕꓲ ꓗꓪ ꓕꓲ ꓣꓳ ꓡꓰ ꓫꓵꓻ ꓟꓽ ꓐꓯˍ꓿ ꓪꓴꓸ ꓡꓰ ꓠꓲ ꓪꓴ-ꓢ ꓔ ꓙ ꓓꓴ ꓕꓲ ꓛꓱꓽ ꓟ ꓗꓪ ꓠꓽ ꓠꓲ ꓝꓴꓲ ꓖꓶ ꓝꓴꓲ ꓙꓳˍ ꓥꓳ꓿ ꓪꓴ-ꓢ ꓠꓲꓹ ꓡꓶꓽ ꓖꓶ ꓟꓽ ꓛꓳ ꓔꓬ ꓟ ꓖꓶ ꓙꓳˍ ꓥꓳ꓿ ꓖꓳ ꓡꓱ ꓥ ꓟꓲ ꓪꓴ-ꓢ ꓠꓲꓹ ꓡꓶꓽ ꓔꓯ ꓧꓪ ꓠꓹ ꓟ ꓐꓱ ꓶ ꓪꓴꓸ ꓟ ꓠꓯꓸꓼ ꓗꓪ ꓐ ꓞꓹ ꓢꓴ ꓙꓳˍ ꓕꓯ ꓠꓬ ꓪꓴ-ꓢ ꓠꓬ ꓟꓸ ꓒ ꓘꓰꓹ ꓜꓰ ꓔꓯ ꓔꓱꓹ ꓠꓬꓲ ꓢꓲ ꓠꓲ ꓣꓳꓽ ꓜꓴꓽ ꓔꓯ ꓪꓴ-ꓢ ꓣꓱꓽ ꓛꓰ ꓟꓳꓸ ꓡ ꓓꓴ ꓬꓰ ꓫꓵꓽ꓿ ꓣꓳꓽ ꓜꓴꓽ ꓠꓽ ꓠꓲ ꓝꓴꓲ ꓙꓳ ꓢꓴ ꓟ ꓐꓯ ꓡꓰ ꓥ꓿ ꓪꓴ-ꓢ ꓠꓬ ꓬꓳ-ꓫꓬ-ꓩ ꓔꓯ ꓒꓵꓽ ꓢꓲ ꓠꓲ ꓖꓳ ꓠꓬꓲꓽ ꓪ ꓔꓲꓸ ꓟ ꓔꓯ ꓖꓶ ꓔ ꓙ ꓪ ꓣꓳ ꓫꓵꓽ꓿ ꓗꓸ ꓠꓯꓸ ꓠꓽ ꓠꓲ ꓬꓲ-ꓢꓷ-ꓡꓰ ꓔꓯ ꓟꓲ ꓟꓸ ꓙꓽ ꓠꓯ ꓬꓲ-ꓓꓳ-ꓟꓷ ꓟꓵꓽ ꓟ ꓥ ꓟꓲ ꓬꓲ ꓛꓳ ꓞꓰꓻ ꓬꓲ ꓪꓽ ꓗꓸ ꓠꓯꓸ ꓔ꓿ ꓖꓳ ꓡꓱ ꓥ ꓟꓲ ꓖꓳ ꓕꓲ ꓙꓵꓹ ꓟ ꓗꓪ ꓪ ꓔꓲ ꓢ ꓣꓳ ꓔ ꓟ ꓘꓴꓽ ꓗꓪ ꓬꓳ-ꓫꓬ-ꓩ ꓪ ꓔꓲ ꓑꓶꓸ ꓓꓴ ꓠꓲ ꓕꓲ ꓠꓬꓲꓽ ꓣꓳ ꓟ ꓔꓯ ꓖꓶ ꓬꓰ ꓙ ꓪ ꓬꓲ ꓪꓽ꓿ ꓞꓳ ꓙꓵꓻ ꓗꓸ ꓠꓯꓸ ꓖꓼ ꓪ ꓕꓯ ꓞꓳ ꓦꓲ ꓥ ꓟꓲ ꓚꓬꓴ ꓟꓶ ꓥ ꓐꓯ ꓟ ꓕꓲ ꓗꓪ ꓚꓳ ꓕꓲ ꓡꓳꓸ ꓓꓳ ꓡ꓿ ꓖꓳ ꓡꓱ ꓥ ꓟꓲ ꓕꓱ ꓟ ꓠꓬ ꓖꓳ ꓪꓴ-ꓢ ꓠꓲ ꓕꓱ ꓡꓱ ꓬꓰ ꓙ ꓡ ꓐꓷ ꓐꓯ ꓢꓲ ꓠꓲ ꓬꓲ-ꓓꓳ-ꓟꓷ ꓡ ꓞꓳ ꓖꓶ ꓪꓴ-ꓢ ꓔꓯ ꓒꓳꓹ ꓡ ꓐꓯ ꓫꓵꓽ ꓕꓲ ꓘꓶꓽ ꓡꓰ ꓟꓽ ꓙꓳ꓿ ꓬꓲ-ꓢꓷ-ꓡꓰ ꓥ ꓟꓲ ꓖꓽ ꓑꓳꓸ ꓦꓲ ꓘꓴ ꓬꓲꓼ ꓖꓰ ꓕꓽ ꓙꓶꓽ ꓤ ꓟꓸ ꓤ ꓮ ꓠꓬ ꓔꓯꓹ ꓬꓰ ꓟꓲ ꓟꓽ ꓢꓷꓸ ꓠꓯ ꓔꓯꓹ ꓟꓲ ꓔꓯꓹ ꓬꓰ ꓗꓳ ꓠꓯ꓿ ꓖꓳ ꓡꓱ ꓥ ꓟꓲ ꓪꓴ-ꓢ ꓫꓸ ꓟꓳ ꓟ ꓥꓪ ꓠꓴꓽ ꓔꓯ ꓬꓰ ꓙ ꓡ ꓠꓲ ꓐꓱ ꓫꓵꓽ ꓫꓸ ꓟꓳ ꓐꓱ ꓫꓵꓽ ꓕꓲ ꓘꓶꓽ ꓡꓰ ꓟꓽ ꓙꓳ꓿ ꓜꓱꓽ ꓜꓰˍ ꓠꓽ ꓠꓲ ꓪꓴ-ꓢ ꓔꓯ ꓓꓰꓽ ꓗꓴ꓾ ꓪꓺꓼ ꓡꓰ ꓠꓽ ꓠꓲ ꓫꓸ ꓟꓳ ꓐꓯ ꓟꓽ ꓗꓴ꓿ ꓟꓽ ꓡꓳꓸ ꓓꓳ ꓡ꓾ ꓟꓽ ꓡꓳꓸ ꓓꓳ ꓡ ꓕꓱ ꓡꓰ ꓟꓸ ꓟꓲ ꓕꓱ ꓟ ꓔꓯ ꓔꓱꓹ ꓠꓬꓲ ꓕꓯ ꓕꓱ ꓗꓪ ꓐꓳ ꓔ ꓓꓴ ꓟ ꓔꓯ ꓡꓰ ꓖꓶ ꓕꓽ ꓔꓱꓹ ꓠꓬꓲ ꓐꓯ ꓧꓪ ꓟ ꓐꓳ ꓟꓽ ꓑꓲ ꓟ ꓔꓯ ꓬꓲ ꓪꓽ ꓫꓸ ꓟꓳ ꓐꓯ ꓗꓴ ꓠꓽ ꓫꓸ ꓟꓳ ꓐꓯ ꓐꓳ ꓦ ꓓꓴ ꓥ꓿ ꓮꓸ ꓙꓬ ꓢꓲꓽ ꓐꓯ ꓮꓸ ꓙꓬ ꓢꓲꓽ ꓐꓯ ꓗꓴ ꓔ ꓡꓯ ꓕꓯ ꓬꓲ-ꓡꓲ-ꓫꓸ ꓔꓯ ꓧꓪ ꓡꓯ ꓐꓯ ꓟꓷꓽ ꓠꓷꓹ ꓝꓸ ꓒ ꓔꓯ ꓧꓪ ꓡꓯ ꓐꓯ ꓳ' ꓟ ꓖꓶ ꓕꓲ ꓗꓪ ꓙꓳ꓿ ꓳ ꓡꓱ ꓠꓲ ꓫꓸ ꓟꓳ ꓐꓯ ꓗꓴ ꓢꓴ ꓠꓽ ꓫꓸ ꓟꓳ ꓐꓯ ꓪ ꓝꓲ ꓐꓯ ꓓꓴ ꓟ ꓣꓳ ꓐꓱ ꓖꓽ ꓘꓶꓸ ꓧꓪꓸ ꓛꓲ ꓓꓴ ꓙꓳ꓿ ꓗꓸ ꓠꓯ ꓬꓳ-ꓫꓸ-ꓩ ꓪ ꓔꓲ ꓬꓲ ꓟꓵꓽ ꓗꓪ ꓬꓲ ꓡꓽ ꓖꓰ ꓬꓲ-ꓢꓷ-ꓡꓰ ꓟꓯꓼ ꓟ ꓖꓽ ꓑꓳ ꓬꓲ ꓟꓵꓽ ꓗꓪ ꓬꓲ ꓡꓽ ꓖꓰ ꓖꓳ ꓡꓱ ꓗꓷ ꓡꓰ ꓪ꓿ ꓳ ꓡꓱ ꓠꓬꓲ ꓟꓳ-ꓮ-ꓐꓷ ꓟꓯꓼ ꓟꓯꓼ ꓘꓶꓽ ꓓꓳˍ ꓕꓯ ꓬꓲ-ꓡꓲ-ꓫꓸ ꓔ ꓔꓲ ꓮꓸ ꓫꓵ ꓗꓳꓸ ꓙꓲꓽ ꓙꓳ꓿ ꓮ ꓡꓲ ꓓꓴꓽ ꓙ ꓬꓲ ꓪꓴꓸ ꓗꓪ ꓝꓯꓼ ꓡꓯꓼ ꓠꓽ ꓔ ꓪꓳ ꓫꓵꓽ ꓟꓲꓽ ꓑꓶꓸ ꓕꓲ ꓟ ꓟꓽ ꓥ ꓪꓽ ꓡꓰ ꓔ꓿ ꓢꓴ ꓓꓶꓽ ꓡꓯꓽ ꓘꓳˍ ꓟ ꓪ ꓔꓲ ꓢ ꓣꓳ ꓟ ꓠꓬ ꓖꓳ ꓕꓲ ꓟ ꓟ ꓔꓯ ꓓꓶꓽ ꓧꓳ ꓬꓰˍ ꓟ ꓗꓪ ꓬꓲ ꓦ ꓗꓪ ꓟ ꓟꓲꓽ ꓟꓽ ꓥ ꓐꓯꓳ ꓫꓵꓽ꓿ ꓳ ꓡꓱ ꓥ ꓟꓲ ꓥꓪ ꓓꓵꓽ ꓙꓽ ꓠꓬ ꓥ ꓕꓱ ꓟ ꓥꓪ ꓓꓵꓽ ꓙꓽ ꓟ ꓔꓯ ꓐꓯꓳ ꓫꓵꓽ꓿ ꓬꓲ-ꓡꓲ-ꓫꓸ ꓡꓰ ꓐꓯ ꓓꓳ ꓡ ꓟ ꓕꓲ ꓘꓶꓽ ꓑꓶꓸ ꓓꓴ ꓠꓲ ꓥꓪ ꓓꓵꓽ ꓙꓽ ꓠꓬ ꓬꓲ-ꓢꓷ-ꓡꓰ ꓔꓯ ꓟꓸ ꓙꓽ ꓢꓲ ꓠꓲ ꓬꓲ ꓛꓳ ꓞꓰꓻ ꓝꓲ ꓠꓹ ꓟ ꓬꓲ ꓙꓵꓻ ꓟ ꓟꓽ ꓛꓵꓽ ꓢꓲ꓾ ꓬꓲ-ꓓꓳ-ꓟꓶ ꓟꓵꓽ ꓔꓯ ꓥ ꓟꓲ ꓟꓸ ꓙꓽ ꓟ ꓬꓲ ꓙꓵꓻ ꓟ ꓟꓽ ꓛꓵꓽ ꓢꓲ꓿ ꓳ ꓡꓱ ꓠꓲ ꓬꓳ-ꓫꓸ-ꓩ ꓪ ꓔꓲ ꓖꓶ ꓙꓳ ꓛꓳ ꓬꓲ ꓓꓴ ꓬꓰ ꓓꓴ ꓟ ꓔꓯ ꓪꓴ-ꓢ ꓖꓶ ꓟꓳꓻ ꓬꓲ ꓕꓯ ꓬꓳ-ꓫꓸ-ꓩ ꓖꓶ ꓖꓬꓳ ꓫꓬ ꓠꓲ ꓬꓳ-ꓫꓸ-ꓩ ꓖꓶ ꓫꓵꓻ ꓝꓲꓸ ꓟ ꓟꓽ ꓛꓵꓽ ꓢꓲ꓿ ꓳ ꓡꓱ ꓠꓲ ꓥ ꓟꓷꓽ ꓠꓷꓹ ꓝꓸ ꓒ ꓓꓶꓹ ꓓꓶꓹ ꓕꓲ ꓣꓳ ꓔꓲ ꓙꓳ ꓓꓴ ꓟ ꓔꓯ ꓔꓲ ꓝꓲ ꓩꓴ ꓪꓳ ꓐꓯ ꓢꓲ ꓠꓲ ꓪꓴ-ꓢ ꓡꓰ ꓟꓽ ꓓ ꓟꓽ ꓢ ꓬꓲ-ꓡꓲ-ꓫꓸ ꓔꓯ ꓖꓳ ꓡꓱ ꓖꓼ ꓬꓲ ꓝꓲ ꓕꓱ ꓓꓳꓻ ꓬꓲ ꓝꓲ ꓟ ꓙꓳˍ ꓙꓰ ꓟ ꓟꓽ ꓙꓳˍ ꓟ ꓗꓪ ꓛꓲ ꓕꓽ ꓳ ꓡꓱ ꓫꓵꓽ ꓫꓵꓽ ꓪꓴꓻ ꓓꓳ ꓡ ꓓꓴ ꓬꓰ ꓓꓴ ꓟ ꓔꓯ ꓪꓴ-ꓢ ꓢꓷꓸ ꓟ ꓑꓶꓸ ꓓꓴ ꓠꓲ ꓬꓳ-ꓫꓸ-ꓩ ꓔꓯ ꓚꓬꓴ ꓠꓹ ꓟ ꓐꓱ ꓶ ꓬꓲ-ꓡꓲ-ꓫꓸ ꓔꓯ ꓖꓪ ꓛꓳ ꓬꓲ ꓝꓲˍ ꓟ ꓔꓯ ꓬꓲ ꓟꓸ ꓟꓲ ꓮꓽ ꓡ ꓓꓳˍ ꓪ ꓡꓰ ꓔ꓿ ꓥꓪ ꓫꓵꓽ ꓑꓶꓸ ꓓꓴ ꓕꓱ ꓡꓱ ꓔꓯ ꓢꓲ ꓐꓯˍ ꓥ ꓐꓯ ꓕꓯ ꓬꓳ-ꓫꓸ-ꓩ ꓑꓶꓸ ꓓꓴ ꓟꓽ ꓥ ꓠꓬ ꓥꓪ ꓠꓬ ꓠꓴ ꓪꓽ ꓔꓯ ꓫꓸ ꓪ ꓡꓰ ꓟꓽ ꓕꓱ ꓐꓯˍ ꓖꓯ꓿ ꓳ ꓡꓱ ꓠꓲ ꓬꓳ-ꓫꓸ-ꓩ ꓔꓯ ꓪꓴ-ꓢ ꓠꓲ ꓟꓳꓻ ꓒꓵꓽˍ ꓟ ꓬꓲ-ꓡꓲ-ꓫꓸ ꓖꓶ ꓢꓷꓸ ꓪꓳ ꓫꓵꓽ꓿ ꓕꓱ ꓟ ꓑꓶꓸ ꓓꓴ ꓬꓲ-ꓡꓲ-ꓫꓸ ꓖꓪ ꓛꓳ ꓪ ꓬꓲ ꓓꓴ ꓟ ꓠꓽ ꓠꓲ ꓪꓴ-ꓢ ꓠꓲ ꓬꓲ-ꓡꓲ-ꓫꓸ ꓔꓯ ꓖꓶ ꓚꓬꓴ ꓙ ꓠꓹ ꓟ ꓐꓱ ꓶ ꓪꓴꓸ ꓗꓪ ꓙꓽ ꓖꓶ ꓔ ꓟ ꓟꓷꓽ ꓠꓷꓹ ꓝꓸ ꓒ ꓗꓷ ꓡꓰꓳ ꓫꓵꓽ꓿ ꓠꓬꓲꓸ ꓠꓬꓲ ꓣꓳꓽ ꓥ ꓟꓲ ꓕꓲ ꓧꓪꓹ ꓪ ꓢꓴ ꓟꓵꓽ ꓢꓴ ꓡꓳ ꓗꓪ ꓛꓲ ꓕꓯ ꓣꓳꓽ ꓠꓬ ꓮꓸ ꓫꓵ ꓑꓶꓸ ꓓꓴ ꓖꓪ ꓑꓲ ꓟꓽ ꓑꓲ ꓡꓰ ꓟꓽ ꓢꓷ꓿ ꓠꓱꓸ ꓐꓯꓼ ꓢꓴ ꓫꓵꓽ ꓪꓴ ꓔꓯ ꓕꓱ ꓡꓱ ꓛꓳꓺ ꓡꓯꓽ ꓘꓳ ꓢꓲ ꓣꓳ ꓖꓶ ꓠꓬ ꓛꓲ ꓣꓳ ꓫꓵꓽ ꓖꓶ ꓙꓳ ꓡ ꓗꓴ꓿ ꓮꓽ ꓧꓪꓹ ꓠꓴ ꓑꓶꓸ ꓓꓴ ꓥꓪ ꓑꓶꓸ ꓓꓴ ꓠꓲ ꓖꓳ ꓕꓲ ꓜꓴꓻ ꓟ ꓖꓶ ꓚꓬꓴ ꓟꓶ ꓓꓴ ꓖꓶ ꓙꓳ ꓡ ꓗꓴ ꓬꓲ꓿ ꓪꓴ-ꓢ ꓠꓴ ꓔꓯ ꓜꓱꓽ ꓐ ꓡ ꓥ꓿ ꓮꓽ ꓘꓶꓸ ꓓꓴꓽ ꓙꓽ ꓪꓴꓽ ꓘꓶꓻ ꓓꓴ ꓙꓳ ꓡ ꓕꓯ ꓕꓽ ꓟꓲ ꓓꓰ ꓐꓯ ꓓꓴ ꓟ ꓠꓽ ꓠꓲ ꓮꓸ ꓫꓵ ꓥ ꓐꓯ ꓕꓯ ꓬꓳ-ꓫ-ꓩ ꓬꓰ ꓓꓴ ꓟ ꓔꓯ ꓕꓽ ꓟꓲ ꓡꓰ ꓝꓲ꓿ ꓬꓲ ꓕꓱ ꓡꓰ ꓮꓽ ꓘꓶꓸ ꓓꓴꓽ ꓙꓽ ꓪꓴꓽ ꓘꓶꓻ ꓓꓴ ꓙꓳˍ ꓕꓯ ꓪꓴ-ꓢ ꓔꓯ ꓠ ꓠꓬꓲ ꓠꓬꓲ ꓡꓰ ꓟꓽ ꓪꓴ-ꓢ ꓡꓰ ꓐꓯˍ ꓥ ꓢꓶ꓾ ꓪꓴ-ꓢ ꓮ ꓡꓲ ꓐꓯˍ ꓥ ꓢꓶ꓾ ꓣꓳ ꓠꓬ ꓪꓴ-ꓢ ꓤ ꓠꓱ ꓡꓯꓼ ꓖꓯ꓾ ꓣꓳ ꓠꓬ ꓪꓴ-ꓢ ꓑ ꓫꓬꓼ ꓥ ꓟ ꓪꓴ-ꓢ ꓔꓯ ꓠ ꓠꓬꓲ ꓡꓰ ꓟꓽ ꓐꓯ ꓕꓯ ꓬꓳ-ꓡ ꓠꓽ ꓪ ꓔꓲ ꓒ ꓬꓳ-ꓡ ꓠꓽ ꓪꓴ-ꓢ ꓔꓯ ꓠ ꓠꓬꓲ ꓡꓰ ꓠꓽ ꓟꓽ ꓐꓯˍ ꓟ ꓪꓴ-ꓢ ꓠꓲ ꓣꓳ ꓔꓯ ꓫꓵꓻ ꓝꓲ ꓐꓯ ꓛꓲˍ ꓢꓲ ꓐꓯ ꓣꓳ ꓡꓯꓽ ꓧꓪ꓿ ꓪꓴ-ꓢ ꓔꓯ ꓪꓽ ꓘꓴ ꓡꓯ꓾ ꓪꓴ-ꓢ ꓔꓯ ꓓꓰꓽ ꓡꓯ꓾ ꓪꓴ-ꓢ ꓠꓲꓹ ꓡꓶꓽ ꓧꓪ ꓡꓯ ꓠꓽ ꓟꓽ ꓐꓯˍ ꓟ ꓪꓴꓸ ꓔꓲ ꓢꓲ ꓥꓶˍ ꓟ ꓔꓯ ꓢꓲ ꓖꓰ ꓢꓲ ꓠꓽ ꓪꓴ-ꓢ ꓔꓯ ꓧꓪ ꓡ ꓟꓽ ꓗꓴꓸ꓿ ꓪꓴ-ꓢ ꓔꓯ ꓧꓪ ꓡ ꓐꓷˍ ꓠꓬ ꓬꓳ-ꓫ-ꓩ ꓪ ꓔꓲ ꓪꓴꓸ ꓕꓲ ꓣꓳ ꓟ ꓫꓱ ꓫꓱˍ ꓟ ꓠꓴ ꓬꓰ ꓡꓯ ꓥꓪ ꓬꓰ ꓡꓯ ꓐꓰ ꓪꓴꓸ ꓠꓯ ꓫꓵˍ ꓫꓵ꓿ ꓢꓴ ꓮꓽ ꓘꓶꓸ ꓓꓴꓽ ꓙꓽ ꓪꓴꓽ ꓧꓶ ꓔꓬ ꓕꓯ ꓫꓬꓼ ꓧꓪ ꓐꓴꓳ ꓠꓲꓹ ꓟ ꓕꓽ ꓙꓰˍ ꓥ꓿ ꓪꓴ-ꓢ ꓔꓯ ꓪꓽ ꓘꓴ ꓡꓯ ꓟ꓾ ꓪꓴ-ꓢ ꓔꓯ ꓓꓰꓽ ꓠꓬꓲ ꓡꓯ ꓟ ꓐꓯ ꓢꓲ ꓪꓴ-ꓢ ꓔꓯ ꓶꓼ ꓓꓰꓽ ꓪꓽ ꓘꓴˍ ꓟ ꓗꓪ ꓚꓳ ꓠꓬꓲ ꓧꓪꓸ ꓒꓲꓼ ꓕꓱ ꓟ ꓣꓳ ꓬꓲ ꓚꓱꓹ ꓧꓪ ꓠ ꓔ ꓐꓯ ꓟ ꓕꓱ ꓟ ꓔꓯ ꓟꓸ ꓟꓲ ꓟꓽ ꓟ ꓗꓪ ꓙꓳ ꓣꓳ ꓕꓱ ꓡꓱ ꓡꓳꓸ ꓓꓳ ꓡ ꓥ꓿ ꓟꓽ ꓥ ꓠꓬ ꓬꓲ-ꓡꓲ-ꓫꓸ ꓥꓪ ꓥꓪ ꓠꓬ ꓠ ꓠꓬꓲ ꓟ ꓠꓬ ꓕꓳ ꓑꓸ ꓓꓰ ꓔꓲ ꓫꓵ ꓗꓪ ꓟꓯꓼ ꓒꓱ ꓖꓳ ꓠꓬ ꓕꓲ ꓜꓴ ꓟ ꓘꓴ ꓗꓪ ꓬꓲ-ꓡꓲ-ꓫꓸ ꓫꓵ ꓧꓪ ꓬꓰ ꓥ ꓢꓶ꓿ ꓥꓪ ꓡꓰ ꓕꓱ ꓡꓱ ꓓꓴꓽ ꓙꓽ ꓫꓵ꓿ ꓪꓴꓸ ꓡꓰ ꓗꓷ ꓗꓸ ꓠꓯꓸ ꓕꓱ ꓟ ꓔꓯ ꓟꓸ ꓟꓲ ꓟ ꓔꓯ ꓟꓬꓹ ꓧꓪ ꓟꓲ ꓠꓬꓲ ꓕꓯ ꓬꓲ-ꓡꓲ-ꓫꓸ ꓗꓪ ꓙꓰ ꓓꓴ ꓟ ꓠꓽ ꓖꓳ ꓕꓲ ꓜꓴ ꓟ ꓔꓯ ꓚꓬꓴ ꓠꓹ ꓟ ꓗꓪ ꓬꓲ ꓪꓽ ꓗꓶꓸ ꓫꓸ ꓡ ꓕꓯ ꓮꓸ ꓙꓬ ꓘꓶꓸ ꓢꓲꓼ ꓡ ꓕꓯ ꓪꓴ-ꓢ ꓳ ꓮ ꓡꓲ ꓬꓰ ꓐꓯ ꓕꓯ ꓪꓴ-ꓢ ꓒꓳꓹ ꓘꓶꓽ ꓟꓶ ꓠꓹ ꓟ ꓐꓱ ꓪꓴ-ꓢ ꓠꓲꓹ ꓗꓪ ꓬꓲ ꓔꓯ ꓝꓲ ꓦꓳ ꓫꓵꓽ ꓟꓲ ꓐꓬꓱꓼ ꓘꓶꓽ꓿ ꓠꓴ ꓔꓯ ꓥ ꓟꓲ ꓥꓪ ꓔꓯ ꓥ ꓟꓲ ꓟꓲ ꓠꓯ ꓞꓳ ꓤ ꓗꓳ ꓡꓳ ꓗꓪ ꓟꓽ ꓦ ꓡꓱ ꓢꓴ ꓗꓳ ꓡꓳ ꓗꓪ ꓣꓳ ꓔꓬ ꓕꓯ ꓟꓽ ꓦ ꓡꓱ ꓢꓴ ꓐꓴ ꓔꓯ ꓪꓴ-ꓢ ꓠꓵ ꓠꓲꓹ ꓟꓳꓸ ꓖꓶ ꓠꓹ ꓟ ꓪꓴ-ꓢ ꓚꓬꓴ ꓙ ꓟ ꓪꓽ ꓠꓬꓲ ꓟ ꓟꓳꓸ ꓖꓶ ꓠꓹ ꓟ ꓠꓬ ꓠꓴ ꓔꓯ ꓜꓱꓽ ꓫꓵꓽ꓿ ꓣꓳ ꓔꓯ ꓜꓱꓽ ꓫꓵꓽ꓿ ꓣꓳ ꓔꓯ ꓟꓽ ꓜꓱꓽ ꓠꓬ ꓮ ꓡꓲ ꓟ ꓔꓯ ꓜꓱꓽ꓿ ꓪꓴ-ꓢ ꓠꓬ ꓬꓲ-ꓡꓲ-ꓫꓸ ꓔꓯ ꓟꓽ ꓜꓱꓽ ꓮ ꓡꓲ ꓟ ꓔꓯ ꓜꓱꓽ ꓓꓴ ꓥ꓿ ꓟꓽ ꓔꓱꓹ ꓟ ꓟꓷꓽ ꓠꓷꓹ ꓝꓸ ꓒ ꓕꓲ ꓣꓳ ꓡꓰ ꓗꓪ ꓠꓬꓲ ꓣꓳ ꓫꓵꓽ ꓟꓽ ꓐꓯˍ꓿ ꓪꓴꓸ ꓡꓰ ꓖꓶ ꓦꓲ ꓠꓲ ꓐꓯꓳ꓾ ꓬꓲ ꓠꓲ ꓜꓲ ꓓꓴ ꓟ ꓐꓯ ꓓꓴ ꓟ ꓮ ꓡꓯ꓿ ꓠꓴ ꓒ ꓠꓴ ꓟ ꓠꓬ ꓗꓶꓸ ꓦ ꓡꓱ ꓐꓳ ꓫꓵꓽ ꓓꓴ ꓟ ꓔꓯ ꓘꓴ ꓠꓯꓸ ꓐꓯꓳ ꓫꓵꓽ꓿ ꓠꓴ ꓒ ꓠꓴ ꓟ ꓗꓶꓸ ꓪꓽ ꓘꓴ ꓠꓬꓹ ꓓꓴ ꓕꓲ ꓜꓴ ꓟ ꓔꓯ ꓠ ꓠꓬꓲ ꓟ ꓔꓯ ꓪꓴꓸ ꓜꓴ ꓮꓸ ꓫꓵ ꓕꓱ ꓓꓴ ꓙꓳˍ꓿ ꓬꓲ-ꓡꓲ-ꓬ ꓠꓲ ꓕꓲ ꓠꓬꓲ ꓘꓴ ꓠꓬꓹ ꓝꓲ ꓖꓶ ꓠꓲ ꓮ ꓡꓲ ꓐꓯ ꓛꓬꓹ ꓙꓱꓼ ꓬꓰ ꓡ ꓕꓲ ꓟ ꓡꓰ ꓟꓽ ꓓꓳ ꓡ ꓟꓽ ꓖꓯ꓿ ꓪꓴꓸ ꓡꓰ ꓠꓲ ꓪꓴꓸ ꓡꓰ ꓔꓳꓸ ꓫꓵꓽ ꓟꓽ ꓔꓱꓹ ꓟ ꓢꓲ ꓔꓯ ꓫꓵꓽ ꓑꓶꓸ ꓓꓴ ꓪꓴꓸ ꓓꓵ ꓕꓱꓼ ꓠꓬ ꓥ ꓐꓰ ꓬꓲ-ꓡꓲ-ꓫꓸ ꓠꓬ ꓬꓲ ꓪꓽ ꓔꓯ ꓐꓯ ꓠꓲꓹ ꓫꓵˍ ꓟ ꓟꓸ ꓟꓲ ꓕꓱ ꓟ ꓕꓱ ꓡꓰ ꓡꓳꓸ ꓓꓳ ꓡ꓿ ꓧꓪꓸ ꓛꓲꓽ ꓠꓹ ꓟ ꓐꓱ ꓶ ꓬꓲ-ꓙꓲ-ꓔꓴ ꓗꓪ ꓙꓳˍ ꓬꓲ ꓪꓽ ꓐꓱ ꓶ ꓧꓪꓸ ꓛꓲꓽ ꓟꓽ ꓫꓳ꓿ ꓮꓸ ꓙꓬ ꓓꓳ ꓪ ꓥ ꓟꓲ ꓕꓱ ꓡꓯꓼ ꓦꓲ ꓘꓴꓽ ꓗꓪ ꓬꓲꓼ ꓖꓰ ꓢꓲ ꓠꓲ ꓪꓴ-ꓢ ꓔꓯ ꓟꓽ ꓓꓵꓽ ꓙ ꓛꓲ ꓟ ꓔꓯ ꓫꓱꓸ꓿ ꓣꓳꓽ ꓡꓰ ꓪꓴꓸ ꓡꓰ ꓔ ꓚꓰꓼ ꓥ ꓢꓶ ꓛꓳ ꓒꓯꓹ ꓐꓴ꓿ ꓪꓴ-ꓢ ꓶꓼ ꓤ ꓫꓱꓹ ꓤ ꓠꓽ ꓣꓳ ꓟꓶ ꓟꓶ ꓡꓰ ꓠꓽ ꓠꓲ ꓕꓱ ꓡꓯꓼ ꓪꓴ-ꓢ ꓔꓯ ꓟꓽ ꓓꓵꓽ ꓙ ꓛꓲ꓿ ꓣꓳ ꓠꓯꓸꓼ ꓗꓪ ꓥ ꓟꓲ ꓕꓱ ꓡꓱ ꓕꓽ ꓗꓷ ꓡꓰ ꓝꓲ ꓥ꓿ ꓮ ꓟꓶ ꓟꓽ ꓟꓶ ꓫꓵꓽ ꓠꓬ ꓫꓸ ꓟꓳ ꓑꓯꓽ ꓖꓶ ꓓꓳ ꓡ ꓓꓴ ꓬꓲ ꓙꓵꓹ ꓒ ꓕꓲ ꓠꓶꓽ ꓡꓳ꓿ ꓦ ꓐ ꓕꓲ ꓟ ꓛꓲ ꓡꓰ ꓟꓽ ꓙꓳ ꓟꓽ ꓥ꓿ ꓕꓲ ꓠꓽ ꓟ ꓡꓰ ꓫꓸ ꓟꓳ ꓑꓯꓽ ꓬꓰ ꓢꓴ ꓕꓲ ꓐꓱ ꓙꓳˍ ꓥ꓿ ꓡꓯꓼ ꓫꓵ ꓕꓲ ꓠꓽ ꓕꓲ ꓖ ꓕꓲ ꓖ ꓕꓲ ꓡꓰ ꓐꓱ ꓡꓯꓽ ꓘꓳ ꓢ ꓟꓯꓹ ꓬꓰ ꓓꓴ ꓬꓰ ꓥ꓿ ꓣꓳ ꓠꓬ ꓫꓸ ꓟꓳ ꓐꓯ ꓗꓴˍ ꓟ ꓪꓴ-ꓢ ꓤ ꓠꓱ ꓥ꓿ ꓬꓲ ꓪꓽ ꓠꓬ ꓫꓸ ꓟꓳ ꓐꓯ ꓟꓽ ꓗꓴ꓿ ꓣꓳ ꓢꓲ ꓟꓽ ꓞꓲ ꓮꓽ ꓘꓶꓸ ꓜꓲꓼ ꓬꓲ ꓑꓰꓹ ꓕꓳ ꓥ꓾ ꓬꓲ ꓜꓲꓼ ꓬꓲ ꓑꓰꓹ ꓕꓱ ꓡꓱ ꓚꓬꓴ ꓟꓶ ꓥ ꓟꓲ ꓫꓸ ꓟꓳ ꓐꓯ ꓫꓵ ꓕꓱ ꓗꓪ ꓟꓽ ꓡꓳꓸ ꓓꓳ ꓡ꓿ ꓖꓳ ꓡꓱ ꓠꓬꓲ ꓣꓳ ꓖꓳ ꓟ ꓔꓯ ꓗꓷ ꓔ ꓢꓲ ꓠꓬꓲ ꓡꓲ ꓕꓱ ꓗꓪ ꓔꓷꓹ ꓓꓵꓽ ꓬꓰ ꓡꓰ ꓥ꓿ ꓡꓲ ꓕꓱ ꓟ ꓗꓪ ꓬꓲ-ꓡꓲ-ꓫꓸ ꓦꓬꓼ ꓠꓬꓲ ꓗꓪ ꓣꓳ ꓔꓳꓹ ꓜꓳꓽˍ ꓟ ꓠꓬ ꓟꓸ ꓟꓲ ꓢꓳ ꓦꓲ ꓢ ꓟ ꓛꓲ ꓙꓳˍ ꓥ ꓕꓱ ꓡꓱ ꓐꓯ ꓗꓷ꓿ ꓙꓱ-ꓡꓲ-ꓘꓳ ꓗꓪ ꓕꓲ ꓟ ꓙꓳˍ꓾ ꓗꓲ-ꓡꓶ-ꓖ ꓗꓪ ꓕꓲ ꓟ ꓙꓳˍ꓾ ꓮ ꓟꓶ ꓕꓲ ꓟ ꓟ ꓠꓬ ꓗ ꓐꓯ ꓞꓷꓹ ꓟꓽ ꓠ꓿ ꓡꓯꓼ ꓫꓵ ꓔꓬ ꓖꓴ ꓔꓯ ꓟꓳꓻ ꓖꓶ ꓮꓽ ꓘꓶꓸ ꓗꓸ ꓟꓽ ꓘꓪ ꓟ ꓑꓶꓸ ꓓꓴ ꓠꓲ ꓮ ꓡꓲ ꓗꓪ ꓗꓸ ꓘꓳ ꓮ ꓡꓲ ꓗꓪ ꓡꓰ ꓢꓳ ꓜꓲꓼ ꓓꓴ ꓬꓰˍ ꓟ ꓡꓰ ꓐꓰ ꓙꓳˍ ꓪ ꓡꓰ ꓔ꓿ ꓪꓴꓸ ꓡꓰ ꓖꓶ ꓢ ꓖ ꓛꓲ ꓠꓽ ꓙꓳˍ ꓥ ꓐꓯ ꓕꓯ ꓠꓬꓲ ꓖ ꓟ ꓠꓽ ꓠꓲ ꓮꓽ ꓘꓶꓸ ꓣꓳ ꓛꓸ ꓚꓬꓹ ꓥ꓾ ꓮꓽ ꓘꓶꓸ ꓣꓳ ꓫꓬꓽ ꓫꓬꓹ ꓕꓱ ꓡꓰ ꓐꓯ ꓓꓳ ꓡ ꓥ꓿ ꓮ ꓟꓶ ꓡꓲ ꓕꓱ ꓕꓲ ꓝꓲꓸ ꓟ ꓗꓪ ꓠꓽ ꓠꓲ ꓬꓲ ꓖ ꓠꓽ ꓠꓲ ꓟꓽ ꓐꓯˍ꓿ ꓪꓴꓸ ꓡꓰ ꓖꓶ ꓫꓵꓽ ꓪꓴ ꓕꓲ ꓟ ꓓꓳ ꓡ ꓐꓷˍ꓿ ꓬꓲ-ꓡꓲ-ꓫꓸ ꓠꓯꓸꓼ ꓗꓪ ꓮꓽ ꓟꓲ ꓫꓵ ꓮꓽ ꓟꓲ ꓕꓯ ꓣꓳ ꓐꓯ ꓘꓳ ꓓꓴ ꓟ ꓟꓶꓽ ꓛꓵꓽ ꓜꓽ ꓛꓵꓽ ꓔꓯ ꓮꓽ ꓘꓶꓸ ꓫꓱꓸ ꓤ ꓗꓴˍ ꓟ ꓠꓲꓹ ꓟ ꓙꓳˍ ꓥ ꓐꓯˍ ꓟ ꓕꓱ ꓟ ꓔꓯ ꓔꓱꓹ ꓠꓬꓲˍ ꓕꓯ ꓪꓴ-ꓢ ꓣꓱꓽ ꓛꓰ ꓕꓱ ꓟ ꓔꓯ ꓣꓳ ꓕꓲ ꓟ ꓡꓳꓸ ꓓꓳ ꓡ꓿ ꓡꓲ ꓕꓱ ꓕꓲ ꓝꓲꓸ ꓗꓪ ꓕꓲ ꓡꓰ ꓐꓯˍ꓾ ꓟꓷꓽ ꓠꓷꓹ ꓝꓸ ꓒ ꓐꓴ ꓗꓪ ꓟ ꓕꓲ ꓣꓳ ꓬꓲ ꓟꓶꓽ ꓛꓵꓽ ꓟ ꓠꓬ ꓬꓲ-ꓡꓲ-ꓫꓸ ꓔꓯ ꓡ ꓢꓲ ꓥꓪ ꓤ ꓖꓴ ꓠꓽ ꓫꓵꓻꓳ꓿ ꓬꓲ ꓢꓯꓸ ꓔꓬ ꓕꓯ ꓬꓲ ꓠꓽ ꓬꓰ-ꓧꓳ-ꓧꓪ ꓔꓯ ꓙꓳ ꓒꓵꓽ ꓢꓴ ꓥ ꓟ ꓠꓴ ꓢꓷꓸˍ ꓡꓳ꓿ ꓮꓽ ꓡ ꓬꓲ-ꓡꓲ-ꓫꓸ ꓢꓷꓸ ꓔꓳ ꓫꓵꓽ ꓕꓲ ꓣꓳ ꓥ ꓬꓲ ꓟꓽ ꓢꓷꓸ꓿ ꓪꓴꓸ ꓡꓰ ꓥ ꓟꓲ ꓬꓲ ꓐꓯˍ ꓟ ꓠꓴ ꓢꓷꓸˍ ꓥ ꓐꓯ ꓫꓵꓽ꓿ ꓮ ꓟꓶ ꓬꓲ ꓶꓻ ꓡꓯꓼ ꓢꓲ ꓒꓽ ꓠꓬ ꓥꓪ ꓤ ꓠꓬꓲꓽ ꓫꓵꓸ ꓔꓯ ꓬꓲ ꓚꓳ ꓑꓸ ꓬꓰ ꓝꓲ ꓠꓹ ꓟ ꓧꓳꓽ ꓔꓯꓹ ꓙꓰˍ ꓐꓰ ꓬꓰˍ ꓡꓳ ꓐꓰ ꓐꓯˍ ꓡꓳ꓿ ꓬꓲ-ꓡꓲ-ꓬ ꓚ ꓬꓲ-ꓡꓲ-ꓬ ꓔꓬ ꓗꓪ ꓔꓷꓹ ꓩꓴ ꓡ ꓢꓲ ꓠꓲ ꓬꓲ ꓠꓯꓸꓼ ꓗꓪ ꓑ ꓠꓹ ꓕꓲ ꓟ ꓙꓳˍ ꓟ ꓫꓵꓽ ꓪꓴꓻ ꓕꓲ ꓟ ꓙꓳˍ ꓓꓴ ꓟ ꓮ ꓡꓲ ꓬꓰ ꓓꓴ ꓥ ꓟꓽ ꓢꓷꓸꓳ ꓟꓸ ꓒꓽꓳ ꓐꓯ ꓢꓲ ꓠꓲ ꓪꓴꓸ ꓡꓰ ꓚ ꓟꓸ ꓡ ꓐꓷˍ꓿ ꓪꓴꓸ ꓡꓰ ꓚ ꓟꓸ ꓡ ꓕꓽ ꓣꓳ ꓕꓲ ꓗꓪ ꓚꓳ ꓡꓳꓸ ꓓꓳ ꓡ ꓟ ꓢ ꓡꓲ ꓫꓵꓽ ꓙꓳˍ ꓟꓽ ꓥ꓿ ꓟꓸ ꓟꓲ ꓟꓽ ꓕꓱ ꓡꓱ ꓪꓵꓻ ꓠꓲ ꓕꓱ ꓡꓱ ꓪꓵꓻ ꓡꓳ ꓪꓰ ꓓꓰ ꓥ ꓔ ꓥ ꓟꓽ ꓥ ꓢꓷꓸ ꓓꓴ ꓙ ꓠꓬꓲ ꓥ꓿ ꓒ ꓡꓳ ꓮꓽ ꓕꓲ ꓵ ꓢꓲ ꓠꓲ ꓬꓲ ꓢꓯꓸ ꓔꓬ ꓕꓯ ꓕꓱ ꓡꓱ ꓥ ꓮ ꓟꓶ ꓠꓽ ꓫꓵꓻ ꓪ꓿ ꓬꓲ-ꓡꓲ-ꓫꓸ ꓡꓰ ꓬꓲ ꓔꓯ ꓕꓱ ꓡꓱ ꓐꓯ ꓢꓲ ꓠꓲ ꓠ ꓠꓬꓲ ꓙꓳ꓿ ꓠꓴ ꓫꓵꓽ ꓪꓴꓻ ꓕꓱ ꓡꓱ ꓓꓳ ꓕꓯ ꓥꓪ ꓔꓯ ꓮ ꓡꓲ ꓬꓰ ꓐꓱ ꓫꓵꓽ ꓥ꓿ ꓶꓻ ꓡꓯꓼ ꓝꓱꓹ ꓙ ꓡꓯ ꓐꓯˍ ꓥ꓿ ꓮ ꓕꓯ ꓥꓪ ꓕꓲ ꓘꓶꓽ ꓠ ꓠꓬꓲ ꓠꓲ ꓬꓲ-ꓡꓲ-ꓫꓸ ꓠꓬ ꓒꓴ ꓙꓳ ꓒ ꓥ ꓪꓯꓼ꓿ ꓟꓽ ꓙꓳˍ ꓬꓲ ꓙꓳˍ ꓓꓴ ꓟ ꓡꓰ ꓮꓽ ꓙꓵ ꓶꓻ ꓦ ꓔꓲ ꓢꓲ ꓠꓲ ꓬꓲ ꓔꓯ ꓡꓰ ꓠꓲ ꓮ ꓗꓪ ꓖꓬ ꓗꓪ ꓢꓴ ꓠꓲ ꓖꓶ ꓜꓽ ꓔꓬ ꓟ ꓔꓯ ꓫꓱꓸˍ ꓥ꓿ ꓬꓲ ꓒꓴ ꓜꓴꓻˍ ꓐꓱ ꓫꓵꓽ ꓮꓽ ꓘꓶꓸ ꓟꓽ ꓐꓯ ꓙꓽ ꓡ꓿ ꓳ ꓡꓱ ꓠꓲ ꓬꓲ ꓠꓬ ꓟꓴꓽ ꓛꓵꓽ ꓟ ꓟ ꓔꓯ ꓮꓸ ꓫꓵ ꓖꓶ ꓓꓴ ꓠꓬ ꓟꓽ ꓙꓳ꓿ ꓟꓽ ꓙꓳ ꓕꓯ ꓠꓽ ꓠꓲ ꓮ ꓟꓶ ꓟ ꓦꓬꓼ ꓠꓬꓲ ꓗꓪ ꓠꓽ ꓠꓲ ꓣꓳ ꓕꓱ ꓡꓱ ꓟꓸ ꓟꓲ ꓟꓸ ꓔꓬ ꓕꓯ ꓟꓸ ꓒꓽꓳ ꓥꓪ ꓑ ꓦ ꓕꓲ ꓙꓳ ꓶꓻ ꓡꓯꓼ ꓙꓱ ꓣꓳ ꓒꓴ ꓕꓲ ꓛꓵꓽ ꓖꓶ ꓡꓯ ꓐꓯ ꓫꓵ꓿ ꓟꓸ ꓒꓽꓳ ꓥꓪ ꓠꓽ ꓜ ꓦꓲ ꓟꓶ ꓜ ꓕꓲ ꓖꓶ ꓡꓯ ꓐꓯ ꓫꓵ꓿ ꓟꓸ ꓒ ꓕꓯ ꓢꓲ ꓜ ꓓꓰꓽ ꓫꓵ꓿ ꓕꓲ ꓔꓱꓹ ꓐꓯ ꓥ ꓟ ꓠꓬ ꓟꓶꓽ ꓛꓵꓽ ꓟ ꓕꓱ ꓟ ꓖꓶ ꓠꓲ ꓮꓽ ꓡ ꓳꓸ ꓟ ꓬꓲ ꓬꓰ ꓢꓲ ꓟ ꓖꓬ ꓫꓵ꓿ ꓬꓲ-ꓡꓲ-ꓫꓸ ꓠꓬ ꓙꓳ ꓠꓬ ꓟꓽ ꓙꓳ ꓠꓯ꓿ ꓳ ꓡꓱ ꓖꓶ ꓥ ꓕꓱ ꓡꓱ ꓙꓳ ꓣꓳ ꓮ ꓡꓲ ꓬꓰ ꓟꓽ ꓠ ꓟ ꓗꓪ ꓛꓲ ꓬꓰ ꓪ ꓟꓸ ꓒꓽꓳ꓾ ꓟꓷꓽ ꓠꓷꓹ ꓝꓸ ꓒꓽꓳ ꓐꓯ ꓕꓯ ꓬꓲ-ꓡꓲ-ꓫꓸ ꓠꓬ ꓮ ꓐꓶ ꓬꓲ ꓮ ꓡꓲ ꓟꓽ ꓮ ꓡꓲ ꓟꓽ ꓐꓯˍ ꓐꓯ ꓕꓯ ꓕꓱ ꓡꓱ ꓟꓽ ꓐꓯˍ꓿ ꓥ ꓪꓽ ꓬꓲ ꓖꓯ ꓥ ꓕꓯ ꓫꓵꓽ ꓓꓴ ꓪꓽ ꓗꓳ ꓡ꓿ ꓥ ꓡꓰ ꓜ ꓜꓽ ꓓꓴ ꓟꓽ ꓙꓳ ꓟ ꓥ ꓕꓯ ꓫꓸ ꓫꓵꓽ ꓪꓽ ꓗꓳ ꓡ ꓥ꓿ ꓕꓱ ꓬꓲ-ꓡꓲ-ꓫꓸ ꓠꓬ ꓬꓲ ꓔꓯ ꓮ ꓡꓲ ꓐꓯˍ ꓟꓽ ꓓꓶꓽ ꓟꓽ ꓕ ꓟꓽ ꓖꓼ ꓔꓲꓸ ꓩꓴ꓿ ꓣꓳ ꓠꓬ ꓟꓽ ꓙꓳˍ ꓕꓯ ꓠꓬ ꓕꓱ ꓡꓱ ꓐꓯ ꓟꓴ ꓢꓱꓹ ꓫꓵꓽ ꓥ꓿ ꓟꓽ ꓥ ꓐꓯ ꓠꓴ ꓚꓲ ꓛꓬ ꓔꓯ ꓔꓱꓹ ꓠꓬꓲ ꓟ ꓠꓴ ꓡꓰ ꓜ ꓜꓽ ꓓꓴ ꓡꓰ ꓟꓽ ꓠꓬꓲ ꓠꓴ ꓜꓽ ꓠꓱ ꓡꓰ ꓦꓲ ꓟꓶꓼ ꓔꓬ ꓟ ꓗꓪ ꓮ ꓡꓳ ꓜ ꓜꓽ ꓓꓴ ꓟꓽ ꓙꓳ ꓐꓳ ꓟꓸ ꓒꓽꓳ ꓐꓯ ꓕꓽ ꓕꓽ ꓪꓳ ꓥ ꓙꓬ ꓗ ꓥꓪ ꓖꓼ ꓛꓬ ꓫꓵꓽ ꓐꓯ ꓡ ꓥ꓿ ꓥꓪ ꓡꓰ ꓜ ꓜꓽ ꓓꓴ ꓟꓽ ꓙꓳ ꓟ ꓠꓴ ꓪꓽ ꓡꓰ ꓜ ꓦꓲ ꓟꓶ ꓓꓵꓽ ꓙ ꓥ꓿ ꓦꓲ ꓓꓳ ꓖꓰ ꓕꓲ ꓖꓰ ꓥ ꓔꓯ ꓕꓽ ꓪꓽ ꓗꓳ ꓡꓯ꓿ ꓣꓳ ꓠꓬ ꓕꓱ ꓡꓱ ꓐꓯ ꓠꓲꓹ ꓫꓵ ꓫꓵ ꓠꓲꓹ ꓟ ꓟ ꓣꓳ ꓠꓯꓸꓼ ꓗꓪ ꓔꓴ ꓡ ꓪꓳ ꓫꓵ꓿ ꓳ ꓡꓲ ꓥ ꓟꓲ ꓬꓲ-ꓡꓲ-ꓫꓸ ꓕꓱ ꓟ ꓮ ꓡꓲ ꓒꓳꓹ ꓖꓶ ꓓꓴ ꓟ ꓔꓯ ꓔꓱꓹ ꓠꓬꓲ ꓢꓲ ꓳ ꓐꓯ ꓠꓴ ꓮꓸ ꓫꓵ ꓓꓰꓽˍ ꓖꓯ ꓠꓴ ꓮ ꓡꓲ ꓬꓲ ꓝꓲ ꓐꓯˍ ꓥ ꓥꓪ ꓔꓯ ꓬꓲ ꓐꓯ ꓓꓳ ꓡ ꓝꓲ ꓢꓲꓽ ꓟ ꓐꓯ ꓕꓯ ꓠꓬ ꓠꓴ ꓔꓯ ꓥꓪ ꓮ ꓡꓲ ꓬꓰ ꓖꓶ ꓝꓲ ꓠꓲꓹ ꓫꓵˍ ꓡ ꓐꓰ ꓠ ꓠꓬꓲˍ ꓕꓯ ꓕꓲ ꓘꓶꓽ ꓠ ꓠꓬꓲ ꓗꓷ ꓪꓴꓸ ꓟ ꓬꓲ ꓟꓽ ꓒꓳꓹ ꓖꓶ ꓡ ꓢꓲꓽ ꓕꓽ ꓡꓰ ꓕꓱ ꓡꓱ ꓐꓯ ꓖꓶ ꓐꓷˍ꓿ ꓳ ꓡꓱ ꓐꓯ ꓖꓶ ꓖꓯ ꓠꓴ ꓦꓲ ꓗꓪ ꓮꓸ ꓫꓵ ꓙꓳˍ ꓡ ꓕꓲ ꓠ ꓠꓬꓲˍ ꓫꓵ꓿ ꓠꓴ ꓦꓲ ꓗꓪ ꓮꓸ ꓫꓵ ꓙꓳˍ꓾ ꓠꓴ ꓒꓴ ꓘꓴꓸ ꓟ ꓟꓽ ꓪꓴꓽ ꓤ ꓪꓴꓸ ꓫꓵꓽ ꓠꓬꓲꓽ ꓘꓴꓸ ꓛꓲ ꓙꓳˍ ꓗꓴ ꓠꓯ ꓫꓵꓻ ꓟꓳ ꓠꓴ ꓟ ꓙꓳˍ ꓢꓯꓼ ꓟꓽ ꓝꓴ ꓠꓲꓹ ꓟꓽ ꓥ꓿ ꓠꓴ ꓦꓲ ꓗꓪ ꓮꓸ ꓫꓵ ꓙꓳˍ ꓠ ꓠꓬꓲ ꓟꓽ ꓠ ꓠꓬꓲ ꓟꓽ ꓓ ꓕꓲ ꓛꓳꓽ ꓒꓯꓹ ꓐꓴ ꓟꓽ ꓙꓳˍ ꓟ ꓬꓲꓻ ꓡꓰ ꓫ ꓢꓷꓸ ꓔꓳ꓿ ꓬꓲ ꓙꓳˍ ꓕꓽ ꓮꓸ ꓫꓵ ꓓꓳ ꓬꓲ ꓔꓯ ꓡ ꓟꓽ ꓙꓳˍ ꓓꓴ ꓟ ꓢꓷꓸ ꓔꓳ꓿ ꓳ ꓡꓱ ꓥ ꓟꓲ ꓕꓲ ꓧꓪꓹ ꓧꓪ ꓠꓬ ꓣꓳ ꓙꓳˍ ꓓꓴ ꓟ ꓣꓳ ꓟꓳꓻ ꓟꓽ ꓘꓴˍ ꓫꓵ꓿ ꓥꓪ ꓠꓬ ꓮꓸ ꓫꓵ ꓡꓰ ꓟꓽ ꓙꓳˍ ꓟꓸ ꓒ ꓙꓵꓻ ꓠꓲꓹ ꓕꓲ ꓟ ꓕꓲ ꓙꓳˍ꓿ ꓟꓸ ꓒ ꓥꓪ ꓠꓬ ꓮꓸ ꓫꓵ ꓡꓰ ꓟꓽ ꓙꓳˍ꓿ ꓥꓪ ꓠꓬ ꓥꓳ ꓡꓳꓸ ꓓꓴ ꓠꓬ ꓪꓴ-ꓢ ꓠꓯꓸꓼ ꓗꓪ ꓕꓲ ꓙꓳˍ ꓥ꓿ ꓠꓴ ꓮꓸ ꓫꓵ ꓟꓽ ꓙꓳ ꓖꓶ ꓪꓴꓸ ꓟ ꓙꓳˍ ꓟꓽ ꓙꓳˍ ꓐꓯ ꓕꓯ ꓟꓶꓽ ꓛꓵꓽ ꓟ ꓕꓱ ꓟ ꓠꓬ ꓥꓳ ꓡꓳꓸ ꓓꓴ ꓠꓬ ꓪꓴ-ꓢ ꓔꓬ ꓢꓶꓽ ꓥ꓿ ꓳ ꓡꓰ ꓐꓯ ꓪꓴ-ꓢ ꓟꓷꓽ ꓠꓷꓹ ꓝꓸ ꓒ ꓟ ꓚ ꓖꓬ ꓪꓴꓽ ꓠꓲ ꓮꓽ ꓠꓱ ꓟ ꓠꓬ ꓣꓳ ꓦꓬꓼ ꓠꓬꓲ ꓗꓪ ꓡꓰ ꓟꓸ ꓒ ꓖꓶ ꓟꓽ ꓙꓳˍ꓾ ꓕꓲ ꓘꓹ ꓡꓰ ꓕꓲ ꓘꓹ ꓗꓪ ꓟꓽ ꓙꓳˍ꓿ ꓟꓸ ꓒ ꓟ ꓬꓲ ꓪꓽ ꓒ ꓕꓲ ꓟꓷꓽ ꓠꓷꓹ ꓝꓸ ꓒ ꓕꓲ ꓣꓳ ꓙꓳˍ ꓕꓽ ꓬꓲ ꓔꓯ ꓡꓺꓳ ꓫꓵꓽ꓿ ꓪꓴꓸ ꓕꓯ ꓮ ꓡ ꓒ ꓕꓲ ꓔꓲ ꓠꓬ ꓛꓲ ꓗꓪ ꓒ ꓕꓲ ꓮ ꓡꓲ ꓶꓻ ꓔꓲ ꓟꓽ ꓥ ꓛꓲ ꓕꓲ ꓑꓹ ꓕꓲ ꓑꓹ ꓪꓴꓸ ꓡꓰ ꓔꓷꓹ ꓛꓲ ꓡ ꓪ ꓡꓰ ꓔꓲ ꓟꓳꓻ ꓪ ꓡꓰ ꓔ꓿ ꓪꓴꓸ ꓡꓰ ꓕꓲ ꓟ ꓔꓯ ꓬꓲ ꓐꓶꓹ ꓟꓽ ꓐꓯ ꓢꓲ ꓕꓯ ꓕꓲ ꓡꓰ ꓥ ꓕꓲ ꓟ ꓠꓴ ꓪꓽ ꓙꓵ ꓔꓯ ꓢꓯꓼ ꓖꓶ ꓠꓲꓹ ꓫꓵˍ꓿ ꓫꓸ ꓢꓴ ꓐꓴ ꓠꓴ ꓚ ꓡ ꓕꓯ ꓕꓲ ꓫꓵꓽ ꓫꓵꓽ ꓖꓪꓽ ꓙꓱ ꓡ ꓕꓯ ꓢꓴ ꓔꓯ ꓕꓲ ꓕꓶꓻ ꓕꓽ ꓑꓱꓹ ꓐꓯ ꓫꓵ꓿ ꓥꓪ ꓡꓰ ꓮꓽ ꓘꓶꓸ ꓑꓱꓹ ꓠꓲꓹ ꓫꓵˍ ꓟ ꓠꓲꓹ ꓟ ꓟꓬ ꓪ ꓙꓳ ꓠꓬꓲˍ꓿ ꓮꓸ ꓫꓵ ꓑꓶꓸ ꓓꓴ ꓖꓪꓽ ꓙꓱ ꓡ ꓟ ꓟꓬ ꓙꓳ ꓠꓬꓲˍ ꓫꓵ꓿ ꓳ ꓡꓱ ꓖꓶ ꓪꓴ-ꓢ ꓠꓲ ꓥꓪ ꓔꓯ ꓥ ꓟꓲ ꓮꓽ ꓟꓬ ꓧꓪ ꓕꓼ ꓡ ꓓꓴ ꓟ ꓠꓴ ꓪꓽ ꓔꓯ ꓟꓲ ꓥꓪ ꓕꓲ ꓕꓲ ꓘꓶꓽ ꓟ ꓐꓱ ꓖꓶˍ ꓠꓲ ꓥ ꓖꓶ ꓫꓵꓽ ꓙꓳˍ ꓫꓵꓽ ꓟ ꓥ ꓥ ꓒꓴ ꓙꓳ ꓒ ꓥ ꓥ ꓕ ꓠ ꓘꓹ ꓥ ꓕꓲ ꓐꓯ ꓟꓵ ꓢꓴ ꓣꓳ ꓫꓬꓼ ꓠꓯ ꓦ ꓕꓯ ꓥꓪ ꓥꓪ ꓕꓱ ꓡꓱ ꓐꓯ ꓕꓯ ꓠꓲꓹ ꓟ ꓗꓪ ꓕꓱ ꓡꓱ ꓓꓵꓽ ꓙ ꓛꓲ ꓡꓳ ꓫꓵꓽ꓿ ꓪꓴ-ꓢ ꓠꓲ ꓕꓱ ꓡꓱ ꓐꓯ ꓪꓽ ꓬꓲ ꓔꓳ ꓫꓬꓼ ꓠꓯ ꓠꓴ ꓠꓬ ꓕ ꓠ ꓘꓹ ꓥ ꓡꓳ ꓖꓶ ꓟꓽ ꓐꓯ ꓡꓯꓽ ꓪꓯ꓿ ꓳ ꓡꓱ ꓖꓶ ꓠꓴ ꓙꓳˍ ꓟ ꓑꓶꓸ ꓓꓴ ꓠꓲ ꓠꓴ ꓚ ꓡ ꓪꓳ ꓫꓵꓽ ꓖꓶ ꓟꓽ ꓥ ꓗꓴꓸ ꓠꓯ ꓠꓴ ꓟꓽ ꓙꓳˍ ꓖꓶ ꓬꓲ ꓙꓳ ꓢꓴ ꓟ ꓔꓯ ꓖꓪꓽ ꓙꓱ ꓟꓽ꓾ ꓬꓲ ꓙꓳ ꓢꓴ ꓟ ꓔꓯ ꓝꓱꓼ ꓙ ꓠꓬꓲ ꓟꓽ꓾ ꓠꓴ ꓠꓬ ꓖꓪꓽ ꓙꓱ ꓙ ꓒ ꓡꓰ ꓡꓯ꓿ ꓠꓴ ꓖꓪꓽ ꓙꓱ ꓙ ꓟꓲꓽ ꓟ ꓪꓴꓸ ꓕꓲ ꓔꓱꓹ ꓟ ꓬꓰ ꓠꓯ ꓐꓯˍ ꓟ ꓓꓵꓽ ꓙ ꓛꓲ ꓡꓳ ꓫꓵꓽ꓿ ꓮ ꓡꓲ ꓥꓪ ꓠꓴ ꓪꓽ ꓔꓯ ꓐꓯ ꓠꓲ ꓠꓴ ꓚ ꓖꓴ ꓗꓪ ꓫꓸ ꓢꓴ ꓟꓶꓽ ꓢꓴ ꓓꓵꓽ ꓡ ꓕꓯ ꓮꓽ ꓙꓵ ꓡꓱꓸꓼ ꓠꓴ ꓔꓯ ꓬꓰ ꓐꓱ ꓫꓵꓽ ꓟꓽ ꓥ ꓐꓯˍ ꓟ ꓬꓲ ꓪꓴꓸ ꓕꓲ ꓕꓳ ꓧꓪꓸ ꓛꓲ ꓓꓴ ꓬꓰ ꓡꓯ꓿ ꓪꓴ-ꓢ ꓠꓲ ꓠꓴ ꓔꓯ ꓬꓰ ꓐꓱ ꓫꓵꓽ ꓟꓽ ꓥ꓾ ꓠꓴ ꓔꓯ ꓖꓶ ꓜꓽ ꓐꓱ ꓫꓵꓽ ꓟꓽ ꓥ꓿ ꓳ ꓡꓱ ꓖꓶ ꓠꓲ ꓟꓸ ꓐ ꓬꓹ-ꓩ ꓠꓬ ꓬꓲ ꓠꓬ ꓫꓵꓽ ꓡꓰ ꓟꓽ ꓙꓳ ꓥ ꓟꓲ ꓙꓳ ꓢꓴ ꓔꓯ ꓬꓲ ꓢꓷꓸ ꓬꓲ ꓟꓽ ꓢꓷꓸ꓿ ꓖꓪ ꓕꓲ ꓟ ꓟꓳꓻ ꓠꓲꓹ ꓕꓲ ꓟ ꓠꓴ ꓚꓬꓹ ꓪ ꓬꓲ ꓟꓽ ꓢꓷꓸ꓾ ꓩꓴ-ꓓꓯ-ꓫꓲ ꓕꓲ ꓟ ꓜꓻ ꓖꓶ ꓜꓽ ꓢꓴ ꓕꓲ ꓟ ꓙꓳ ꓬꓲ ꓟꓽ ꓢꓷꓸ꓿ ꓮ ꓡꓲ ꓥ ꓟꓽ ꓥ ꓖꓶ ꓠꓲ ꓥ ꓟꓽ ꓢꓷꓸ ꓟ ꓠꓴ ꓢꓷꓸ ꓢꓴ ꓙꓳ꓿ ꓢꓲꓽ ꓒ ꓔꓯ ꓬꓲ ꓠꓴ ꓢꓷꓸ ꓥ ꓬꓲ ꓟꓽ ꓢꓷꓸ꓿ ꓣꓳ ꓠꓬ ꓝꓱꓼ ꓙ ꓢꓴ ꓖꓪꓽ ꓙꓱ ꓙ ꓢꓴ ꓚꓽ ꓚꓽ ꓐꓯ ꓕꓽ ꓕꓱ ꓟ ꓮꓸ ꓫꓵ ꓕꓲ ꓟ ꓥ ꓐꓯ ꓕꓯ ꓡꓳ ꓘꓳꓽ ꓕꓲ ꓟ ꓕꓱ ꓡꓱ ꓐꓯ ꓡꓰ ꓥ ꓬꓲ ꓕꓱ ꓟ ꓚꓳ ꓐ ꓞꓰꓻ ꓡ ꓠꓲ ꓕꓲ ꓛꓳꓽ ꓠꓬ ꓕ ꓐꓽ ꓕꓱ ꓟ ꓠꓬ ꓗꓳ ꓐꓽ ꓕꓲ ꓛꓳꓽ ꓠꓬ ꓢꓴ ꓠꓬ ꓗꓳ ꓐꓽ ꓜꓱꓽ ꓙꓳˍ ꓓꓴ ꓟ ꓔꓯ ꓜꓱꓽ ꓜꓯꓼ ꓠꓬꓹ ꓕꓽ ꓠꓴ ꓠꓬ ꓔꓴ ꓗꓪ ꓬꓲ ꓘꓶꓽ ꓗꓪ ꓦꓰꓼ ꓠꓬꓹ ꓕꓽ ꓠꓽ ꓠꓲ ꓠꓴ ꓠꓬ ꓮꓸ ꓫꓵ ꓬꓲ ꓟꓽ ꓙꓳ꓿ ꓪꓴꓸ ꓡꓰ ꓖꓶ ꓢꓲ ꓘꓪꓸ ꓕꓲ ꓟ ꓙꓳˍ ꓫꓵꓽ ꓢꓲ ꓘꓪꓸ ꓕꓲ ꓟ꓿ ꓠꓴ ꓠꓬ ꓮꓸ ꓫꓵ ꓬꓰ ꓢꓴ ꓥ꓿ ꓮꓸ ꓫꓵ ꓬꓰ ꓘꓳ ꓜꓱ ꓗꓳ ꓖꓶ ꓐꓱ ꓫꓵꓽ꓿ ꓕꓲ ꓣꓳ ꓜꓱꓽ ꓜꓯꓼ ꓓꓴ ꓟ ꓗꓳ ꓐꓽ ꓙꓳˍ ꓢꓴ ꓕꓲ ꓟ ꓬꓲ ꓢꓴ ꓬꓲ ꓧꓪ ꓟꓶ ꓧꓳ ꓝꓲ ꓠꓹ ꓟ ꓖꓪ ꓙꓱ ꓒ ꓬꓰ ꓐꓱ ꓫꓵꓽ꓿ ꓪꓴꓸ ꓡꓰ ꓠꓲ ꓬꓲ-ꓡꓲ-ꓫꓸ ꓠꓲ ꓐꓯ ꓓꓴ ꓟ ꓠꓽ ꓠꓲ ꓥ ꓖꓶ ꓮꓸ ꓫꓵ ꓡꓰ ꓟꓽ ꓙꓳ꓿ ꓮ ꓟꓶ ꓬꓲ ꓠꓲ ꓐꓯ ꓓꓳ ꓡ ꓟ ꓔꓯ ꓐꓱ ꓫꓵꓽ ꓠꓴ ꓦꓲ ꓗꓪ ꓮꓸ ꓫꓵ ꓙꓳ ꓠꓽ ꓠꓬꓲ ꓕꓽ ꓠꓽ ꓠꓲ ꓥꓪ ꓔꓯ ꓐꓯ ꓖꓶ ꓡꓯ ꓐꓯ ꓟꓸ ꓡꓯ ꓐꓯ ꓕꓽ ꓑꓲꓸ ꓥ ꓠꓴ ꓦꓲ ꓮꓸ ꓫꓵ ꓙꓳ ꓐꓯ ꓕꓽ ꓖꓳ ꓕꓯ ꓟꓶ ꓛꓲ ꓟ ꓟ ꓠꓲ ꓥꓪ ꓦꓲ ꓗꓪ ꓠꓬ ꓮꓽ ꓚꓬ ꓞꓲ ꓕꓲ ꓬꓰ ꓪꓴꓻ ꓡꓰ ꓟꓽ ꓥ ꓠꓬ ꓮꓸ ꓫꓵ ꓟꓲ ꓟꓽ ꓙꓳ ꓐꓯ ꓡꓳ꓿ ꓪꓴꓸ ꓡꓰ ꓠꓲ ꓪꓴ-ꓢ ꓠꓬ ꓚꓬꓴ ꓟꓲꓽ ꓬꓰ ꓠꓹ ꓟ ꓠꓬ ꓮ ꓡꓲ ꓗꓪ ꓐꓰ ꓪꓴꓸ ꓔꓴ ꓐꓯ ꓙꓽ ꓙꓽ ꓐꓯ ꓡꓰ ꓠꓬ ꓪꓴ-ꓢ ꓠꓬ ꓟꓽ ꓙꓳˍ ꓟ ꓗꓪ ꓚꓳ ꓟꓽ ꓪꓴꓸ ꓔꓴ꓿ ꓠꓴ ꓡꓯꓼ ꓒꓯꓹ ꓗꓪ ꓮꓸ ꓫꓵ ꓙꓳˍ ꓖꓳ ꓟ ꓗꓪ ꓚꓳ ꓪꓴꓸ ꓔꓴ ꓓꓴ ꓟ ꓔꓯ ꓪꓴ-ꓢ ꓬꓲ ꓟꓲꓽ ꓬꓰ ꓚꓱꓹ ꓕꓲ ꓚꓱꓹ ꓕꓱ ꓡꓰ ꓟꓳˍ ꓟ ꓢ-ꓟꓴ-ꓢꓴ-ꓠ ꓠꓬ ꓛꓳꓽ ꓒꓯꓹ ꓠꓲ ꓛꓳꓽ ꓙꓳ ꓢꓴ ꓠꓲ ꓬꓲ ꓔꓯ ꓞꓳ ꓗꓷ ꓖꓴ ꓟꓽ ꓥ꓾ ꓛꓳꓽ ꓙꓳ ꓢꓴ ꓠꓲ ꓟꓽ ꓥ꓿ ꓬꓲ ꓫꓵꓽ ꓬꓲ ꓪꓳꓼ ꓕꓶ ꓠꓲ ꓡꓲ ꓠꓲ ꓞꓳ ꓢꓲ ꓠꓲ ꓩꓲ-ꓡꓲ-ꓫꓲ ꓡ ꓞꓳ ꓔꓯ ꓡꓯꓼ ꓙꓱ ꓗꓷ ꓕꓯ ꓬꓲ ꓪꓽ ꓠꓽ ꓗꓹ ꓛꓲ ꓢꓲ ꓬꓲ ꓔꓯ ꓧꓳꓽ ꓔꓯꓹ ꓬꓰ ꓪ꓿ ꓧꓳꓽ ꓔꓯꓹ ꓬꓰ ꓕꓽ ꓙꓳ ꓮꓸ ꓫꓵ ꓕꓲ ꓟ ꓟꓳꓻ ꓡꓳ ꓐꓯˍ꓾ ꓮꓸ ꓫꓵ ꓕꓲ ꓟ ꓟꓳꓻ ꓡ ꓪ꓿ ꓕꓯ ꓐꓽ ꓪꓵꓽ ꓔꓳ ꓕꓲ ꓟ ꓕꓲ ꓟ ꓬꓲ ꓙꓳ ꓙꓳ ꓣꓳ ꓫꓵ ꓕꓲ ꓟ ꓟꓳꓻ ꓬꓲ ꓔ ꓟꓽ ꓔꓲꓸ ꓟꓽ ꓡꓱꓽ ꓗꓪ ꓓꓶꓽ ꓐꓲ ꓕꓲ ꓟ ꓟꓳꓻ ꓬꓲ ꓪ ꓡꓰ꓿ ꓬꓲ ꓠꓽ ꓖꓳ ꓟ ꓔꓯ ꓒ ꓟꓳꓻ ꓬꓲ ꓔ ꓓꓶꓽ ꓐꓲ ꓓꓽ ꓟ ꓢꓲ ꓟꓳꓻ ꓬꓰ ꓫꓵ꓿ ꓮ ꓕꓯ ꓖꓪ ꓬꓲ ꓕꓲ ꓟ ꓕꓲ ꓕꓳ ꓛꓬ ꓚꓵ ꓧꓽ ꓩꓴ ꓢꓲ ꓠꓲ ꓖꓳ ꓟ ꓕꓲ ꓜꓱꓽ ꓜꓱꓽ ꓠꓲ ꓑꓱꓺ ꓜ ꓑꓱꓺ ꓑꓱꓺ ꓜ ꓑꓱ ꓕꓲ ꓔꓴ ꓣꓳ ꓔꓲ ꓢꓰꓼ ꓗꓷ ꓓꓴ ꓟ ꓠꓴ ꓢꓪꓽ ꓠꓬꓲ ꓠꓯ ꓮ ꓕꓽ ꓕꓲ ꓛꓲ ꓡꓰ ꓟꓽ ꓔꓯꓹ ꓔ ꓐꓽ ꓥꓶ ꓕꓲ ꓟ ꓡꓰ ꓟꓽ ꓙꓳ꓿ ꓖꓪ ꓪꓵꓽ ꓔꓴ ꓕꓲ ꓟ ꓠꓲ ꓪꓵꓽ ꓔꓴ ꓕꓱ ꓕꓲ ꓟ ꓠꓲ ꓞꓳ ꓤ ꓕꓲ ꓔꓴ ꓣꓳ ꓔꓯ ꓔꓲ ꓢꓰꓼ ꓣꓳ ꓫꓬꓼ ꓡꓰ ꓟ ꓐꓯ ꓙ ꓠꓬꓲ ꓐꓯ ꓫꓵ꓿ ꓠꓴ ꓖꓽ ꓛꓬ ꓗꓪ ꓮꓸ ꓫꓵ ꓙꓳ ꓪꓴꓸ ꓟ ꓔꓯ ꓪꓴ-ꓢ ꓠꓲ ꓜꓱꓽ ꓡ ꓥ ꓐꓯ ꓫꓵ꓿ ꓮ ꓕꓯ ꓠꓴ ꓡꓯꓼ ꓒꓯꓹ ꓗꓪ ꓮꓸ ꓫꓵ ꓙꓳ ꓐꓯ ꓓꓴ ꓕꓲ ꓕꓲ ꓘꓶꓽ ꓟ ꓗꓪ ꓟꓸ ꓟꓲ ꓢꓲꓽ ꓫꓬ ꓕꓳ ꓗꓪ ꓕꓲ ꓑ ꓣꓳ ꓟꓲ ꓖꓴ ꓟꓽ ꓓ ꓡꓯꓼ ꓫꓵ ꓕꓱ ꓟ ꓔꓯ ꓓꓵꓽ ꓙꓽ ꓢꓲ ꓟꓲ ꓕꓯꓽ ꓢꓲ ꓗꓪ ꓧꓶꓸ ꓕꓯ ꓬꓲ-ꓡꓲ-ꓫꓸ ꓦꓬꓼ ꓠꓬꓲ ꓗꓪ ꓢ-ꓟꓴ-ꓢꓴ-ꓠ ꓦꓬꓼ ꓠꓬꓲ ꓗꓪ ꓣꓳ ꓥ ꓐꓷ ꓡꓰ ꓕꓱ ꓣꓳ ꓡꓯꓼ ꓒꓯꓹ ꓗꓪ ꓙꓳ ꓓꓴ ꓟ ꓔꓯ ꓜꓱꓽ ꓡ ꓐꓷ ꓐꓯ ꓕꓯ ꓠꓽ ꓠꓲ ꓬꓲ-ꓡꓲ-ꓫꓸ ꓠꓲ ꓟꓶꓽ ꓛꓵꓽ ꓟ ꓟ ꓔꓯ ꓕꓱ ꓡꓱ ꓐꓯ ꓫꓵ꓿ ꓳ ꓘꓰ ꓠꓴ ꓪꓴꓸ ꓟ ꓙꓳ ꓐꓷ ꓟꓴ ꓧꓪ ꓞꓶꓻ ꓔꓲ ꓙꓳ ꓐꓷ ꓟꓴ ꓕꓱ ꓕꓲ ꓫꓵꓽ ꓕꓲ ꓪꓰ ꓗ ꓗꓪ ꓕꓲ ꓠꓬ ꓛꓲ ꓡꓰ ꓕꓲ ꓠꓬ ꓡꓰ ꓟꓽ ꓥ ꓡꓰ ꓟꓽ ꓢꓷ꓿ ꓮꓽ ꓔꓲꓸ ꓤ ꓕꓲ ꓕꓱ ꓤ ꓕꓱ ꓡꓱ ꓡꓯꓼ ꓬꓰ ꓠꓬꓲꓽ ꓓꓵꓽ ꓡꓰ ꓜꓰꓻ ꓡꓰ ꓟꓽ ꓢꓷ꓿ ꓫꓪ ꓧꓶꓽ ꓙꓳ ꓖꓶ ꓟꓽ ꓐꓯˍ꓾ ꓜꓴ ꓧꓶꓽ ꓙꓳ ꓖꓶ ꓟꓽ ꓐꓯˍ꓾ ꓧꓪ ꓞꓶꓻ ꓡꓰ ꓙꓳ ꓪꓴꓽ ꓪꓰ ꓫꓵ꓿ ꓮ ꓕꓯ ꓤ ꓠꓱ ꓕꓲ ꓠꓬꓲꓽ ꓣꓳ ꓟ ꓔꓯ ꓢꓴ ꓠꓲ ꓚꓳ ꓑꓸ ꓬꓰ ꓠꓹ ꓟ ꓔꓯꓹ ꓬꓲ ꓓꓳ ꓫꓵ꓿ ꓕꓱ ꓟ ꓔꓯ ꓔꓱꓹ ꓠꓬꓲ ꓕꓯ ꓠꓬ ꓟꓹ ꓟ ꓕꓲ ꓣꓳ ꓟ ꓠꓽ ꓠꓲ ꓠꓲꓹ ꓟ ꓫꓸ ꓟ ꓔꓯ ꓓꓵꓽ ꓙ ꓠꓬꓲ ꓢꓲ ꓬꓲ-ꓡꓲ-ꓫꓸ ꓠꓬ ꓢꓴ ꓔꓯ ꓫꓱꓸ ꓤ ꓗꓴˍ ꓟ ꓠꓬ ꓕꓲ ꓕꓱ ꓟ ꓠꓬ ꓟꓶꓽ ꓛꓵꓽ ꓟ ꓥ꓿ ꓬꓲ ꓦꓲ ꓢꓲ ꓒꓽ ꓫꓵꓻ ꓪ꓿ ꓬꓲ ꓪꓽ ꓟꓵꓽ ꓗꓪ ꓠꓬ ꓞꓳ ꓑ ꓤ ꓟꓽ ꓠꓬꓹ ꓬꓲ ꓕꓽ ꓠꓽ ꓠꓲ ꓟꓶꓽ ꓛꓵꓽ ꓟ ꓕꓱ ꓟ ꓔꓯ ꓢꓴ ꓠꓬ ꓔꓳ ꓔꓳ ꓬꓲ ꓡ ꓫꓵ꓿ ꓬꓲ ꓦ ꓟꓲ ꓙꓳˍ ꓢꓴ ꓠꓲ ꓦꓴˍ ꓬꓲ꓾ ꓬꓲ ꓦꓲ ꓙꓳˍ ꓢꓴ ꓠꓲ ꓑꓱꓸˍ ꓬꓲ꓾ ꓒꓬꓹ ꓤ ꓬꓲ ꓖꓴ꓾ ꓮꓸ ꓫꓵ ꓙꓳˍ ꓠꓬ ꓮꓸ ꓫꓵ ꓔꓯꓹ ꓬꓲ ꓖꓴ ꓟꓶꓽ ꓛꓵꓽ ꓟ ꓔꓯ ꓟꓽ ꓫꓱꓸ ꓤ ꓟ ꓦꓬꓼ ꓠꓬꓲ ꓥ꓿ ꓪ ꓜꓲ ꓪꓴ-ꓢ ꓔꓯ ꓒꓵꓽ ꓗꓴꓸ ꓢꓴ ꓞꓳ ꓤ ꓟꓽ ꓗꓷ ꓡꓰ ꓪ ꓖꓳ ꓕꓲ ꓠꓬꓲ ꓟ ꓳ ꓟ ꓓꓰꓽ ꓟꓽ ꓞꓲ ꓬꓲ ꓤ ꓠꓱ ꓠꓬꓲꓽ ꓣꓳ ꓙꓳˍ ꓕꓽ ꓠꓽ ꓠꓲ ꓶꓻ ꓡꓯꓼ ꓖꓶ ꓙꓳ ꓬꓲ ꓐꓴ ꓬꓲ ꓦꓲ ꓢꓲ ꓒꓽ ꓟ ꓠꓻ ꓠꓬꓲˍ ꓕꓽ ꓠꓽ ꓠꓲ ꓶꓻ ꓡꓯꓼ ꓖꓶ ꓙꓳ ꓬꓲ ꓢꓲ ꓠꓲ ꓶꓻ ꓡꓯꓼ ꓝꓱꓹ ꓠ ꓔ ꓗꓹ ꓬꓲ ꓪ꓿ ꓮꓸ ꓫꓵ ꓟ ꓠꓲ ꓟꓽ ꓝꓱꓹ꓿ ꓟꓽ ꓝꓱꓹ ꓕꓽ ꓠꓽ ꓠꓲ ꓬꓲ ꓤ ꓠꓱ ꓠꓬꓲꓽ ꓣꓳ ꓟ ꓔꓯ ꓑꓸ ꓔ ꓬꓰ ꓠꓹ ꓟ ꓐꓱ ꓶ꓾ ꓚꓳ ꓑꓸ ꓬꓰ ꓠꓹ ꓟ ꓐꓱ ꓶ ꓧꓳꓽ ꓔꓯꓹ ꓬꓲ ꓓꓴ ꓬꓰ ꓐꓷˍ꓿ ꓮ ꓐꓯ ꓠꓴ ꓤ ꓠꓱ ꓟ ꓠꓬꓲꓽ ꓣꓳ ꓟ ꓖꓴ ꓡꓯ ꓐꓯ ꓕꓯ ꓬꓲ ꓟꓹ ꓟ ꓠꓽ ꓠꓲ ꓦꓲ ꓢꓲ ꓒꓽ ꓡꓰ ꓫꓵꓻ ꓤ ꓠꓱ ꓟ ꓡꓰ ꓒꓲꓼ ꓬꓰ ꓦꓲ ꓟ ꓡꓰ ꓟꓽ ꓙꓳˍ ꓬꓰ ꓦ ꓟꓲ ꓡꓰ ꓠꓲ ꓬꓰ ꓢꓴ ꓟꓽ ꓙꓳ꓿ ꓟꓶꓽ ꓛꓵꓽ ꓟ ꓕꓱ ꓟ ꓫꓵꓻ ꓓꓴ ꓡꓰ ꓙꓳ ꓬꓰ ꓪ꓿ ꓥ ꓠꓬ ꓗꓳꓸ ꓓꓵ ꓠꓬ ꓗꓳꓸ ꓓꓵ ꓪꓴꓽ ꓤ ꓢꓴ ꓗꓷ ꓓꓴ ꓬꓰ ꓫꓵ꓿ ꓕꓲ ꓦꓲ ꓕꓲ ꓑꓱ ꓔꓯ ꓚꓬꓴ ꓠꓹ ꓟ ꓫꓵꓽ ꓪꓴꓻ ꓓꓳ ꓫꓵ ꓕꓱ ꓗꓪ ꓮ ꓔꓳ ꓜꓽ ꓜꓽ ꓠꓹ ꓟ ꓐꓱ ꓡꓰ ꓟꓽ ꓥ꓾ ꓶꓻ ꓡꓯꓼ ꓝꓱꓹ ꓓꓰ ꓖꓼ ꓓꓰ ꓖꓶ ꓟꓽ ꓥ꓿ ꓮꓽ ꓟꓯꓹ ꓫꓵ ꓕꓱ ꓗꓪ ꓕꓱ ꓞꓹ ꓫꓵ꓿ ꓠꓲꓹ ꓟ ꓫꓸ ꓟ ꓗꓪ ꓠꓲꓹ ꓟ ꓗꓴꓸ ꓖꓶ ꓟ ꓖꓶ ꓕꓱ ꓗꓪ ꓕꓱ ꓞꓹ ꓥ꓿ ꓪꓴꓸ ꓡꓰ ꓠꓲ ꓬꓲ-ꓡꓲ-ꓫꓸ ꓠꓲ ꓬꓲ ꓔꓯ ꓐꓯ ꓓꓴ ꓟ ꓠꓽ ꓠꓲ ꓮꓽ ꓘꓰ ꓪꓴꓸ ꓐꓯ ꓠꓴ ꓘꓪ ꓞꓶ ꓙꓳˍ ꓟ ꓠꓽ ꓠꓲ ꓬꓲ-ꓡꓲ-ꓫꓸ ꓪꓴꓸ ꓕꓲ ꓑ ꓪꓽ ꓖꓶ ꓟꓽ ꓘꓴˍ꓿ ꓪꓴꓸ ꓡꓰ ꓖꓶ ꓬꓲ ꓠꓲꓹ ꓟ ꓗꓪ ꓠꓽ ꓠꓲ ꓪꓴ-ꓢ ꓕꓱ ꓟ ꓔꓯ ꓮ ꓡꓲ ꓬꓰ ꓓꓴ ꓥ ꓐꓯ ꓓꓴ ꓟ ꓪꓴꓸ ꓠꓶꓸ ꓚꓳ ꓠꓬꓹ ꓐꓷˍ ꓥꓳ꓿ ꓧꓪꓽ ꓞꓶ ꓙꓳˍ ꓕꓽ ꓠꓽ ꓧꓪꓽ ꓞꓶ ꓮꓽ ꓘꓰ ꓧꓶꓸ ꓕꓯ ꓬꓲ-ꓡꓲ-ꓬ ꓠꓲ ꓡꓲ ꓠꓲ ꓖꓯ ꓟꓶꓽ ꓛꓵꓽ ꓟ ꓟ ꓧꓪꓽ ꓞꓶ ꓟ ꓟꓬꓽ ꓡ ꓫꓪ ꓧꓶꓽ ꓟ ꓟꓬꓽ ꓡ ꓟ ꓢ ꓘꓳꓼ ꓕꓲ ꓐꓶꓽ ꓡꓰ ꓜꓽˍ ꓐꓯ ꓕꓽ ꓠꓽ ꓪꓴꓸ ꓫꓵꓽ ꓔꓯ ꓖꓶ ꓓꓵꓽ ꓙ ꓛꓬ ꓗꓳꓸ ꓔꓯ ꓬꓲ-ꓡꓲ-ꓬ ꓡꓰ ꓟꓽ ꓟꓸ ꓦ ꓔꓯ ꓖꓶ ꓟꓽ ꓥ ꓓꓴ ꓥ ꓕꓱ ꓟ ꓔꓯ ꓖꓶ ꓧꓶꓸ ꓕꓯ ꓢꓴ ꓔꓳꓹ ꓜꓳꓽˍ ꓟ ꓔꓯ ꓖꓶ ꓬꓲ ꓓꓵꓽ ꓙ ꓛꓲ ꓓꓵꓽ ꓙ ꓛꓲ ꓕꓽ ꓪꓴꓸ ꓡꓰ ꓐꓯ ꓠꓽ ꓠꓲ ꓕꓱ ꓟ ꓠꓽ ꓟꓷꓽ ꓠꓷꓹ ꓝꓸ ꓒ ꓟꓶꓽ ꓛꓵꓽ ꓟ ꓥꓳ ꓫꓬꓼ ꓠꓲ ꓚꓬꓴ ꓠ ꓔ ꓥ ꓕꓱ ꓟ ꓔꓯ ꓠꓽ ꓠꓲ ꓪꓴ-ꓢ ꓟꓲ ꓓꓳꓽ ꓟꓽ ꓙꓳ ꓕꓱ ꓟ ꓔꓯ ꓟꓽ ꓚꓬꓴ ꓕꓽ ꓐꓯ ꓢꓲ ꓠꓲ ꓬꓲ ꓠꓲ ꓕꓲ ꓕꓪ ꓠꓴ ꓦꓲ ꓗꓪ ꓡꓽ ꓬꓲ ꓠꓴ ꓤ ꓠꓱ ꓪꓴ-ꓔ ꓔꓲ ꓖꓪꓽ ꓙꓱ ꓢꓲ ꓠꓲ ꓠꓴ ꓪꓽ ꓕꓲ ꓘꓹ ꓟ ꓗꓪ ꓣꓴ ꓪꓴ ꓣꓴ ꓪꓴ ꓕꓱ ꓡꓰ ꓟꓳ ꓮꓸ ꓫꓵ ꓬꓲ ꓪꓴ ꓙꓳˍ ꓖꓶ ꓠꓲ ꓬꓲ ꓖꓳꓽ ꓬꓲ ꓖꓳꓽ ꓙꓳˍ ꓓꓴ ꓟ ꓮꓽ ꓙꓵ ꓕꓱ ꓪꓴ ꓫꓵꓽ ꓙꓳˍ ꓡꓰ ꓔꓯ ꓡꓯ꓿ ꓮꓸ ꓫꓵ ꓮꓸ ꓠꓬꓲ ꓟ ꓙꓳˍ ꓓꓴ ꓠꓴ ꓦꓲ ꓟ ꓗꓪ ꓒ ꓐꓲ ꓥꓪ ꓢꓲ ꓠꓲ ꓔꓯ ꓡꓯ꓿ ꓬꓲ ꓘꓴꓽ ꓗꓪ ꓛ ꓬꓲ ꓐꓽ ꓛ ꓟꓽ ꓐꓯˍ ꓟ ꓦꓲ ꓘꓴꓽ ꓗꓪ ꓔꓯ ꓡꓯ ꓐꓯꓳ ꓫꓵ꓿ ꓦꓲ ꓘꓴꓽ ꓗꓪ ꓔꓯ ꓛꓲ ꓮꓽ ꓙꓵ ꓥꓪ ꓠꓹ ꓔ ꓟ ꓥꓪ ꓖꓴ ꓡꓰꓳ ꓐꓯ ꓕꓽ ꓗꓹ ꓘꓶꓽ ꓟ ꓝꓲ ꓐꓯꓳ ꓫꓵ ꓕꓯ ꓟꓸ ꓟꓲ ꓕꓱ ꓟꓲ ꓟ ꓮꓽ ꓙꓵ ꓟ ꓗꓪ ꓔꓯ ꓐꓬꓱꓽ ꓙꓳˍ ꓣꓳ ꓐꓱ ꓢꓳ ꓓꓴ ꓙꓳˍ ꓮꓸ ꓫꓵ ꓑꓶꓸ ꓓꓴ ꓝꓲ ꓛꓬ ꓐꓯꓳ ꓫꓵ꓿ ꓮ ꓕꓽ ꓠꓽ ꓠꓲ ꓠꓴ ꓧꓪꓽ ꓞꓶ ꓟ ꓙꓳˍ ꓓꓴ ꓕꓲ ꓩꓴ ꓟ ꓣꓴ ꓢꓲ ꓠꓲ ꓖꓪ ꓣꓴ ꓪꓴ ꓕꓲ ꓟ ꓗꓪ ꓗꓷ ꓗꓷ ꓐꓲ ꓡꓰ ꓕꓽ ꓠꓽ ꓠꓲ ꓖꓳ ꓟ ꓟ ꓔꓯ ꓗꓷ ꓟꓸ ꓒꓽꓳ ꓣꓴ ꓪꓴ ꓠꓽ ꓖꓶ ꓕꓲ ꓪꓴ ꓔ ꓓꓴ ꓟ ꓥ ꓧꓪꓽ ꓞꓶ ꓡꓯꓼ ꓠꓬꓲ ꓠꓬꓲ ꓓꓵꓽ ꓮ ꓡꓲ ꓢꓲ ꓗꓷ ꓐꓲ ꓠꓽ ꓪꓴꓸ ꓡꓰ ꓖꓶ ꓟꓽ ꓐꓯ ꓕꓲ ꓗꓪ ꓬꓲ ꓖꓶ ꓟꓷꓽ ꓠꓷꓹ ꓝꓸ ꓒ ꓠꓲ ꓮ ꓡꓲ ꓐꓯ ꓓꓴ ꓟ ꓠꓽ ꓪꓴ-ꓢ ꓫꓸ ꓕꓱ ꓘꓶꓽ ꓝꓴꓸ ꓧꓶꓽ ꓟ ꓡꓳꓹ ꓑꓶ ꓢꓯꓼ ꓕꓲ ꓦ ꓧꓶ ꓗꓪ ꓘꓳ ꓣꓴ ꓗꓷ ꓫꓵꓽ ꓥ ꓡꓯ꓿ ꓳ ꓘꓰ ꓘꓹ ꓒꓳꓹ ꓐꓯ ꓕꓲ ꓫꓵꓽ ꓟ ꓬꓳ ꓫꓵꓽ ꓠꓽ ꓠꓲ ꓪꓴ-ꓢ ꓝꓲ ꓗꓷ ꓕꓯ ꓕꓽ ꓟꓲ ꓠ ꓠꓬꓲ ꓓꓵꓽ ꓙ ꓟꓬ ꓘꓶꓽ ꓗꓪ ꓕꓽ ꓧꓪ ꓔ ꓐꓯ ꓫꓵꓽ ꓗꓪ ꓪꓴ-ꓢ ꓠꓲ ꓐꓯ ꓕꓽ ꓥꓳ ꓐꓯ ꓕꓽ ꓥꓳ ꓐꓯ ꓕꓲ ꓕꓳ ꓘꓳ ꓣꓴ ꓠꓴ ꓓꓵꓽ ꓙ ꓟꓬ ꓘꓶꓽ ꓬꓰ ꓟ ꓠꓽ ꓠꓲ ꓖꓪ ꓪꓴꓸ ꓗꓪ ꓡꓯꓼ ꓠꓬꓲ ꓠꓬꓲ ꓓꓵꓽ ꓟ ꓗꓪ ꓢꓱ ꓣꓳ ꓠꓴ ꓔꓯ ꓟ ꓙꓵꓻ ꓠꓲꓹ ꓟꓲꓽ ꓠꓬ ꓓꓵꓽ ꓙ ꓟꓬ ꓟꓲꓽ ꓟꓽ ꓥ ꓐꓯꓳ ꓫꓵꓽ꓿ ꓙꓵꓻ ꓠꓲꓹ ꓟꓲꓽ ꓠꓬ ꓳ ꓘꓰ ꓐꓯ ꓠꓽ ꓔ ꓫꓵꓽ꓿ ꓮ ꓕꓯ ꓣꓴ ꓟ ꓪꓴꓸ ꓟ ꓗꓷ ꓐꓲ ꓮꓽ ꓙꓵ ꓗꓷ ꓐꓲ ꓡꓰ ꓗꓪ ꓛꓲ ꓬꓰ ꓥ ꓮ ꓕꓽ ꓠꓴ ꓟ ꓟꓲꓽ ꓟ ꓬꓰ ꓓꓳ ꓕꓽ ꓥ ꓔꓯ ꓟꓸꓳ ꓡꓯ ꓐꓯ ꓠꓯ ꓔꓱꓹ ꓠꓬꓲ ꓥ꓿ ꓬꓲ ꓪꓴꓻ ꓮ ꓟꓬ ꓟ ꓥꓪꓸ ꓐ ꓡ ꓠꓬ ꓖꓳ ꓟꓬ ꓟ ꓥꓪꓸ ꓔꓯꓹ ꓡ ꓢꓲ ꓠꓬꓲ ꓠꓴ ꓐꓰ ꓠꓴ ꓤ ꓐꓴ ꓠꓬ ꓦꓲ ꓗꓪ ꓓꓵꓽ ꓙꓰ ꓢꓲ ꓗꓹ ꓘꓶꓽ ꓚꓲꓸ ꓗꓷ ꓢꓲ ꓠꓬꓲ ꓬꓲ ꓪꓴꓻ ꓕꓲ ꓟ ꓡꓰ ꓕꓲ ꓟ ꓗꓪ ꓠꓴ ꓬꓲ ꓪꓴꓻ ꓗꓪ ꓟ ꓮꓽ ꓛꓬ ꓞꓶ ꓧꓳꓽ ꓐꓲ ꓡꓰ ꓝꓲ ꓐꓯˍ ꓡꓳ꓿ ꓟꓶꓽ ꓛꓵꓽ ꓟ ꓠꓬ ꓬꓲ-ꓡꓲ-ꓫꓸ ꓐꓯ ꓖꓶ ꓗꓷ ꓟ ꓡꓰ ꓐꓰ ꓬꓲ ꓦꓲ ꓗꓪ ꓬꓲꓼ ꓙꓰ ꓢꓲ ꓬꓲ ꓤ ꓐꓴ ꓬꓲ ꓔꓯ ꓬꓲꓻ ꓪꓴ ꓔꓯꓹ ꓖꓶ ꓡ ꓝꓲ ꓢꓲ ꓠꓬꓲ ꓧꓶꓸ ꓕꓯ ꓬꓲ ꓙꓳˍ ꓟ ꓧꓪꓽ ꓞꓶ ꓬꓲꓻ ꓪꓴ ꓗꓪ ꓐꓰ ꓕꓲ ꓬꓲꓻ ꓪꓴ ꓗꓸ ꓠꓯꓸ ꓕꓲ ꓬꓲꓻ ꓪꓴ ꓧꓳꓽ ꓐꓲ ꓡꓰˍ ꓡꓳ꓿ ꓬꓲꓻ ꓪꓴ ꓮꓽ ꓙꓵ ꓗꓪ ꓧꓳꓽ ꓐꓲ ꓡꓰ ꓐꓰ ꓗꓹ ꓕꓯ ꓟꓶꓽ ꓛꓵꓽ ꓟ ꓠꓬ ꓬꓲ ꓤ ꓔꓯ ꓕꓱ ꓡꓰ ꓐꓯˍ꓾ ꓮ ꓟꓶ ꓬꓲꓻ ꓪꓴ ꓮ ꓟꓶ ꓮ ꓟꓲ ꓟ ꓓꓰꓽ ꓞꓹ ꓢꓰꓽ ꓡ꓾ ꓬꓲꓻ ꓪꓴ ꓝꓮꓲ ꓕꓲ ꓟ ꓔꓯꓹ ꓡꓯꓸ ꓟ ꓐꓯ ꓕꓯ ꓬꓲ ꓤ ꓐꓴ ꓡꓰ ꓮ ꓟꓽ ꓐꓯ ꓡꓯꓸ ꓟꓽ ꓥ꓾ ꓬꓲꓻ ꓪꓴ ꓟꓽ ꓙꓳ ꓡꓰꓳ꓿ ꓮꓽ ꓙꓵ ꓐꓲ ꓡꓰ ꓖꓴ ꓪ꓿ ꓬꓲ ꓖꓳ ꓕꓲ ꓟ ꓡꓰ ꓟꓽ ꓙꓳ ꓣꓳ ꓪ꓿ ꓟꓽ ꓙꓳ ꓡꓰ ꓪ꓾ ꓬꓲꓻ ꓪꓴ ꓟꓽ ꓙꓳ ꓡꓰ ꓪ ꓐꓰ ꓒꓳꓹ ꓖꓶ ꓗꓷ ꓟꓶ ꓕꓯ ꓧꓪꓽ ꓞꓶ ꓣꓵꓻ ꓠꓽ ꓡꓰꓳ꓿ ꓗꓶꓸ ꓓꓴ ꓙꓳˍ ꓕ ꓑꓳꓸ ꓠꓬ ꓣꓵꓻ ꓠꓬꓲꓳ ꓫꓵꓽ꓿ ꓠꓴ ꓠꓲ ꓓꓻꓳ ꓐꓯ ꓩꓴ ꓕꓽ ꓠꓽ ꓠꓲ ꓬꓲ ꓔꓯ ꓟ ꓗꓷ ꓗꓸ ꓗꓪ ꓟ ꓪꓴ-ꓢ ꓠꓲ ꓬꓲ ꓮꓸ ꓙꓬ ꓮꓸ ꓙꓬ ꓟ ꓕꓱ ꓡꓱ ꓢꓰꓼ ꓩꓴ ꓫꓵꓽ꓿ ꓬꓲ ꓠꓲ ꓢꓪꓽ ꓠꓬ ꓐꓯ ꓮ ꓐꓶ ꓮ ꓡꓲ ꓣꓳ ꓫꓵꓽ ꓧꓪꓽ ꓞꓶ ꓓꓴꓽ ꓕꓲ ꓟ ꓧꓪꓽ ꓝꓸ ꓪꓳ ꓫꓵꓽ꓿ ꓪꓴ-ꓢ ꓠꓲ ꓑꓮꓲ ꓕꓲ ꓟ ꓗꓪ ꓠꓬꓲꓸ ꓦ ꓥ ꓢꓲ ꓔꓯ ꓗꓪ ꓣꓳ ꓟꓽ ꓟꓳꓻ ꓥ ꓟꓲ ꓪꓴ-ꓢ ꓠꓲ ꓑꓮꓲ ꓕꓲ ꓟ ꓕꓱ ꓡꓱ ꓗꓪ ꓝꓸ ꓢꓲ ꓠꓲ ꓖꓳ ꓡꓱ ꓧꓳꓽ ꓠꓲ ꓖꓳ ꓡꓱ ꓪꓽ ꓟꓽ ꓟꓳꓻ ꓠꓯ ꓟꓴꓽ ꓗꓪ ꓝꓲ ꓓꓴ ꓠꓬ ꓮ ꓠꓬꓲ ꓟ ꓗꓪ ꓔꓯꓹ ꓔꓯꓹ ꓜꓲꓽ ꓠꓬ ꓡꓰ ꓢꓷꓸ ꓗꓷ꓿ ꓣꓳ ꓠꓽ ꓟꓽ ꓟꓳꓻ ꓠꓯ ꓦ ꓕꓲ ꓒꓳꓹ ꓗꓪ ꓡꓰ ꓟꓳꓻ ꓚꓰꓼ ꓥ ꓢꓷ꓿ ꓖꓳ ꓡꓱ ꓥ ꓟꓲ ꓟꓶꓽ ꓛꓵꓽ ꓟ ꓕꓱ ꓟ ꓢꓷꓸ ꓡꓰ ꓓꓴ ꓟ ꓠꓽ ꓠꓲ ꓣꓴ ꓪꓴ ꓟ ꓒ ꓐꓲ ꓐꓲ ꓖꓴ ꓪ꓿ ꓐꓲ ꓡꓰ ꓕꓯ ꓣꓴ ꓠꓽ ꓡꓰ ꓪ꓿ ꓟꓶꓽ ꓛꓵꓽ ꓟ ꓠꓬ ꓪꓴ-ꓢ ꓡ ꓞꓳ ꓬꓲ-ꓡꓲ-ꓫꓸ ꓔꓯ ꓙꓰ ꓢꓲ ꓬꓲ ꓔꓯ ꓐꓯ ꓖꓶ ꓡ ꓟ ꓮꓽ ꓙꓵ ꓬꓲ ꓓꓳ ꓡꓰꓳ ꓐꓰ ꓐꓯ ꓖꓶ ꓡꓳ꓿ ꓖꓳ ꓕꓯ ꓬꓲ-ꓡꓲ-ꓫꓸ ꓡꓰ ꓟꓶꓽ ꓛꓵꓽ ꓟ ꓖꓳ ꓟ ꓔꓯ ꓠꓴ ꓠꓬ ꓮꓽ ꓛꓬ ꓞꓶ ꓖꓳ ꓟꓬ ꓟ ꓮꓽ ꓙꓵ ꓪꓴꓽ ꓗꓷ ꓢꓲ ꓠꓴ ꓐꓵ ꓞꓹ ꓟ ꓶꓻ ꓡꓯꓼ ꓝꓱꓹ ꓖꓴ ꓡꓰ ꓝꓲ꓿ ꓠꓽ ꓐꓽ ꓪꓽ ꓠꓴ ꓮꓸ ꓫꓵ ꓶꓻ ꓡꓯꓼ ꓙꓱˍ꓿ ꓮꓽ ꓙꓵ ꓠꓴ ꓐꓱ ꓥ ꓶꓻ ꓡꓯꓼ ꓝꓱꓹ ꓓꓴ ꓟꓽ ꓙꓳ ꓕꓽ ꓐꓯ꓿ ꓠꓴ ꓙꓱˍ ꓓꓴ ꓟ ꓠꓴ ꓟꓲꓽ ꓥ꓿ ꓠꓴ ꓢꓴ ꓔꓯ ꓛꓵꓽ ꓔ ꓟ ꓠꓬ ꓝꓱꓹ ꓖꓶ꓾ ꓐꓵ ꓔ ꓟ ꓠꓬ ꓝꓱꓹ ꓩꓴ ꓗꓷ꓿ ꓳꓸ ꓟ ꓖꓴ ꓡꓰ ꓕꓯ ꓠꓬ ꓜꓰꓻ ꓡꓰ ꓓꓴ ꓟ ꓠꓬ ꓡꓰ ꓥ꓿ ꓜꓰꓻ ꓡꓰˍ ꓟ ꓒꓴ ꓠꓬ ꓠꓴ ꓪꓽ ꓢ ꓟꓸ ꓡ ꓣꓱꓽ ꓛꓵˍ ꓡꓳ ꓐꓯ ꓖꓶˍ ꓡꓳ꓿ ꓬꓲ-ꓡꓲ-ꓫꓸ ꓠꓬ ꓕꓱ ꓗꓪ ꓟꓶꓽ ꓛꓵꓽ ꓟ ꓕꓱ ꓟ ꓡ ꓓꓴ ꓬꓲ ꓪꓴꓽ ꓫꓵꓽ ꓖꓶ ꓚꓬꓹ ꓪ ꓟꓽ ꓪ ꓖꓶ ꓣꓳꓽ ꓟꓽ ꓢꓷꓸ꓿ ꓕꓲ ꓡ ꓡ ꓠꓲ ꓬꓲ ꓔꓯ ꓕꓱ ꓡꓱ ꓐꓯ ꓡ ꓕꓯ ꓬꓲ ꓠꓬ ꓕꓱ ꓡꓱ ꓬꓰ ꓖꓳ ꓡꓱ ꓬꓰ ꓐꓯ ꓢꓲ ꓕꓱ ꓡꓱ ꓒꓳꓹ ꓖꓶ ꓗꓷ ꓕꓯ ꓠꓲꓸ ꓟꓲ ꓔꓲ ꓡꓽ ꓬꓲ ꓢꓲ ꓠꓲ ꓠꓲꓸ ꓟꓲ ꓔꓲ ꓣꓴ ꓪꓴ ꓟ ꓙꓵꓽ ꓗꓷ ꓖꓴ ꓡꓰ ꓦꓯꓸ ꓟꓶ ꓘꓶꓽ ꓔꓲ ꓔꓷꓹ ꓡ ꓡ ꓢꓲ ꓠꓲ ꓣꓴ ꓪꓴ ꓟ ꓙꓵꓽ ꓐꓲ ꓪ ꓐꓯ ꓕꓯ ꓠꓽ ꓠꓲ ꓫꓵꓽ ꓪꓴ ꓟ ꓫꓬꓼ ꓡꓰꓳ ꓫꓵꓽ꓿ ꓪꓴ-ꓢ ꓠꓲ ꓫꓵꓽ ꓪꓴꓻ ꓬꓰ ꓡ ꓕꓽ ꓦ ꓐ ꓬꓲ ꓟ ꓟꓲꓽ ꓖꓶ ꓖꓴꓽ ꓡ ꓗꓴꓸ ꓕꓲ ꓠꓬꓲ ꓠꓯꓸꓼ ꓗꓪ ꓟꓲꓽ ꓟ ꓖꓴ ꓡꓰ ꓠ ꓖꓶ ꓬꓰ ꓗꓴꓸ꓿ ꓮ ꓕꓽ ꓢꓴ ꓕꓲ ꓘꓶꓽ ꓠ ꓠꓬꓲ ꓗꓷ ꓓꓴ ꓟ ꓓꓵꓽ ꓙꓽ ꓓꓴ ꓕꓲ ꓘꓶꓽ ꓙꓳˍ ꓢꓶꓽ ꓥ꓿ ꓮꓸ ꓫꓵ ꓑꓶꓸ ꓓꓴ ꓮꓸ ꓫꓵ ꓑꓶꓸ ꓓꓴ ꓗꓹ ꓘꓶꓽ ꓚꓵꓸ ꓗꓷ ꓐꓯˍ ꓬꓲꓻ ꓪꓴꓻ ꓟ ꓛꓳꓽ ꓒꓯꓹ ꓠꓶꓽ ꓧꓪ ꓐꓴ ꓔꓯ ꓥꓪꓸ ꓢꓲ ꓟꓽ ꓥ ꓦꓲ ꓘꓴꓽ ꓗꓪ ꓔꓯꓹ ꓐꓲ ꓡ ꓝꓲ꓿ ꓪꓴꓸ ꓕꓽ ꓠꓽ ꓠꓲ ꓮꓽ ꓙꓵ ꓕꓲ ꓗꓪ ꓔꓯꓹ ꓒꓵꓽ ꓗꓷ ꓐꓯ ꓕꓽ ꓠꓽ ꓠꓲ ꓗꓹ ꓘꓶꓽ ꓟ ꓫꓵ ꓬꓰ ꓝꓲ ꓩꓴꓽ ꓗꓷ ꓮ ꓡꓲ ꓟ ꓔꓯ ꓡꓰ ꓕꓽ ꓟꓳꓻ ꓝꓲ꓿ ꓖꓯ ꓪꓴ-ꓢ ꓪꓽ ꓠꓬꓲˍ ꓟ ꓟꓲꓽ ꓬꓰ ꓬꓯꓼ ꓘꓶꓸ ꓟꓳꓻ ꓝꓲ ꓓꓴ ꓡꓯꓼ ꓖꓶ ꓟꓽ ꓥ ꓡ꓿ ꓦ ꓟꓳꓻ ꓠ ꓔꓳꓸ ꓫꓵꓽ ꓬꓲ ꓙꓵꓻ ꓙꓳˍ꓾ ꓟꓳꓻ ꓝꓲ ꓠ ꓟꓽ ꓔꓳꓸ ꓫꓵꓽ ꓬꓲ ꓙꓵꓻ ꓙꓳˍ꓿ ꓥꓪ ꓓꓵꓽ ꓙꓽˍ ꓠꓬ ꓢꓴ ꓘꓴꓽ ꓔꓯꓹ ꓬꓲ ꓡ ꓥ ꓢꓲ ꓐꓯ ꓓꓴ ꓟ ꓖꓶ ꓠꓲ ꓮꓽ ꓟꓬꓹ ꓫꓵꓽ ꓗꓳ ꓗꓪ ꓓꓵꓽ ꓙꓽ ꓓꓴ ꓙꓳˍ꓿ ꓬꓲ ꓠꓬ ꓟꓶꓽ ꓛꓵꓽ ꓟ ꓥ ꓟ ꓑꓶꓸ ꓓꓴ ꓢꓴ ꓮ ꓡꓲ ꓐꓯ ꓡ ꓠ ꓔ ꓥ ꓐꓯ ꓕꓯ ꓕꓱ ꓡꓱ ꓓꓵꓽ ꓙꓽ ꓠꓬꓲ ꓥ꓿ ꓣꓳ ꓓꓵꓽ ꓙꓽ ꓠꓬꓲ ꓟꓽ ꓟꓶꓽ ꓛꓵꓽ ꓟ ꓔꓯ ꓪꓽ ꓠꓬ ꓮ ꓡꓲ ꓐꓰ ꓞꓳ ꓒꓯꓹ꓾ ꓮ ꓡꓲ ꓐꓰ ꓟꓽ ꓞꓳ ꓒꓯꓹ꓿ ꓜꓽ ꓛꓵꓽ ꓤ ꓥꓳ ꓫꓬꓼ ꓠꓲꓹ ꓤ ꓠꓱ ꓟ ꓥ ꓠꓲ ꓥ ꓠꓲ ꓕꓲ ꓟ ꓪꓽ ꓬꓰ꓾ ꓥ ꓦꓬꓼ ꓚꓳ ꓑꓸ ꓕꓲ ꓟ ꓬꓰ ꓝꓲ꓿ ꓥ ꓠꓲ ꓠꓴ ꓶꓻ ꓡꓯꓼ ꓟ ꓕꓲ ꓦ ꓒꓯꓼ ꓟ ꓥ ꓠꓲ ꓕꓲ ꓦ ꓒꓯꓼ ꓟ ꓝꓱꓺ ꓗꓷ ꓠꓴ ꓤ ꓠꓱ ꓟ ꓥ ꓔꓯ ꓖꓴ ꓡꓯ꓿ ꓕꓲ ꓦ ꓒꓯꓼ ꓟ ꓗꓪ ꓙꓳ ꓕꓲ ꓞꓲ ꓘꓳꓼ ꓛꓲ ꓟꓲꓽ ꓬꓰ ꓝꓲ ꓓꓴ ꓬꓲ ꓪꓽ ꓫꓳ ꓗꓪ ꓮ ꓕꓽ ꓡꓰ ꓶꓻ ꓡꓯꓼ ꓟ ꓝꓱꓺ ꓖꓴ ꓠꓽ ꓟꓽ ꓬꓰ ꓟꓽ꓿ ꓬꓲ ꓐꓵꓽ ꓟ ꓟꓶꓽ ꓠꓯꓸ ꓟꓶꓽ ꓠꓯꓸ ꓜꓽ ꓟ ꓪꓴꓸ ꓙꓳ ꓬꓰ ꓢꓲ ꓠꓲ ꓳ ꓡꓲ ꓫꓸ ꓟꓴ ꓠꓬꓲꓸ ꓜꓲ ꓡꓯꓽ ꓘꓳ ꓫꓵꓽ ꓬꓲ ꓪꓽ ꓦꓬꓼ ꓠꓬꓲ ꓗꓪ ꓢꓴ ꓐꓱ ꓶ ꓟꓽ ꓓꓵꓽ ꓙꓽ ꓙ ꓚꓲ ꓛꓬ ꓐꓱ ꓶ ꓡꓰ ꓓꓵꓽ ꓙ꓿ ꓕꓱ ꓟ ꓑꓶꓸ ꓓꓴ ꓘꓶꓽ ꓫꓵꓽ ꓫꓵꓽ ꓗꓪ ꓚꓲ ꓛꓬ ꓐꓱ ꓶ ꓡꓰ ꓕꓽ ꓓꓵꓽ ꓙ ꓮ ꓡꓲ ꓐꓯˍ꓿ ꓢꓴ ꓐꓱ ꓶ ꓖꓶ ꓓꓵꓽ ꓙ꓿ ꓬꓲꓼ ꓤ ꓠꓬꓲ ꓤ ꓐꓱ ꓶ ꓪ ꓜꓲ ꓓꓵꓽ ꓙ ꓕꓱ ꓡꓱ ꓐꓯˍ꓿ ꓮ ꓕꓯ ꓟꓶꓽ ꓛꓵꓽ ꓟ ꓔꓯ ꓪꓽ ꓪꓴꓸ ꓡꓰ ꓟꓽ ꓒꓵꓽˍ ꓟ ꓳ ꓘꓰ꓿ ꓪꓴꓸ ꓡꓰ ꓔ ꓕꓯ ꓓꓵꓽ ꓙ ꓠꓬꓲ ꓥ꓿ ꓥꓪ ꓠꓬ ꓬꓹ-ꓩ ꓬꓲꓻ ꓪꓴ ꓕꓲ ꓟ ꓥꓪ ꓔꓯꓹ ꓡꓺꓳ꓿ ꓞꓲ ꓐꓳ ꓛꓲ ꓗꓷ ꓓꓰꓳ ꓫꓵꓽ ꓬꓲꓻ ꓪꓴ ꓕꓲ ꓟ ꓗꓪ ꓮꓽ ꓡ ꓡꓰ ꓚꓱꓸ ꓟꓽ ꓘꓴ ꓕꓯ ꓖꓽ ꓡ ꓖꓽ ꓡ ꓖꓽ ꓡ ꓡꓱꓽ ꓢꓲ ꓠꓲ ꓥ ꓦꓬꓼ ꓔꓯꓹ ꓛꓲ ꓡꓳ꓿ ꓕ ꓐꓶꓽ ꓬꓲ ꓝꓲ ꓥ ꓠꓴ ꓜꓴ ꓟ ꓐꓯ ꓪ꓿ ꓥ ꓡꓯ ꓥ ꓡꓯ ꓥ ꓡꓯ ꓟꓽ ꓐꓶꓽ ꓬꓲ ꓝꓲ ꓐꓯ꓿ ꓦꓲ ꓘꓴꓽ ꓗꓪ ꓔꓯꓹ ꓛꓲ ꓢꓲ ꓠꓲ ꓗꓹ ꓘꓶꓽ ꓟ ꓝꓲꓸ ꓔ ꓬꓲꓻ ꓪꓴ ꓕꓲ ꓠꓬꓲ ꓕꓲ ꓒꓵꓽ ꓟ ꓔꓯ ꓮ ꓡꓲ ꓬꓲ ꓓꓴ ꓬꓰ ꓙꓳ ꓐꓯ ꓐꓯ ꓓꓴ ꓟ ꓕꓽ ꓢꓷꓸ ꓝꓲ ꓐꓱ ꓫꓬꓼ ꓐꓷˍ꓿ ꓒ ꓢꓷꓸ ꓡꓰ ꓥꓳ ꓐꓯ ꓠꓯ ꓠꓲ ꓘꓴꓽ ꓓꓴ ꓟ ꓕꓽ ꓐꓯ ꓢꓲ꓿ ꓮ ꓟ ꓠꓽ ꓳ ꓟ ꓠꓽ ꓥꓪ ꓬꓲꓻ ꓪꓴꓽ ꓟ ꓠꓴ ꓧꓪꓽ ꓞꓶꓻ ꓟ ꓥ ꓧꓪꓽ ꓞꓶꓻ ꓥ ꓐꓯꓳ ꓫꓵꓽ ꓔꓯ꓿ ꓖꓳ ꓣꓱꓽ ꓟ ꓠꓲ ꓖꓳ ꓕꓲ ꓣꓴ ꓟ ꓠꓽ ꓥ ꓔꓯꓹ ꓟ ꓪꓴꓸ ꓗꓪ ꓠꓴ ꓧꓪꓽ ꓞꓶꓻ ꓥ ꓥ ꓔꓯ ꓖꓴꓽ ꓡ ꓠꓽ ꓔ ꓟ ꓥ ꓧꓪꓽ ꓞꓶꓻ ꓥ ꓐꓯ ꓡ ꓓꓴ ꓬꓳ ꓕꓯ꓿ ꓟꓶꓽ ꓛꓵꓽ ꓟ ꓟ ꓮ ꓠꓬ ꓛꓲ ꓪ ꓡ ꓠꓽ ꓔ ꓫꓬꓹ ꓬꓰ ꓟꓶꓽ ꓛꓵꓽ ꓟ ꓖꓳ ꓟ ꓠꓬ ꓕꓲ ꓬꓰ ꓪꓴ ꓡꓰ ꓟꓽ ꓜꓰꓽ ꓡ꓿ ꓮꓸ ꓫꓵ ꓑꓶꓸ ꓓꓴ ꓥꓪ ꓣꓴ ꓪꓴ ꓥꓪ ꓒꓵꓽ ꓟ ꓧꓪꓽ ꓞꓶꓻ ꓟ ꓒ ꓐꓲ ꓗꓷ ꓡꓯ ꓐꓯ ꓡ ꓓꓴ ꓬꓰ ꓕꓱ꓿ ꓠꓴ ꓢꓴ ꓔꓯ ꓒꓯꓹ ꓗꓴꓸ ꓓꓴ ꓟ ꓐꓰ ꓠꓲꓹ ꓖꓳꓼ ꓗꓴꓸ ꓓꓴ ꓟ ꓠꓽ ꓞꓳ ꓤ ꓠꓲꓹ ꓟ ꓠꓽ ꓕꓱ ꓡꓰ ꓥꓳ꓿ ꓪ ꓜꓲ ꓠꓬ ꓪꓴ-ꓢ ꓔꓯ ꓒꓵꓽ ꓗꓴꓸ ꓢꓴ ꓞꓳ ꓤ ꓟꓽ ꓥ ꓕꓯ ꓮ ꓡꓲ ꓠꓲꓹ ꓖꓳꓼ ꓡꓯꓽ ꓘꓳ ꓡ ꓗꓳ ꓟꓽ ꓥ ꓡ꓿ ꓕꓱ ꓟ ꓑꓶꓸ ꓓꓴ ꓪꓴ-ꓢ ꓡ ꓞꓳ ꓠꓲꓹ ꓟ ꓔꓯ ꓢꓷꓸ ꓟ ꓑꓶꓸ ꓓꓴ ꓠꓲ ꓗꓹ ꓘꓶꓽ ꓟ ꓝꓲꓸ ꓢꓲ ꓠꓲ ꓠꓴ ꓬꓰ ꓠꓹ ꓔ ꓟ ꓬꓰ ꓖꓴ ꓡꓰ ꓝꓲ꓾ ꓧꓪꓽ ꓞꓶ ꓪꓴꓽ ꓠꓹ ꓔ ꓟ ꓪꓴꓽ ꓖꓴ ꓡꓰ ꓕꓽ ꓢꓲ ꓠꓲ ꓢꓴ ꓔꓯ ꓖꓶ ꓢꓴ ꓣꓴ ꓟ ꓡꓲ ꓣꓳ ꓩꓴ꓿ ꓧꓪꓽ ꓞꓶ ꓪꓴꓻ ꓢꓴ ꓠꓽ ꓘꓶꓸ ꓙꓳˍ ꓛꓲ ꓪꓴꓽ ꓠꓽ ꓪꓴꓽ ꓟꓽ ꓫꓸ ꓛꓲ ꓪꓴꓸ ꓡꓰ ꓠꓯ꓿ ꓮ ꓟꓯꓸ꓿ ꓪꓴ-ꓢ ꓠꓲ ꓓꓵꓽ ꓙ ꓟꓶ ꓓꓴ ꓬꓰ ꓓꓴ ꓟ ꓠꓬ ꓗꓹ ꓘꓶꓽ ꓒꓴ ꓢꓲ ꓣꓳ ꓫꓵꓽ ꓙꓳ꓾ ꓗꓹ ꓘꓶꓽ ꓝꓲꓸ ꓢꓲ ꓣꓳ ꓫꓵꓽ ꓙꓳ꓿ ꓠꓲꓽ ꓖꓼ ꓕꓽ ꓖꓶ ꓠꓲ ꓮ ꓡꓲ ꓟ ꓔꓯ ꓡꓰ ꓕꓽ ꓟꓸ ꓪꓳꓼ ꓐꓯ ꓢ ꓟ꓿ ꓕꓽ ꓟꓸ ꓪꓳꓼ ꓐꓯ ꓓꓴ ꓟ ꓡꓯꓽ ꓧꓪ ꓖꓪ ꓡꓰ ꓖꓰ ꓠꓲ ꓖꓳ ꓡꓰ ꓟꓸ ꓪꓳꓼ ꓒꓵꓽ ꓢꓲ ꓠꓲ ꓗꓸ ꓠꓯꓸ ꓠꓽ ꓬꓰ-ꓢꓴ ꓠꓽ ꓒꓴ ꓒꓴ ꓡꓯꓽ ꓡꓯ ꓡꓰ ꓮꓸ ꓘꓶꓽ ꓓꓳ ꓟꓽ ꓙꓲ ꓗꓪ ꓛꓲ꓿ ꓪꓴꓸ ꓠꓬꓲ ꓗꓪ ꓛꓲ ꓬꓲ ꓔꓯ ꓮ ꓡꓲ ꓐꓯ ꓢꓴ ꓠꓲ ꓠꓻ ꓫꓬꓹ ꓪꓳꓼ ꓡꓯ ꓐꓯ ꓢꓴ ꓟ ꓓꓰꓽ ꓟꓬꓽ ꓡꓳ ꓫꓵꓽ꓿ ꓮ ꓔꓯ ꓬꓰ-ꓢꓴ ꓠꓲ ꓐꓯ ꓓꓴ ꓟ ꓠꓽ ꓠꓲ ꓠꓻ ꓖꓶ ꓫꓬꓹ ꓠꓽ ꓫꓬꓹ ꓪꓳꓼ ꓖꓳ ꓓꓰꓽ ꓗ ꓥꓳ꓿ ꓪꓴꓸ ꓡꓰ ꓖꓶ ꓥꓪ ꓠꓽ ꓠꓲ ꓠꓻ ꓫꓬꓹ ꓐꓯ ꓢꓲ ꓠꓲ ꓟꓽ ꓡ꓿ ꓠꓻ ꓫꓬꓹ ꓠꓹ ꓟ ꓐꓱ ꓬꓲ ꓠꓬ ꓬꓰ ꓥꓳ꓿ ꓪꓴꓸ ꓡꓰ ꓖꓶ ꓠꓲ ꓬꓲ ꓖ ꓙꓳ ꓙꓳ ꓬꓰ ꓡꓯ꓿ ꓮꓸ ꓫꓵ ꓑꓶꓸ ꓓꓴ ꓐꓯ ꓕꓯ ꓢꓯꓼ ꓟꓬ ꓚꓬꓴ ꓠꓹ ꓟ ꓡ ꓥ ꓥꓪ ꓟꓲꓽ ꓬꓰ ꓟ ꓠꓽ ꓠꓲ ꓐꓯ ꓢꓲ ꓠꓲ ꓦꓯꓸ ꓫꓬꓹ ꓠꓯ ꓪ ꓠꓬꓲ ꓠꓽ ꓣꓳ ꓡꓰ ꓪꓴꓸ ꓡꓰ ꓗ ꓡ ꓟ ꓧꓶꓸ ꓕꓯ ꓧꓪꓽ ꓒꓴ ꓟꓵꓽ ꓗꓪ ꓟꓸ ꓟ ꓕꓲ ꓣꓳ ꓙꓳ ꓢꓲ ꓠꓲ ꓠꓻ ꓫꓬꓹ ꓮꓽ ꓘꓶꓸ ꓠꓻ ꓫꓬꓹ ꓟ ꓪꓴ-ꓢ ꓠꓲ ꓬꓲ ꓔꓯ ꓮꓽ ꓘꓶꓸ ꓜꓳꓽ ꓟ ꓪꓴꓸ ꓡꓰ ꓗꓷ ꓡꓰ ꓕꓯ ꓗꓸ ꓠꓯꓸ ꓠꓽ ꓟꓲꓽ ꓟ ꓟꓲ ꓓꓳꓽ ꓟ ꓗꓳ ꓑꓳꓸ ꓠꓽ ꓗꓳ ꓑꓳꓸ ꓗꓳ ꓑꓳꓸ ꓠꓽ ꓗꓳ ꓑꓳꓸ ꓗꓷ ꓕꓽ ꓠꓽ ꓠꓲ ꓗꓸ ꓠꓯꓸ ꓠꓽ TV ꓗꓪ ꓓꓳ ꓡ ꓖꓶ ꓠꓲ ꓮ ꓡꓲ ꓔ ꓥ ꓐꓯ ꓕꓽ ꓞꓳ ꓐꓳ ꓠꓬꓲ ꓟ ꓠꓲ ꓖꓶ ꓬꓲ ꓤ ꓠꓱ ꓟ ꓔꓯ ꓪꓽ ꓘꓴ ꓡꓯ ꓐꓯ ꓕꓽ ꓓꓻ ꓬꓲ ꓪ꓿ ꓫꓵꓻ ꓡꓯꓼ ꓠꓬꓲ ꓗꓷ ꓒꓴ ꓡꓯꓼ ꓠꓬꓲ ꓗꓷ ꓡꓯꓼ ꓪꓳꓼ ꓚ ꓐꓯ ꓞꓲꓼ ꓐꓽ ꓢ ꓖꓶ ꓒꓵꓽ ꓡꓳ ꓟ ꓕꓱ ꓟꓳꓻ ꓓꓳ ꓠꓽ ꓠꓴ ꓮꓽ ꓔꓲꓸ ꓔꓲꓸ ꓣꓳ ꓫꓵꓽ ꓟꓽ ꓥ ꓟ ꓟꓽ ꓢꓲ ꓓꓰ ꓐꓯ ꓠꓴ ꓕꓶꓻ ꓓꓰ ꓪꓴꓽ ꓡ ꓪ ꓕꓱ ꓫꓸ ꓟꓳ ꓐꓯ ꓢꓲ ꓠꓲ ꓗꓸ ꓠꓯꓸ ꓠꓽ ꓠꓲ TV ꓟ ꓗꓪ ꓡ ꓕꓽ ꓠꓽ ꓕꓱ ꓗꓪ ꓚꓳꓸ ꓡꓰ ꓠꓲ ꓡꓳ ꓒꓴ ꓡꓳꓹ ꓝꓲ ꓓꓰ ꓚꓳꓹ ꓛꓲ ꓕꓱ ꓗꓪ ꓚꓳꓸ ꓡꓰ ꓠꓲ ꓫꓵꓻ ꓪꓴꓽ ꓚꓷꓹ ꓓꓰ ꓚꓳꓹ ꓛꓲ ꓮ ꓠ ꓖꓳ ꓪꓴꓽ ꓟ ꓡꓰ ꓢꓲ ꓟꓳꓻ ꓣꓳ ꓟꓽ ꓗꓸ ꓠꓯꓸ ꓠꓽ ꓖꓳ ꓪꓴꓽ ꓟ ꓔꓯ ꓖꓶ ꓠꓲ ꓟꓽ ꓒꓵꓽ ꓠꓲ ꓐꓱ ꓫꓵꓽ ꓗꓷ ꓟꓽ ꓥ ꓟꓳ꓿ ꓬꓲ ꓠꓽ ꓠꓲ ꓬꓲ ꓗꓳ ꓓꓵꓽ ꓪꓴꓽ ꓤ ꓟ ꓗꓪ ꓚꓳ ꓒꓴꓽ ꓟꓯꓹ ꓪ ꓟ ꓡꓰ ꓐꓰ ꓟꓸ ꓟ ꓕꓲ ꓣꓳ ꓟ ꓖꓶ ꓠꓲ ꓪꓴ-ꓢ ꓡꓯꓼ ꓫꓴ ꓕꓱ ꓟ ꓔꓯ ꓬꓲ ꓒꓴ ꓑ ꓤ ꓟ ꓡꓰ ꓐꓰ ꓗꓷ ꓣꓱꓽ ꓫꓵ꓿ ꓬꓲ ꓟꓽ ꓐꓯ ꓠꓯꓹ ꓪꓴꓸ ꓡꓰ ꓗꓷ ꓢꓴ ꓖꓶ ꓫꓵ꓿ ꓖꓶ ꓕꓽ ꓥ ꓘꓳ ꓣꓴ ꓟꓽ ꓐ ꓡ ꓔꓯ ꓐꓱ ꓫꓵ꓿ ꓮ ꓕꓯ ꓗꓸ ꓠꓯ ꓮ ꓠꓬꓲ ꓘꓳꓼ ꓟꓽ ꓙꓳ ꓕꓽ ꓫꓵꓳ꓿ ꓫꓵꓻ ꓕꓽ ꓠꓽ ꓠꓲ ꓟꓸ ꓒ ꓕꓲ ꓣꓳ ꓠꓲ ꓪꓴꓸ ꓡꓰ ꓪꓽ ꓘꓴ ꓟ ꓗꓪ ꓪꓴ-ꓢ ꓔꓯ ꓕꓱ ꓡꓱ ꓮꓽ ꓗꓶꓸ ꓶꓼ ꓓꓰ ꓪꓽ ꓘꓴ ꓕꓯ ꓕꓱ ꓡꓱ ꓪꓴ-ꓢ ꓠꓲ ꓬꓲꓼ ꓠꓬꓲꓸ ꓖꓶ ꓡ ꓟ ꓥ ꓥ ꓐꓷ ꓐꓯ ꓓꓴ ꓟ ꓬꓲ ꓖꓶ ꓕꓱ ꓡꓱ ꓓꓵꓽ ꓙꓽ ꓢꓲ ꓐꓯ ꓓꓳ ꓡ꓿ ꓬꓲ ꓠꓬ ꓮꓽ ꓘꓶꓸ ꓢꓲꓽ ꓫꓬ ꓟ ꓪꓴ-ꓢ ꓔꓯ ꓮꓽ ꓘꓶꓸ ꓕꓲ ꓡꓰ ꓕꓲ ꓡꓰ ꓟ ꓕꓲ ꓙꓵꓽ ꓗꓪ ꓮꓽ ꓘꓶꓸ ꓟꓽ ꓢꓲꓽ ꓫꓬ ꓟ ꓒꓴ ꓫꓵꓻ ꓟ ꓠꓲꓹ ꓔꓯ ꓠꓶꓸ ꓡꓰ ꓧꓪ ꓟ꓿ ꓮ ꓔꓯ ꓬꓲ ꓪꓴ-ꓢ ꓒ ꓕꓲ ꓮꓽ ꓘꓶꓸ ꓖꓰ ꓠꓽ ꓘꓶꓸ ꓖꓳ ꓟ ꓠꓲꓹ ꓔꓯ ꓜꓽ ꓖꓴ ꓡꓰ ꓫꓵꓽ꓿ ꓮ ꓔꓯ ꓮ ꓡꓲ ꓟꓶ ꓟꓽ ꓙꓳ ꓔ꓿ ꓢꓴ ꓔꓯ ꓠꓻ ꓫꓬ ꓟ ꓡꓰ ꓟꓽ ꓥ ꓠꓲ ꓬꓲ ꓠꓻ ꓟ ꓡꓰ ꓠꓲ ꓙꓳ ꓡ ꓢꓲ ꓠꓲ ꓬꓲ ꓢꓲ ꓠꓲ ꓘꓯꓼ ꓞꓳ ꓗꓪ ꓚꓳ ꓫꓵꓽ ꓪ꓿ ꓢꓴ ꓔꓯ ꓠꓬ ꓚꓬꓴ ꓐ ꓡ ꓬꓲ ꓔꓯ ꓠꓬ ꓚꓬꓴ ꓟꓽ ꓠ ꓣꓳ ꓐꓯ ꓫꓵꓽ꓿ ꓮꓸ ꓫꓵ ꓑꓶꓸ ꓓꓴ ꓬꓲ ꓧꓪꓽ ꓗꓳ ꓓꓵ ꓕꓲ ꓒꓳꓹ ꓗꓪ ꓟ ꓠꓲꓹ ꓦꓯꓸ ꓓꓴ ꓟ ꓔꓲ ꓤ ꓪꓴꓸ ꓡꓰ ꓔ ꓡ ꓪ ꓡꓰ ꓗꓹ ꓬꓲ ꓕꓽ ꓠꓽ ꓠꓲ ꓳꓸ ꓟ ꓪꓴ-ꓢ ꓠꓲꓹ ꓡꓶꓽ ꓟ ꓟꓽ ꓐꓲ ꓜꓲꓼ ꓣꓳ ꓫꓵꓽ꓿ ꓠꓲ ꓣꓳ ꓟꓶ ꓔꓯ ꓒꓴ ꓫꓵ ꓖꓴꓽ ꓕꓽ ꓟꓳ꓿ ꓪꓴ-ꓢ ꓠꓲ ꓩꓵ ꓖꓴꓽ ꓕꓽ ꓠꓴ ꓕꓽ ꓘꓳ ꓣꓳ ꓐꓯ ꓫꓵꓽ꓿ ꓪꓴ-ꓢ ꓟꓲ ꓓꓳꓽ ꓙꓰ ꓡ ꓥ ꓐꓯ꓿ ꓪꓴ-ꓢ ꓟꓲ ꓓꓳꓽ ꓙꓰ ꓔꓯ ꓢꓲꓽ ꓟ ꓖꓰ ꓟ ꓑꓶꓸ ꓓꓴ ꓬꓲ ꓔꓯ ꓬꓲ ꓜꓶ ꓟ ꓓꓴ ꓬꓲ ꓗꓷ ꓥ ꓐꓯ ꓫꓵꓽ꓿ ꓢꓯꓼ ꓟꓬ ꓟꓽ ꓟꓶ ꓟꓽ ꓐꓯ ꓥ꓿ ꓖꓳ ꓡꓱ ꓟꓲ ꓜꓶ ꓠꓬ ꓓꓴ ꓣꓳ ꓫꓵꓽ꓿ ꓕꓱ ꓟ ꓑꓶꓸ ꓓꓴ ꓠꓲ ꓣꓳ ꓕꓱ ꓟ ꓮꓽ ꓟꓬꓹ ꓫꓵꓽ ꓗꓪ ꓓꓵꓽ ꓙꓽ ꓕꓯ ꓪꓴ-ꓢ ꓪꓽ ꓠꓬꓲˍ ꓟ ꓟꓲꓽ ꓬꓰ ꓓꓴ ꓟ ꓔꓯ ꓣꓳ ꓬꓰ ꓪꓽ ꓡꓰ ꓟꓲ ꓓꓳꓽ ꓕꓽ ꓧꓪ꓿ ꓬꓲ-ꓡꓲ-ꓫꓸ ꓖꓶ ꓕꓱ ꓡꓱ ꓟꓲ ꓓꓳꓽ ꓟꓽ ꓧꓪ꓿ ꓪꓴ-ꓢ ꓔꓯ ꓓꓰꓽ ꓬꓲ ꓖꓶ ꓕꓱ ꓡꓱ ꓟꓲ ꓓꓳꓽ ꓖꓶ꓿ ꓮ ꓗꓪ ꓖꓰ ꓡꓰ ꓠꓲ ꓐꓯ ꓞꓲꓼ ꓐꓲꓽ ꓛꓵꓽ ꓤ ꓥ ꓐꓯ ꓞꓲꓼ ꓐꓽ ꓢ ꓕꓲ ꓘꓱꓹ ꓡꓰ ꓐꓯ ꓞꓲꓼ ꓡꓲ ꓡꓶꓸ ꓖꓪꓽ ꓓꓴ ꓙꓳˍ ꓟꓽ ꓙꓳˍ ꓡꓰ ꓟꓽ ꓢꓷꓸ ꓫꓵꓽ꓿ ꓮ ꓠꓯ ꓟꓷꓽ ꓠꓷꓹ ꓝꓸ ꓒ ꓕꓲ ꓐꓴ ꓟ ꓠꓽ ꓮꓸ ꓓꓲꓽ ꓫꓸ ꓙꓵ ꓫꓵꓽ ꓦꓬꓼ ꓠꓬꓲ ꓗꓳꓸ ꓪˍ ꓟ ꓢꓴ ꓠꓲ ꓖꓴꓽ ꓐꓯ ꓘꓳ ꓣꓴ ꓟꓽ ꓗꓸ ꓘꓳ ꓟꓽ ꓖꓴꓽ ꓐꓯ ꓮꓸ ꓫꓵ ꓟꓽ ꓜꓱꓽ꓿ ꓮ ꓠꓯ ꓪꓴꓸ ꓡꓰ ꓠꓲ ꓖꓴꓽ ꓠꓲꓹ ꓫꓵˍ ꓥꓳ ꓐꓯ ꓠꓯ ꓠꓲ ꓟꓷꓽ ꓠꓷꓹ ꓝꓸ ꓒ ꓔꓯ ꓠꓴ ꓬꓲꓻ ꓙ ꓠꓲꓹ ꓫꓵˍ ꓐꓯ ꓠꓯ ꓠꓲ ꓮꓸ ꓫꓵ ꓡꓰ ꓟꓽ ꓧꓪ ꓕꓲ ꓑꓹ ꓟ ꓖꓴ꓿ ꓟꓸ ꓒ ꓪꓴꓽ ꓠꓴ ꓔꓯ ꓜꓻ ꓕꓲ ꓐꓳ ꓔꓯꓹ ꓪꓴꓽ ꓡ ꓥ ꓐꓯ ꓔꓯ ꓠꓴ ꓜꓻ ꓮꓸ ꓫꓵ ꓠꓵˍ ꓐꓯ ꓔꓯ ꓮꓸ ꓫꓵ ꓟꓽ ꓠꓵ꓿ ꓮꓸ ꓫꓵ ꓓꓴ ꓜꓻ ꓕꓲ ꓐꓳ ꓖꓴ ꓡ ꓥ ꓐꓯ ꓔꓯ ꓟꓸ ꓒ ꓠꓴ ꓔꓯ ꓡꓯꓼ ꓫꓴ ꓖꓴ ꓫꓵ ꓥꓳ ꓐꓯ ꓔꓯ ꓮꓽ ꓔꓳ ꓔꓲ ꓖꓴ ꓥ ꓐꓯ ꓔꓯ ꓥꓳ꓿ ꓥ ꓖꓴ ꓪꓴ-ꓢ ꓔꓯ ꓫꓸ ꓟꓳ ꓟꓯꓼ ꓢꓯꓸ ꓖꓴ ꓫꓵ ꓥ ꓳ ꓐꓯ ꓘꓳ ꓣꓴ ꓓꓻ ꓥ ꓐꓯ ꓫꓵ꓿ ꓟꓸ ꓒ ꓥ ꓤ ꓠꓱ ꓟ ꓔꓯ ꓪꓽ ꓘꓴ ꓡꓯ ꓐꓯ ꓪꓽ ꓘꓴ ꓖꓴ꓿ ꓮ ꓠꓯ ꓖꓳ ꓡꓱ ꓪꓽ ꓘꓴ ꓡ ꓕꓽ ꓟꓸ ꓒ ꓠꓴ ꓠꓲꓹ ꓓꓰ ꓪꓽ ꓘꓴ ꓡ ꓠꓲ ꓐꓯ ꓒꓴ ꓕꓲ ꓔꓴ ꓐꓽ ꓟꓳꓸ ꓡ ꓪ ꓥꓪꓽ ꓦꓬꓼ ꓐꓽ ꓟꓳꓸ ꓡ ꓪ ꓥ ꓐꓯ ꓠꓬꓲ ꓟ ꓠꓬ ꓕꓽ ꓘꓳ ꓣꓴ ꓪꓰ ꓫꓵ꓿ ꓛꓳ ꓒꓯꓹ ꓐꓴ ꓥꓪ ꓠꓬ ꓮꓽ ꓙꓵ ꓢꓴ ꓔꓯ ꓕꓱ ꓟ ꓬꓲꓼ ꓠꓬꓲ ꓖꓶ ꓥꓳ꓿ ꓪꓴ-ꓢ ꓟꓲꓽ ꓬꓰ ꓟ ꓤ ꓠꓬꓲꓽ ꓗꓪ ꓣꓳ ꓔꓯ ꓪꓴ-ꓢ ꓟꓲꓽ ꓐꓱ ꓥ ꓪꓽ ꓘꓴ ꓡ ꓟ ꓑꓶꓸ ꓓꓴ ꓖꓶ ꓫꓵꓽ ꓟꓽ ꓥ ꓐꓯ ꓠꓬ ꓢꓴ ꓕꓱ ꓡꓱ ꓐꓯ ꓥ ꓟꓲ ꓮ ꓡꓲ ꓥ ꓟꓲ ꓬꓲ ꓪꓽ ꓠꓲꓹ ꓟ ꓗꓪ ꓠꓬ ꓪꓽ ꓘꓴ ꓟꓸ ꓒ ꓪꓽ ꓘꓴ ꓡ ꓕꓽ ꓠꓽ ꓠꓲ ꓡꓯꓼ ꓫꓴ ꓠꓽ ꓠꓲ ꓖꓴ ꓠꓽ ꓠꓲ ꓖꓴ ꓠꓽ ꓔ ꓐꓷˍ ꓐꓯ ꓓꓴ ꓟ ꓠꓲꓹ ꓟ ꓗꓪ ꓒ ꓐꓲ ꓙꓳ ꓫꓵꓽ꓿ ꓳ ꓡꓱ ꓠꓲ ꓠꓴ ꓖꓴ ꓠꓲꓹ ꓫꓵˍ ꓥꓳ ꓐꓯ ꓠꓽ ꓠꓲ ꓪꓽ ꓘꓴ ꓡꓰ ꓕꓲ ꓑꓹ ꓟ ꓕꓽ ꓖꓴ ꓫꓸ ꓠꓯ ꓬꓲꓼ ꓖꓰ ꓓꓴ ꓬꓰ ꓕꓲ ꓑꓹ ꓟ ꓢꓲ ꓠꓲ ꓟꓸ ꓒ ꓳ ꓠꓴ ꓪꓽ ꓙ ꓖꓴ ꓒꓵꓽ ꓕꓱ ꓟ ꓮꓽ ꓔꓲꓸ ꓬꓲꓻ ꓙ ꓩꓴ ꓟꓴ ꓢꓴ ꓥ ꓐꓯ ꓕꓯ ꓟꓲꓽ ꓟ ꓕꓱ ꓟ ꓗꓷ ꓡꓯꓽ ꓘꓳ ꓡꓰ ꓝꓲ ꓡꓳꓸ ꓐꓲ ꓠꓹ ꓟ ꓐꓱ ꓟꓸ ꓐ ꓐꓴ ꓖꓶ ꓕꓲ ꓠꓹ ꓔ ꓥ꓿ ꓟꓸ ꓐ ꓕꓱ ꓗꓪ ꓮꓽ ꓙꓵ ꓢꓴ ꓔꓯ ꓕꓱ ꓡꓰ ꓞꓯꓼ ꓖꓶˍ ꓥꓳ꓿ ꓪꓴ-ꓢ ꓟꓲ ꓓꓳꓽ ꓐꓬ ꓡꓰ ꓟ ꓕꓽ ꓗꓷ ꓡꓰ ꓝꓲ꓿ ꓠꓴ ꓠꓬ ꓖꓳ ꓡꓱ ꓟꓽ ꓓꓵꓽ ꓙꓽ ꓥ ꓟꓲ ꓢꓴ ꓠꓲꓹ ꓟ ꓗꓪ ꓮ ꓡꓲ ꓗꓹ ꓓꓴ ꓟ ꓔꓯ ꓠꓴ ꓟꓽ ꓙꓽ ꓜꓲꓼ ꓕꓽ ꓬꓰ ꓐꓱ ꓫꓵꓽ꓿ ꓮ ꓕꓯ ꓧꓶꓸ ꓕꓯ ꓛꓱꓼ ꓡꓱ ꓢꓲ ꓑ ꓑ ꓑꓶꓸ ꓕꓯ ꓟꓳ ꓕꓱ ꓡꓱ ꓑꓶ ꓠꓬꓲ ꓟ ꓗꓪ ꓕꓱ ꓟ ꓠꓴ ꓪꓽ ꓗꓳ ꓡꓳ ꓗꓪ ꓕꓱ ꓡꓱ ꓡꓯꓼ ꓫꓵ ꓔꓳꓹ ꓜꓳꓽ ꓐꓷ ꓠꓬ ꓠꓲꓹ ꓟ ꓡꓶꓸ ꓡꓯ ꓐꓱ ꓫꓵꓽ ꓕꓱ ꓟ ꓛꓱꓼ ꓡꓱ ꓢꓲ ꓕꓱ ꓟ ꓑꓶꓸ ꓕꓯ ꓟꓳ ꓕꓱ ꓡꓱ ꓑꓶ ꓠꓬꓲ ꓕꓽ ꓣꓳ ꓠꓬ ꓒꓴ ꓘꓳ ꓝꓲꓸ ꓙꓳˍ ꓠꓲꓹ ꓡꓳ ꓔꓲ ꓓꓴ ꓒꓴ ꓘꓳˍ ꓠꓴ ꓟ ꓖꓶ ꓙꓳˍ ꓥꓳ꓿ ꓥ ꓞꓲ ꓐꓱ ꓔꓲ ꓓꓴ ꓟ ꓖꓶ ꓠꓲ ꓠꓴ ꓖꓶ ꓠꓲꓹ ꓫꓵ ꓖꓳ ꓟ ꓬꓲ ꓙꓵꓹ ꓙꓳˍ ꓥꓳ꓿ ꓢꓲ ꓒꓽ ꓘꓶꓽ ꓫꓵꓽ ꓑ ꓑ ꓜꓽˍ ꓕꓯ ꓒꓴ ꓕꓽ ꓖꓶ꓿ ꓪꓴꓸ ꓗꓪ ꓒꓴ ꓕꓽ ꓗꓷ꓿ ꓢꓲ ꓒꓽ ꓘꓶꓽ ꓫꓵꓽ ꓑ ꓑ ꓜꓽ ꓒꓵꓽ ꓐꓶꓽˍ ꓪ ꓡꓰ ꓬꓲ ꓠꓲꓹ ꓟ ꓗꓪ ꓓꓵꓽ ꓙꓽˍ ꓫꓵꓽ꓿ ꓠꓴ ꓠꓬ ꓟꓽ ꓓꓵꓽ ꓙꓽˍ ꓐꓯ ꓢꓴ ꓓꓵꓽ ꓙꓽˍ ꓫꓵꓽ꓿ ꓬꓲ ꓢꓲ ꓒꓽ ꓖꓳ ꓣꓳ ꓟ ꓟꓽ ꓓꓵꓽ ꓙꓽˍ ꓠꓲ ꓖꓪ ꓟꓳꓻ ꓢꓴ ꓕꓲ ꓣꓳ ꓟ ꓓꓵꓽ ꓙꓽˍ ꓫꓵꓽ꓿ ꓳ ꓪꓰ ꓪ ꓠꓽ ꓢꓲ ꓒꓽ ꓘꓶꓽ ꓫꓵꓽ ꓑ ꓑ ꓜꓽˍ ꓕꓽ ꓒꓴ ꓖꓶ ꓗꓷ ꓪ ꓐꓷ ꓡꓯ ꓐꓯ ꓓꓴ ꓕꓲ ꓫꓵꓽ ꓢꓳ ꓟꓶ ꓣꓳ ꓫꓵꓽ꓿ ꓛꓲ ꓕꓲ ꓓꓴ ꓗꓷ ꓡꓰ ꓣꓳ ꓫꓵꓽ꓿ ꓬꓲ ꓪꓽ ꓔꓯ ꓛꓲ ꓕꓲ ꓓꓴ ꓕꓽ ꓗꓷ ꓡꓰ ꓝꓲ ꓐꓱ ꓫꓵꓽ꓿ ꓪꓴꓸ ꓡꓰ ꓠꓲ ꓢꓲ ꓒꓽ ꓘꓶꓽ ꓫꓵꓽ ꓜꓽ ꓟ ꓗꓪ ꓒꓴ ꓖꓳ ꓪ ꓡꓰ ꓕꓽ ꓗꓷ ꓡꓰ ꓝꓲ ꓐꓱ ꓫꓵꓽ꓿ ꓕꓱ ꓟ ꓠꓬ ꓕꓱ ꓟ ꓪꓴ-ꓢ ꓡꓯꓼ ꓫꓴ ꓣꓳ ꓐꓱ ꓢꓯꓼ ꓟꓬ ꓖꓶ ꓗꓷ ꓓꓴ ꓟ ꓪꓴ-ꓢ ꓒꓵꓽ ꓒꓵꓽ ꓡꓳꓹ ꓬꓰ ꓟ ꓡꓯꓼ ꓫꓴ ꓫꓸ ꓟꓳ ꓐꓯ ꓢꓲ ꓘꓳ ꓣꓴ ꓠ ꓔ ꓟ ꓥꓳ꓿ ꓣꓱꓽ ꓛꓰ ꓥ ꓪ ꓒꓴ ꓕꓽ ꓗꓷ ꓒꓴ ꓕꓽ ꓕꓲ ꓗꓴꓸ ꓙꓳ ꓙꓳ ꓫꓵꓽ ꓕꓲ ꓢꓶ ꓕꓲ ꓢꓶ ꓡꓶꓸ ꓤ ꓖꓶ ꓗꓪ ꓕꓽ ꓐ ꓬꓲ ꓝꓲ ꓥ ꓐꓬ ꓤ ꓕꓲ ꓟ ꓖꓶ ꓕꓽ ꓓꓵꓽ ꓬꓲ ꓝꓲ ꓥ꓿ ꓮꓽ ꓙꓵ ꓢꓴ ꓠꓲꓹ ꓟ ꓡꓶꓸ ꓕꓱ ꓟ ꓐꓯ ꓓꓴ ꓟ ꓟꓽ ꓬꓰ ꓠꓬ ꓮꓸ ꓫꓵ ꓟꓽ ꓘꓳ ꓠꓯ ꓪꓴꓸ ꓡꓰ ꓫꓵꓽ ꓔꓳꓹ ꓜꓳꓽ ꓐꓷˍ ꓠꓬ ꓠꓴ ꓪꓽ ꓥ ꓟꓲ ꓫꓬꓹ ꓔꓱꓹ ꓠꓹ ꓟ ꓗꓪ ꓢꓯꓼ ꓕꓵꓼ ꓡꓯ꓿ ꓕꓱ ꓡꓱ ꓢꓯꓼ ꓖꓶ ꓠꓲꓹ ꓫꓵˍ ꓥ ꓥ꓿ ꓮ ꓕꓯ ꓬꓲꓻ ꓙ ꓚꓱꓹ ꓙꓳˍ ꓐꓴ ꓫꓵꓽ꓾ ꓬꓲꓻ ꓙ ꓚꓱꓹ ꓙꓳˍ ꓫꓵꓽ꓿ ꓟꓶꓽ ꓛꓵꓽ ꓟ ꓟ ꓠꓲ ꓟꓸ ꓒꓽꓳ꓾ ꓥꓪ ꓠꓴꓽ ꓤ ꓠꓱ ꓠꓬꓲꓽ ꓫꓵꓸ ꓟ ꓔꓯ ꓠꓴ ꓕꓱ ꓡꓱ ꓚꓬꓴ ꓙ ꓡ ꓟ ꓑꓶꓸ ꓓꓴ ꓠꓲ ꓠꓴ ꓔꓯ ꓖꓶ ꓧꓪꓽ ꓞꓲ ꓕꓲ ꓕꓲ ꓣꓴ ꓟ ꓔꓯ ꓪꓽ ꓡꓳ ꓥ ꓟꓽ ꓐꓯˍ ꓥ꓿ ꓢꓴ ꓔꓯ ꓚꓬꓴ ꓟꓲꓽ ꓟ ꓠꓴ ꓕꓽ ꓓꓶ ꓤ ꓐꓯꓳ ꓫꓵꓽ꓿ ꓓꓵꓽ ꓙꓽ ꓔ ꓥ ꓕꓲ ꓟ ꓢꓴ ꓔꓯ ꓚꓬꓴ ꓠꓹ ꓟ ꓪꓴ-ꓢ ꓠꓲ ꓖꓶ ꓔ ꓓꓴ ꓠꓴ ꓕꓽ ꓓꓶ ꓤ ꓐꓯꓳ ꓫꓵꓽ꓿ ꓕꓱ ꓡꓱ ꓫꓵꓽ ꓙꓳˍ ꓥꓪ ꓠꓴꓽ ꓶꓸ ꓕꓯ ꓥ ꓥ ꓥ ꓥ ꓚꓲ ꓛꓬ ꓔꓳꓹ ꓜꓳꓽ ꓝꓴˍ ꓟ ꓖꓶ ꓟꓸ ꓒ ꓕꓲ ꓣꓳ ꓟ ꓔꓯ ꓖꓳ ꓡꓰ ꓞꓳ ꓟꓽ ꓘꓶꓸ ꓟꓳꓻ ꓫꓵꓽ ꓕꓲ ꓐꓱ ꓟ ꓔꓯ ꓕꓲ ꓣꓳ ꓣꓳ ꓟ ꓔꓯ ꓒꓴ ꓔꓯ ꓥꓳ ꓐꓯ ꓔꓯ ꓥꓳ ꓐꓯ ꓕꓲ ꓔꓴ ꓐ ꓬꓲꓼ ꓙꓳ ꓐꓯ ꓡꓯ꓿ ꓕꓲ ꓔꓴ ꓐ ꓟ ꓬꓲ ꓖꓶ ꓡ ꓟꓽ ꓐ ꓡꓳ ꓫꓵꓽ ꓠꓲ ꓒꓴ ꓕꓲ ꓔꓴ ꓐ ꓟ ꓟꓸ ꓒ ꓕꓲ ꓣꓳ ꓠꓲ ꓦ ꓪꓽ ꓬꓲ ꓐꓶ꓿ ꓦ ꓪꓽ ꓬꓲ ꓕꓽ ꓠꓽ ꓠꓲ ꓪꓴꓸ ꓗꓪ ꓞꓳ ꓟꓳꓽ ꓟꓶꓽ ꓛꓵꓽ ꓥ ꓡꓰ ꓥ ꓪꓴꓸ ꓜꓴꓻ ꓟ ꓒꓴ ꓕꓲ ꓔꓴ ꓐꓽ ꓟ ꓣꓳ ꓟꓶ ꓕꓽ ꓠꓽ ꓠꓲ ꓕꓲ ꓦ ꓐꓽ ꓟ ꓣꓳ ꓢꓲꓽ ꓢꓲ ꓠꓲ ꓟꓸ ꓒ ꓕꓱ ꓟ ꓞꓲ ꓐꓱ ꓪꓴ-ꓢ ꓔꓯ ꓕꓱ ꓡꓱ ꓔꓲ ꓗꓪ ꓡꓰ ꓐꓯ ꓓꓴ ꓟ ꓠꓴ ꓕꓽ ꓣꓳ ꓥ꓿ ꓥ ꓐꓯ ꓥꓳ꓿ ꓠꓴ ꓦ ꓒꓽ ꓟ ꓠꓬ ꓕꓽ ꓓꓶ ꓤ ꓥ꓿ ꓥ ꓝꓴꓲ ꓙꓳ ꓟ ꓙꓳ ꓠꓽ ꓥꓪ ꓟꓽ ꓐꓯ꓿ ꓠꓴ ꓚꓬꓹ ꓠꓬꓲ ꓓꓰꓽ ꓥ ꓥꓳ꓿ ꓥꓪ ꓠꓽ ꓠꓲ ꓟꓶꓽ ꓛꓵꓽ ꓕꓱ ꓟ ꓔꓯ ꓜꓽ ꓛꓵꓽ ꓕꓱ ꓟ ꓔꓯ ꓫꓱꓸ ꓤ ꓢꓲ ꓠꓲ ꓬꓲ ꓪꓽ ꓐꓱ ꓜꓽ ꓠꓹ ꓟ ꓠꓲ ꓪꓴ-ꓢ ꓠꓲ ꓕꓲ ꓔꓴ ꓐꓽ ꓖꓶ ꓠꓹ ꓟ ꓐꓯ ꓔ ꓟ ꓗꓪ ꓠꓴ ꓔꓯ ꓞꓲ ꓐꓱ ꓕꓲ ꓐꓱ ꓓꓶ ꓠꓹ ꓟ ꓮ ꓡꓲ ꓟ ꓠꓲ ꓐꓯ ꓦ꓿ ꓬꓲ ꓠꓲ ꓟꓲꓽ ꓬꓰ ꓢꓲ ꓪꓽ ꓦꓳ ꓫꓵꓽ ꓪꓽ ꓒꓵꓽ ꓟꓽ ꓥ꓿ ꓬꓲ ꓟꓲꓽ ꓬꓰ ꓟ ꓗꓪ ꓚꓳ ꓞꓲ ꓐꓱ ꓕꓲ ꓐꓱ ꓔꓲ ꓠꓯ ꓫꓵ ꓠꓬ ꓬꓲ ꓠꓲ ꓟꓲꓽ ꓬꓰ ꓔ ꓟ ꓗꓪ ꓚꓳ ꓔꓲ ꓠꓯ ꓥ ꓠꓲ ꓖꓶ ꓦ ꓟ ꓗꓪ ꓚꓳ ꓠꓴ ꓮꓸ ꓫꓵ ꓓꓴ ꓔꓲ ꓬꓰ ꓕꓱ ꓟ ꓪꓴꓸ ꓡꓰ ꓠꓲ ꓥ ꓐꓯ ꓓꓴ ꓟ ꓠꓽ ꓠꓲ ꓠꓴ ꓔꓯ ꓖꓶ ꓔ ꓓꓴ ꓟ ꓠꓲ ꓕꓲ ꓦ ꓒꓯꓼ ꓟ ꓕꓲ ꓦ ꓒꓯꓼ ꓠꓴ ꓜꓽ꓿ ꓠꓱꓸ ꓐꓯꓼ ꓒꓴ ꓔꓯ ꓥ ꓟꓽ ꓐꓯ꓿ ꓢꓴ ꓠꓲ ꓡꓯꓼ ꓫꓴ ꓖꓶ ꓡ ꓓꓴ ꓟ ꓔꓯ ꓐꓱ ꓫꓵ꓿ ꓪꓴꓸ ꓡꓰ ꓠꓲ ꓠꓴ ꓫꓸ ꓠꓯꓸ ꓪ ꓠꓬꓲ ꓠꓴ ꓪꓽ ꓘꓴ ꓠꓬ ꓖꓬ ꓔ꓿ ꓠꓴ ꓪꓴ-ꓢ ꓔꓯ ꓫꓸ ꓟꓳ ꓐꓯ ꓢꓲ ꓠꓴ ꓔꓲ ꓠꓲ ꓫꓸ ꓪꓴꓸ ꓟ ꓬꓲ ꓪꓽ ꓠꓬꓲ ꓫꓵ ꓔꓯ ꓓꓻ ꓥꓳ꓿ ꓪꓴꓸ ꓡꓰ ꓖꓶ ꓠꓴ ꓔꓯ ꓦ ꓒꓽ ꓟ ꓒꓴ ꓟꓳ ꓟ ꓕꓽ ꓘꓳ ꓣꓴ ꓐꓱ ꓫꓵ꓿ ꓬꓲ ꓔꓯ ꓦ ꓖꓶ ꓬꓰ ꓟ ꓗꓪ ꓐꓰ ꓪꓽ ꓒꓵꓽ ꓓꓶ ꓤ ꓪ ꓡꓰ ꓗꓹ ꓬꓰ ꓡ ꓥ꓿ ꓥ ꓥ ꓪꓴꓸ ꓡꓰ ꓣꓳ ꓫꓬꓼ ꓫꓬꓼ ꓪ ꓐꓯ ꓠꓬ ꓠꓴ ꓔꓯ ꓥꓪ ꓝꓮꓲ ꓕꓲ ꓪꓺꓼ ꓥꓪ ꓟꓽ ꓜꓱꓼ꓿ ꓠꓴ ꓡꓯꓼ ꓒꓯꓹ ꓗꓪ ꓚꓬꓴ ꓥꓪ ꓠꓬ ꓒꓴ ꓮ ꓡꓲ ꓟ ꓔꓯ ꓟꓲ ꓥꓪ ꓟꓽ ꓡꓯꓽ ꓘꓪ꓿ ꓥꓪ ꓫꓷꓹ ꓥ ꓕꓱ ꓟ ꓥꓪ ꓟꓳꓻ ꓟ ꓠꓽ ꓠꓲ ꓪꓴ-ꓢ ꓡꓯꓼ ꓫꓴ ꓠꓬ ꓖꓶ ꓠꓹ ꓟ ꓗꓪ ꓞꓲ ꓐꓱ ꓔꓯ ꓥ ꓔꓳꓹ ꓟ ꓟꓽ ꓥ꓿ ꓠꓲꓹ ꓡꓳ ꓔꓲ ꓟ ꓔꓯ ꓥꓪ ꓔꓳꓹ ꓟ ꓟꓽ ꓥ꓿ ꓮꓽ ꓙꓵ ꓟ ꓬꓲ ꓫꓳꓹ ꓫꓳ ꓙꓳ ꓥ꓿ ꓥꓪ ꓐꓯ ꓓꓴ ꓟ ꓠꓽ ꓠꓲ ꓜꓽ ꓛꓲ ꓟꓶ ꓛꓲ ꓡꓰ ꓔꓳ ꓫꓵ ꓦꓲ ꓟꓶ ꓫꓵ ꓟ ꓗꓪ ꓣꓳ ꓠꓲ ꓬꓲ ꓙ ꓟ ꓗꓪ ꓬꓲ ꓔꓯ ꓞꓲ ꓐꓱ ꓕꓲ ꓐꓱ ꓓꓶ ꓠꓹ ꓟ ꓠꓬ ꓬꓲ ꓔꓯ ꓖꓶ ꓟꓽ ꓙꓳ ꓫꓵ ꓗꓪ ꓣꓳ ꓠꓲꓹ ꓬꓲ ꓙ ꓓꓴ ꓟ ꓡꓰ ꓟꓽ ꓡꓳꓼ ꓟ ꓗꓪ ꓠꓴ ꓠꓲ ꓕꓲ ꓪꓺꓼ ꓞꓲ ꓐꓱ ꓕꓲ ꓪꓺꓼ ꓠꓴ ꓠꓲ ꓡꓯꓽ ꓧꓪ ꓪ ꓜꓲ ꓡꓰ ꓠꓲ ꓮ ꓟꓶ ꓮ ꓔꓲ ꓔ ꓠꓯ ꓥ ꓘꓶꓸ ꓠꓲꓹ ꓟ ꓟꓽ ꓢ ꓫꓵꓽ ꓕꓲ ꓬꓰ ꓟ ꓔꓯ ꓥ ꓣꓳ ꓗꓳ ꓡꓳ ꓗꓪ ꓙꓲˍ ꓟ ꓠꓲꓹ ꓟ ꓗꓪ ꓚꓬꓴ ꓓꓵꓽ ꓙꓽ ꓥꓳ꓿ ꓮ ꓕꓽ ꓔꓲ ꓢꓴ ꓟ ꓥ ꓟꓲ ꓞꓳ ꓟꓳ ꓔꓯ ꓥꓪ ꓟꓶ ꓛꓵꓽ ꓟ ꓕꓲ ꓣꓳ ꓐꓯ ꓡꓯ꓿ ꓬꓲ ꓠꓬ ꓘꓶꓸ ꓪꓴ-ꓢ ꓔꓯ ꓠꓲꓹ ꓒꓵꓽ ꓠꓲꓹ ꓡꓳ ꓢꓲ ꓠꓲ ꓔꓲ ꓦ ꓔꓲ ꓡ ꓪ ꓟꓸ ꓒꓽꓳ ꓟꓸ ꓟꓽꓳ ꓠꓴ ꓠꓲꓹ ꓪꓴꓸ ꓕꓲ ꓑ ꓗꓪ ꓮꓽ ꓚꓰ ꓐꓰ ꓔꓯ ꓟꓸ ꓟꓸ ꓒꓽꓳ ꓟꓸ ꓟꓽꓳ ꓠꓴ ꓠꓬ ꓟꓶꓽ ꓛꓵꓽ ꓟ ꓥ ꓕꓱ ꓟ ꓠꓽ ꓪꓴ-ꓢ ꓡꓯꓼ ꓫꓴ ꓥ꓿ ꓪꓴ-ꓢ ꓠꓲ ꓠꓴ ꓔꓯ ꓜꓽ ꓐꓯ ꓢꓲ ꓠꓲ ꓟꓳꓻ ꓡꓰ ꓟꓽ ꓟꓳꓻ ꓫꓵꓽ ꓢꓷꓸ ꓡꓰ ꓟꓽ ꓢꓷꓸ ꓟ ꓗꓪ ꓚꓬꓴ ꓠꓴ ꓔꓯ ꓕꓱ ꓡꓱ ꓡꓯꓼ ꓫꓴ ꓖꓶ ꓡꓳ ꓫꓵꓽ ꓥ꓿ ꓕꓱ ꓟ ꓠꓴ ꓔꓯ ꓠꓴ ꓟꓲꓽ ꓬꓲ ꓔꓳꓸ ꓫꓵꓽ ꓗꓪ ꓚꓬꓴ ꓠꓲ ꓪꓴ-ꓢ ꓔꓯ ꓞꓲ ꓐꓱ ꓔꓲ ꓟꓽ ꓛꓵ꓿ ꓠꓴ ꓕꓲ ꓒꓯꓼ ꓪꓽ ꓘꓴ ꓬꓲ ꓗꓪ ꓔꓲ ꓠꓲꓹ ꓫꓵ ꓠꓬ ꓫꓬꓹ ꓠꓯ ꓪ ꓠꓬꓲ ꓟ ꓠꓴ ꓠꓲꓹ ꓡꓶꓽ ꓗꓪ ꓥꓳ꓿ ꓳ ꓡꓱ ꓥ ꓟꓲ ꓥꓪ ꓠꓬ ꓘꓳ ꓣꓴ ꓟꓽ ꓐ ꓡ꓿ ꓥꓪ ꓠꓬ ꓬꓲ ꓦ ꓒꓽ ꓟ ꓥ꓿ ꓔꓯ ꓦ ꓖꓶ ꓢꓴ ꓟ ꓥ꓿ ꓥꓪ ꓐꓯˍ ꓟ ꓔꓯ ꓠꓴ ꓟꓽ ꓙꓵꓽ ꓠꓬ ꓮꓸ ꓫꓵ ꓑꓶꓸ ꓓꓴ ꓬꓲ-ꓡꓲ-ꓫꓸ ꓠꓬ ꓟꓶꓽ ꓛꓵꓽ ꓟ ꓟ ꓗꓪ ꓚꓬꓴ ꓥꓪ ꓔꓯ ꓕꓲ ꓬꓰ ꓪꓴꓻ ꓔꓯꓹ ꓪꓳꓼ ꓡꓰ ꓟꓽ ꓐꓯˍ꓿ ꓬꓲ ꓕꓲ ꓬꓰ ꓪꓴꓻ ꓘꓳ ꓣꓴ ꓫꓵꓽ ꓕꓱ ꓗꓪ ꓵ ꓟꓶˍ꓿ ꓳ ꓡꓱ ꓠꓬꓲ ꓮꓽ ꓘꓶꓸ ꓫꓸ ꓢꓴ ꓟ ꓔꓯ ꓠꓽ ꓣꓳ ꓠꓲꓹ ꓢꓲ ꓠꓲ ꓬꓲ ꓐꓶꓻ ꓢꓲ ꓔ ꓙ ꓠꓹ ꓟ ꓢꓲ ꓬꓰ ꓣꓳ ꓠꓲꓹ ꓕꓲ ꓧꓪꓸ ꓓꓶꓸ ꓠꓹ ꓟ ꓠꓽ ꓠꓲ ꓕꓽ ꓬꓰ꓿ ꓪꓴ-ꓢ ꓟꓲꓽ ꓬꓰ ꓢꓴ ꓮꓽ ꓘꓶꓸ ꓜꓲꓼ ꓙꓽ ꓥ꓾ ꓬꓲ-ꓡꓲ-ꓫꓸ ꓮꓽ ꓘꓶꓸ ꓜꓲꓼ ꓙꓽ ꓥ꓿ ꓳ ꓡꓱ ꓶꓸ ꓕꓱ ꓡꓱ ꓟꓽ ꓬꓰ꓿ ꓕꓱ ꓟ ꓠꓬ ꓥꓪ ꓡꓳꓸ ꓟꓳꓻ ꓟ ꓔꓳꓹ ꓜꓳꓽ ꓟꓴ ꓟ ꓗꓪ ꓚꓳ ꓠꓲ ꓐꓱ ꓖꓶ ꓟ ꓕꓲ ꓘꓶꓽ ꓥ꓿ ꓕꓱ ꓟ ꓥꓪ ꓐꓯ ꓓꓴ ꓟ ꓔꓯ ꓠꓴ ꓪꓽ ꓖꓶ ꓠꓲ ꓥ ꓥꓳ ꓓꓴꓽ ꓙꓽ ꓥꓳ ꓐꓯ ꓠꓽ ꓠꓲ ꓠꓴ ꓪꓽ ꓖꓶ ꓚꓲ ꓐꓲ ꓓꓴꓽ ꓙꓽ ꓢꓲ ꓠꓲ ꓟꓲꓽ ꓕꓲ ꓞꓳ ꓔꓳꓹ ꓜꓳꓽ ꓡ ꓕꓯ ꓮ ꓡꓲ ꓒꓲꓸ ꓟ ꓚꓬꓹ ꓠꓬꓲ ꓢꓲ ꓬꓲ ꓥ꓿ ꓠꓴ ꓐꓬꓱꓽ ꓒꓲꓸ ꓟ ꓥꓪ ꓐꓯ ꓞꓷꓹ ꓟꓽ ꓠ꓿ ꓪꓴꓸ ꓡꓰ ꓥꓪ ꓓꓴꓽ ꓙꓽ ꓕꓯ ꓠꓬ ꓬꓴ ꓕꓱ ꓡꓱ ꓬꓰ ꓟ ꓮꓽ ꓘꓶꓸ ꓡꓳꓸ ꓐꓲ ꓐꓯ ꓫꓵ ꓥ꓿ ꓮ ꓡꓲ ꓖꓶ ꓕꓲ ꓧꓪꓹ ꓐꓴ ꓔꓳꓹ ꓜꓳꓽ ꓡ ꓥꓳ ꓐꓯ ꓫꓵ꓿ ꓮ ꓕꓯ ꓢꓴ ꓛꓲ ꓕꓲ ꓡ ꓟꓽ ꓛꓲ ꓫꓬ ꓟ ꓗꓪ ꓪꓴꓸ ꓡꓰ ꓛꓲ ꓕꓲ ꓡ ꓟ ꓖꓶ ꓙꓳ ꓫꓵ꓿ ꓮ ꓕꓯ ꓥꓪ ꓔꓯ ꓮꓽ ꓘꓶꓸ ꓘꓶꓽ ꓡ ꓟ ꓠꓬ ꓟꓲ ꓪꓰ ꓗꓪ ꓙꓰ ꓟꓸ ꓟꓲ ꓕꓲ ꓧꓪꓹ ꓚ ꓬꓰ ꓬꓲ ꓪꓽ ꓠꓲ ꓖꓶ ꓙ ꓖꓴ ꓒꓵꓽ ꓐꓯ ꓢꓯꓸ ꓖꓶ ꓩꓴ ꓡ ꓥꓪ ꓘꓳ ꓣꓴ ꓠꓲꓹ ꓟꓽ ꓫꓵ ꓫꓵ꓿ ꓬꓲ ꓪꓽ ꓬꓰ ꓟ ꓠꓬ ꓪꓴ-ꓢ ꓟꓲꓽ ꓗꓪ ꓔ ꓙ ꓟ ꓥꓳ꓿ ꓪꓴꓸ ꓡꓰ ꓖꓶ ꓟꓸ ꓟꓲ ꓚ ꓠꓹ ꓟ ꓗꓪ ꓪꓽ ꓒꓵꓽ ꓧꓪ ꓤ ꓡ ꓪ ꓡꓰ ꓗ ꓣꓳ ꓫꓵ꓿ ꓥꓪ ꓠꓬ ꓠꓴ ꓪꓽ ꓔꓯ ꓕꓽ ꓘꓳ ꓣꓴ ꓥꓪ ꓟꓽ ꓐꓯ꓾ ꓥꓪ ꓐꓱ ꓠꓬ ꓑ ꓦ ꓙꓳ ꓐꓯ ꓫꓵ꓿ ꓪꓴꓸ ꓡꓰ ꓠꓲ ꓕꓱ ꓟ ꓠꓴ ꓪꓽ ꓖꓶ ꓓꓴ ꓟ ꓠꓽ ꓠꓲ ꓖꓶ ꓢꓴ ꓕꓲ ꓛꓱ ꓕꓲ ꓡꓰ ꓐꓯ ꓢꓲ ꓠꓲ ꓖꓶ ꓢꓴ ꓠꓬ ꓖꓶ ꓒꓬꓸ ꓥ ꓐꓯ ꓫꓵ꓿ ꓖꓶ ꓢꓴ ꓖꓶ ꓒꓬꓸ ꓟ ꓥ꓿ ꓪꓴꓸ ꓟ ꓠꓴ ꓶ ꓡꓯ ꓖꓶ ꓠꓴ ꓪꓽ ꓘꓴ ꓜꓲ ꓞꓳ ꓶ꓿ ꓪꓴꓸ ꓡꓰ ꓖꓶ ꓘꓳ ꓣꓴ ꓟ ꓗꓪ ꓥꓪ ꓗꓸ ꓟꓽ ꓘꓳ ꓟ ꓠꓬ ꓢꓴ ꓐꓱ ꓛꓲ ꓕꓲ ꓓꓴ ꓗꓷ ꓡ ꓠ ꓔ ꓐꓯ ꓟ ꓪꓴꓸ ꓟ ꓥꓪ ꓕꓲ ꓒꓳꓹ ꓗꓪ ꓟꓽ ꓘꓳ ꓣꓴ ꓟ ꓪꓴꓸ ꓟ ꓥꓪ ꓖꓶ ꓥꓪ ꓟꓲꓽ ꓬꓰ ꓠꓹ ꓫꓵ꓿ ꓪꓴꓸ ꓡꓰ ꓠꓲ ꓘꓳ ꓣꓴ ꓟꓽ ꓗꓸ ꓘꓳ ꓠ ꓔ ꓟ ꓗꓪ ꓙꓳ ꓕꓽ ꓕꓽ ꓘꓳ ꓣꓴ꓿ ꓘꓳ ꓣꓴ ꓗꓸ ꓘꓳ ꓠ ꓔ ꓟ ꓗꓪ ꓙꓳ ꓠꓬ ꓘꓳ ꓣꓴ꓿ ꓬꓲ ꓪꓽ ꓖꓶ ꓠꓲ ꓣꓳ ꓠꓲ ꓟꓽ ꓘꓳ ꓣꓴ ꓐꓯ ꓠꓽ ꓠꓲ ꓮ ꓐꓶ ꓟꓸ ꓒ ꓟ ꓔꓯ ꓒꓴ ꓟ ꓢ ꓦꓬꓼ ꓐ ꓖꓶ ꓖꓶ ꓟꓽ ꓘꓳ ꓣꓴ ꓡꓳ ꓡꓰ ꓮ ꓐꓶ ꓣꓳ ꓮ ꓡꓲ ꓬꓰ ꓖꓶ ꓕꓱ ꓟ ꓠꓴ ꓪꓽ ꓪꓴꓸ ꓠꓬꓲ ꓠꓲꓹ ꓟ ꓫꓸ ꓠꓽ ꓔ ꓐꓯ ꓥ ꓘꓳ ꓣꓴ ꓪꓴꓽ ꓠꓲ ꓐꓯ ꓠꓽ ꓔ ꓪꓴꓽ ꓫꓵ ꓪꓴꓸ ꓑ ꓠꓽ ꓠꓲ ꓛꓳ ꓒꓯꓹ ꓐꓴ ꓕꓱ ꓟ ꓝꓴꓲ ꓟꓽ ꓥ꓿ ꓪꓴꓸ ꓡꓰ ꓖꓶ ꓡꓳꓸ ꓐꓲꓽ ꓟ ꓐꓰ ꓟꓽ ꓢꓳꓽ ꓕꓯ ꓥꓪ ꓐꓯ ꓕꓯ ꓥ ꓟꓽ ꓢꓳꓽ ꓔ ꓓꓴ ꓟ ꓔꓯ ꓣꓳ ꓪꓴ-ꓢ ꓟꓲꓽ ꓬꓰ ꓟ ꓗꓪ ꓡꓳꓸ ꓐꓲꓽ ꓟ ꓐꓰ ꓬꓲ ꓖ ꓙꓳ ꓟ ꓐꓰ ꓢꓴ ꓠꓲ ꓢꓴ ꓠꓲ ꓖꓶ ꓞꓳ ꓒꓵꓽ ꓡ ꓓꓴ ꓟ ꓕꓲ ꓣꓳ ꓕꓽ ꓠꓲ ꓠꓲ ꓠꓴ ꓠꓬ ꓒꓴ ꓫꓵ ꓔꓯ ꓟꓬ ꓦꓯꓸ ꓢꓴ ꓥ ꓪ ꓡꓰ ꓐꓰ ꓢꓴ ꓖꓽ ꓙꓬ ꓗꓪ ꓒꓬꓱꓽ ꓟꓳꓸ ꓖꓶ ꓟ ꓮ ꓔꓲꓸ ꓤ ꓕꓱ ꓡꓱ ꓛꓲ ꓟꓶ ꓡꓰ ꓥꓳ ꓐꓯ ꓠꓬ ꓟꓸ ꓒ ꓕꓱ ꓟ ꓬꓲ ꓜꓻ ꓦꓲ ꓟꓶ ꓑꓳꓸ ꓠꓲꓹ ꓟꓲ ꓠꓬ ꓟꓸ ꓟꓲ ꓚ ꓡꓳ ꓕꓲ ꓗꓪ ꓕꓱ ꓡꓱ ꓐꓯ ꓡ ꓐ ꓮ ꓡꓲ ꓬꓰ ꓖꓶ ꓕꓲ ꓟ ꓣꓳ ꓟꓸ ꓟꓲ ꓚ ꓟꓸ ꓚ ꓢꓯꓼ ꓟꓽ ꓙꓳ ꓣꓳ ꓫꓵꓽ ꓕꓲ ꓒ ꓗꓷ ꓡꓰ ꓠꓬ ꓪꓴꓸ ꓡꓰ ꓖꓶ ꓮ ꓟꓶ ꓣꓳ ꓗꓳ ꓡꓳ ꓗꓪ ꓕꓱ ꓡꓱ ꓬꓰ ꓢꓴ ꓠꓬ ꓟꓽ ꓙꓳ꓿ ꓕꓱ ꓡꓱ ꓐꓯ ꓢꓴ ꓖꓶ ꓟꓽ ꓓꓵꓽ ꓙ꓿ ꓪꓴꓸ ꓡꓰ ꓖꓶ ꓟꓽ ꓐꓯ ꓕꓯ ꓡꓰ ꓥꓪ ꓧꓶꓸ ꓕꓯ ꓡꓰ ꓮꓽ ꓔꓲ ꓖꓳ ꓟ ꓬꓲ ꓚꓱꓹ ꓟ ꓔꓲ ꓓꓶ ꓠꓲ ꓣꓳ ꓢꓴ ꓣꓳ ꓟꓸ ꓒ ꓐꓴ ꓧꓪꓸ ꓛꓲ ꓠꓽ ꓔ ꓐꓯ ꓕꓱ ꓟ ꓘꓴ ꓜꓲ ꓞꓳ ꓔꓯ ꓟꓳꓸ ꓕꓲ ꓗꓷ ꓟꓽ ꓥ꓿ ꓣꓳ ꓟꓸ ꓒ ꓐꓴ ꓕꓲ ꓒꓳꓹ ꓗꓪ ꓡꓳꓸ ꓐꓲ ꓟ ꓐꓰ ꓪꓴ-ꓢ ꓠꓯꓸꓼ ꓗꓪ ꓐꓲ ꓜꓲꓼ ꓟ ꓗꓪ ꓦꓯꓸ ꓠꓴ ꓕꓱ ꓡꓱ ꓓꓵꓽ ꓙꓽ ꓔꓬ ꓟ ꓗꓪ ꓠꓴ ꓕꓱ ꓡꓱ ꓟꓸ ꓟꓲ ꓟꓸ ꓡꓯꓸ ꓡꓰ ꓟꓽ ꓓꓵꓽ ꓙꓽ ꓟ ꓗꓪ ꓠꓬꓲ ꓪ ꓕꓱ ꓡꓱ ꓛꓲ ꓕꓯ ꓟꓸ ꓒ ꓥꓪ ꓠꓴꓽ ꓠꓬꓲꓸ ꓟꓲ ꓕꓱ ꓗꓪ ꓟꓸ ꓟꓲ ꓚꓬꓴ ꓢꓴ ꓟꓽ ꓙꓳ꓾ ꓟꓸ ꓟꓲ ꓔꓲ ꓚꓬꓴ ꓡꓰ ꓐꓯ ꓕꓯ ꓣꓳ ꓡꓰ ꓟꓽ ꓢꓪ ꓔ ꓟ ꓗꓪ ꓠꓬꓲ ꓪ ꓛꓲ ꓪ ꓟꓸ ꓟꓲ ꓚ ꓔꓲ ꓪ꓿ ꓮ ꓕꓯ ꓣꓳ ꓡꓰ ꓮ ꓘꓶꓸ ꓪꓽ ꓘꓴ ꓠꓬ ꓐꓹ ꓐ ꓠꓬꓲꓸ ꓟꓲ ꓟꓶꓽ ꓘꓶꓽ ꓥ ꓠꓽ ꓜꓻ ꓡꓰ ꓟꓽ ꓙꓳ꓾ ꓕꓲ ꓦꓲ ꓢꓴ ꓜꓻ ꓜꓽ ꓓꓴ ꓡꓰ ꓟꓽ ꓙꓳ ꓟ ꓗꓪ ꓮ ꓡꓲ ꓓꓴ ꓥ ꓢꓷ꓿ ꓮ ꓗꓪ ꓚꓳ ꓒꓴꓽ ꓔꓲ ꓧꓪ ꓓꓴ ꓥ ꓢꓷ ꓪꓽ ꓟꓴ ꓠ ꓔ ꓛꓲ ꓮ ꓙꓽ ꓟꓶ ꓠꓬ ꓟ ꓗꓪ ꓗꓪ ꓙ ꓖꓴ ꓕꓲ ꓐꓹ ꓳ ꓥꓪ ꓠꓴꓽ ꓘꓹ ꓖꓰ ꓡꓯ ꓟꓽ ꓐꓯꓳ꓿ ꓠꓬꓲ ꓙꓰ ꓠꓬꓲ ꓠꓴ ꓝꓮꓲ ꓞꓲ ꓗꓪ ꓙꓰ ꓐꓯ ꓠꓬꓲ ꓛꓲ ꓪꓽ ꓛꓲ ꓟꓸ ꓟꓲ ꓟ ꓚ ꓫꓸ ꓠꓯ ꓠꓬꓲ ꓬꓲ ꓖꓬ ꓕꓽ ꓟꓸ ꓒ ꓕꓱ ꓟ ꓠꓴ ꓖꓶ ꓠꓴ ꓕꓲ ꓦꓲ ꓢꓴ ꓐꓱ ꓮꓸ ꓫꓵ ꓪꓴꓸ ꓚꓳ ꓪꓴꓽ ꓬꓯꓼ ꓐꓯ ꓢꓲ ꓡꓰ ꓕꓱ ꓟꓽ ꓗꓴꓽ ꓔ ꓟ ꓗꓪ ꓬꓲ ꓪꓽ ꓥ ꓟꓲ ꓣꓳ ꓪꓽ ꓘꓴ ꓟ ꓔꓯ ꓪꓴ-ꓢ ꓠꓲ ꓬꓲ ꓪꓽ ꓔꓯ ꓓꓵꓽ ꓢꓲ ꓠꓲ ꓓꓽ ꓔꓳꓹ ꓖꓶ ꓡ ꓟ꓿ ꓮ ꓟꓯꓸ꓾ ꓮ ꓟꓯꓸ꓿ ꓚꓳ ꓐꓯ ꓐꓴ ꓥꓪ ꓕꓽ ꓬꓰ ꓐꓱ ꓫꓵꓽ ꓟꓽ ꓥ꓿ ꓪꓴꓸ ꓡꓰ ꓖꓶ ꓢꓲꓽ ꓫꓬ ꓕꓳ ꓗꓪ ꓮꓽ ꓟꓬꓹ ꓖ ꓗꓪ ꓒꓴ ꓫꓵꓻ ꓠꓬ ꓕꓲ ꓠꓬ ꓫꓵꓽ ꓡꓳ ꓟ ꓬꓲ ꓝꓴꓲ ꓬꓲ ꓘꓶꓻ ꓬꓲ ꓚꓰ ꓟ ꓡꓰ ꓪꓴꓸ ꓟ ꓔꓯ ꓒꓴ ꓔꓯ ꓠꓲꓹ ꓠꓵ ꓟ ꓡꓰ ꓐꓰ ꓗꓷ ꓡꓰ ꓟ ꓒꓬꓱꓽ ꓟ ꓪꓴꓸ ꓡꓰ ꓫꓵꓽ ꓟꓳꓸ ꓖꓶ ꓪ ꓡꓰ ꓟ ꓔꓯ ꓣꓳ ꓮꓽ ꓘꓶꓸ ꓟꓬ ꓑꓬ ꓟ ꓔꓯ ꓐꓱ ꓫꓵꓽ꓿ ꓮ ꓡꓲ ꓮ ꓟꓶ ꓟꓲꓽ ꓕꓯ ꓢ ꓠꓴ ꓝꓮꓲ ꓝꓲ ꓗꓪ ꓡ ꓠꓬ ꓥꓪ ꓔꓯ ꓠꓬ ꓒꓴ ꓕꓽ ꓖꓶ ꓥ꓿ ꓥꓪ ꓕꓱ ꓡꓱ ꓐꓯ ꓗꓷ ꓫꓵꓽ ꓥ ꓠꓬꓲ ꓟꓽ ꓐꓯ ꓟꓽ ꓔꓳ ꓡꓯ ꓥ ꓕꓲ ꓘꓶꓽ ꓟ꓿ ꓫꓸ ꓠꓯ ꓪ ꓠꓬꓲ ꓠꓴ ꓪꓽ ꓝꓮꓲ ꓛꓬꓸ ꓟꓽ ꓗꓪ ꓡ ꓕꓯ ꓮ ꓒꓵꓽ ꓕꓲ ꓠꓬꓲ ꓢꓶ ꓔꓯꓹ ꓡ ꓖꓶ ꓓꓻ ꓥꓳ ꓐꓯ ꓧꓪ ꓟ꓿ ꓜꓻ ꓒꓴ ꓕꓲ ꓟꓳꓻ ꓠꓴ ꓫꓵ ꓔꓯꓹ ꓡ ꓖꓶ ꓓꓻ ꓥꓳ ꓐꓯ ꓧꓪ ꓟ ꓥꓪ꓿ ꓪꓴꓸ ꓡꓰ ꓖꓶ ꓣꓱꓽ ꓕꓱ ꓡꓱ ꓬꓰ ꓟ ꓗꓪ ꓬꓲ-ꓡꓲ-ꓫꓸ ꓬꓰ ꓟ ꓐꓰ ꓬꓲ-ꓡꓲ-ꓬ ꓬꓰ ꓟ ꓕꓲ ꓫꓵꓽ ꓗꓸ ꓠꓯꓸ ꓕꓲ ꓫꓵꓽ ꓬꓲ ꓪꓽ ꓔꓯ ꓔꓳꓹ ꓜꓳꓽ ꓟ ꓗꓪ ꓢꓪꓽ ꓠꓬꓲ ꓕꓽ ꓬꓲ-ꓡꓲ-ꓫꓸ ꓠꓬ ꓮꓽ ꓘꓶꓸ ꓤ ꓟꓳ ꓟ ꓔꓯ ꓟꓳꓻ ꓥ꓾ ꓮꓽ ꓘꓶꓸ ꓤ ꓟꓳ ꓟ ꓔꓯ ꓟꓳꓻ꓿ ꓬꓲ-ꓡꓲ-ꓬ ꓠꓬ ꓬꓲ ꓔꓯ ꓧꓶꓸ ꓕꓯ ꓖꓶ ꓜꓽ ꓡꓯꓼ ꓐꓯ ꓢꓲ ꓗꓸ ꓠꓯꓸ ꓠꓽ ꓠꓲ ꓬꓲ ꓪꓽ ꓔꓯ ꓜꓻ ꓟ ꓡꓲ ꓘꓳꓼ ꓢ ꓘꓳꓼ ꓛꓲ ꓐꓱ ꓟ ꓬꓲ ꓪꓽ ꓜꓽ ꓘꓪ ꓟ ꓓꓳ ꓡꓳ ꓡꓰ꓿ ꓬꓲ ꓡꓲ ꓜꓽ ꓪ꓾ ꓬꓲ ꓪꓽ ꓡꓲ ꓜꓽ ꓪ꓿ ꓪꓴꓸ ꓪꓽ ꓠꓲ ꓥꓪ ꓐꓯ ꓥꓳ ꓡꓯ꓾ ꓕꓲ ꓣꓳ ꓡꓰ ꓕꓲ ꓣꓳ ꓔꓳꓹ ꓔꓳꓹ ꓜꓳꓽ ꓟ ꓫꓵꓽ ꓪꓴ ꓟꓽ ꓫꓱꓸ ꓡꓯꓽ ꓘꓳ ꓥ꓿ ꓠꓬꓲꓸ ꓟꓲ ꓕꓲ ꓕꓲ ꓫꓵꓽ ꓪꓴ ꓐꓱ ꓕꓱ ꓡꓰ ꓕꓽ ꓘꓳ ꓣꓴ ꓡꓯ ꓐꓯ ꓖꓶ ꓦꓬꓼ ꓫꓸ ꓠꓯꓸ ꓪ ꓠꓬꓲ ꓘꓳ ꓣꓴ ꓠ ꓔꓳꓸ ꓫꓵꓽ ꓕꓲ ꓪꓺꓼ ꓖꓶ ꓔꓳꓹ ꓜꓳꓽ ꓡ ꓗꓴ꓿ ꓮ ꓟꓯꓸ꓿ ꓥꓪ ꓕꓱ ꓡꓱ ꓐꓯ ꓠꓴ ꓠꓲꓹ ꓟ ꓫꓸ ꓬꓰ ꓐ꓿ ꓠ ꓠꓹ ꓔꓳꓹ ꓥ꓿ ꓮ ꓟꓯꓸ꓿ ꓤ-ꓟꓴ-ꓠ-ꓔ ꓐꓯ ꓟ ꓥ꓾ ꓪꓴ-ꓢ ꓟꓲ ꓓꓳꓽ ꓟꓽ ꓐꓬ ꓡꓰ ꓠꓹ ꓟ꓾ ꓣꓳ ꓚꓲ ꓛꓬ ꓟꓲ ꓓꓳꓽ ꓟꓽ ꓐꓬ ꓡꓰ ꓠꓹ ꓟ꓾ ꓢꓴ ꓣꓳ ꓔꓯ ꓟꓽ ꓘꓹ ꓚꓬꓹ ꓒꓲꓼ ꓠꓹ ꓟ ꓐꓱ꓿ ꓮ ꓟꓯꓸ꓿ ꓪꓽ ꓕꓲ ꓟ ꓘꓴ ꓢꓲꓽ ꓡꓯ ꓥ ꓫꓬꓹ ꓠꓯ ꓟꓽ ꓪ ꓡ ꓪ ꓠꓬꓲ ꓢꓲ ꓠꓲ ꓠꓯꓼ ꓠꓯꓼ ꓡ ꓠꓲ ꓥ꓿ ꓮ ꓟꓶ ꓢꓳ ꓓꓽ ꓟꓬ ꓙꓳ ꓬꓲ ꓢꓳ ꓡꓳ ꓡ ꓟꓽ ꓡꓳ ꓡ ꓟꓽ ꓢꓷ꓿ ꓙꓳ ꓐꓯ ꓪꓴ ꓥꓪ ꓠꓬ ꓘꓶꓸ ꓠꓲꓹ ꓡꓱ ꓢꓴ ꓬꓰ ꓝꓳꓸ ꓟ ꓗꓪ ꓙꓳ ꓣꓳ ꓢꓳ ꓟꓶˍ ꓟ ꓕꓱ ꓟ ꓣꓳ ꓚꓲ ꓛꓬ ꓐꓱ ꓖꓶ ꓕꓱ ꓡꓰ ꓢꓳ ꓟꓶˍ ꓟ ꓠꓬ ꓡꓯꓼ ꓫꓵ ꓡꓽ ꓢꓲ ꓡꓽ ꓢꓲ ꓔꓳꓹ ꓜꓳꓽˍ ꓕꓯ ꓣꓳ ꓓꓵꓽ ꓙ ꓛꓲ ꓡ ꓓꓴ ꓖꓽ ꓟꓬ ꓙꓳˍ꓿ ꓮ ꓟꓯꓸ꓿ ꓪꓽ ꓘꓴˍ ꓡꓰ ꓥ꓿ ꓐꓹ ꓐ ꓪꓴ-ꓢ ꓠꓴ ꓔꓯ ꓫꓸ ꓟꓳ ꓠꓬꓲꓸ ꓟꓲ ꓥꓪ ꓠꓴ ꓕꓱ ꓗꓪ ꓮꓽ ꓠꓱ ꓟ ꓠꓴ ꓚꓳ ꓑꓸ ꓬꓲ-ꓡꓲ-ꓫꓸ ꓟꓸ ꓟꓲ ꓕꓱ ꓟ ꓠꓯꓸꓼ ꓗꓪ ꓐꓰ ꓡꓯꓼ ꓫꓵ ꓝꓸ ꓢꓲ ꓠꓲ ꓢꓳ ꓟꓶˍ ꓟ ꓕꓱ ꓟ ꓘꓴꓽ ꓗꓪ ꓬꓲ ꓪꓽ ꓦꓬꓼ ꓠꓬꓲ ꓗꓪ ꓔꓳꓹ ꓜꓳꓽˍ ꓟ ꓔꓯ ꓥꓪ ꓠꓴ ꓟꓽ ꓢꓷꓸ꓿ ꓖꓳ ꓗꓪ ꓟꓽ ꓔꓬ ꓫꓵꓽ ꓥ ꓠꓲ ꓡꓯꓽ ꓘꓳ ꓡꓯꓼ ꓶꓸ ꓕꓲ ꓖ ꓕꓲ ꓔꓳꓸ ꓤ ꓐꓯ ꓓꓳ ꓡ ꓟ ꓔꓯ ꓔꓱꓹ ꓠꓬꓲˍ ꓕꓯ ꓖꓳ ꓟ ꓔꓯ ꓕꓲ ꓑꓹ ꓤ ꓬꓲ ꓙꓵꓻ ꓣꓴ ꓢꓲ ꓠꓬꓲ ꓬꓲ ꓪꓽ ꓦꓬꓼ ꓠꓬꓲ ꓗꓪ ꓔꓳꓹ ꓜꓳꓽ ꓔꓬ ꓟ ꓫꓵꓽ ꓪꓴ ꓕꓱ ꓟ ꓔꓯ ꓙꓽ ꓜꓲꓼ ꓡꓰ ꓗꓪ ꓛꓲ ꓕꓱ ꓡꓱ ꓚ ꓟꓸ ꓡꓯꓽ ꓘꓳˍ ꓟ ꓮꓽ ꓔꓲꓸ ꓤ ꓦ ꓟꓲ ꓛꓬꓽ ꓡꓰ ꓛꓬꓽ ꓦ ꓟꓲ ꓛꓬꓽ ꓶꓻ ꓠꓬ ꓮ ꓡꓲ ꓫꓵꓽ ꓕꓲ ꓘꓪꓸ ꓥ ꓐꓯˍ ꓟ ꓟꓳꓻ ꓡ ꓟ ꓡꓰ ꓐꓰ ꓬꓲ ꓪꓽ ꓕꓲ ꓜꓶꓻ ꓗꓪ ꓔꓳꓹ ꓜꓳꓽˍ ꓟ ꓫꓵꓽ ꓪꓴ ꓕꓱ ꓟ ꓔꓯ ꓮꓽ ꓔꓲꓸ ꓤ ꓟꓲ ꓡꓯꓽ ꓘꓳ ꓢꓲ ꓠꓬꓲ ꓕꓱ ꓡꓱ ꓐꓰ ꓢꓳ ꓟꓶ ꓡꓰˍ ꓟ ꓕꓲ ꓫꓵꓽ ꓡꓰ ꓕꓲ ꓫꓵꓽ ꓗꓪ ꓥꓪ ꓠꓴꓽ ꓔꓯ ꓬꓰ ꓙ ꓔ ꓙ ꓡꓯ ꓐꓹ ꓐꓳ꓿ ꓐꓯ ꓟꓬꓽ ꓡꓰ ꓟ ꓙꓳˍ ꓠꓬ ꓖꓽ ꓖꓶ ꓡꓯ ꓐꓹ ꓐꓳ꓿ ꓥꓪ ꓠꓴꓽ ꓚꓲ ꓛꓬ ꓓꓵꓽ ꓙˍ ꓟ ꓥ ꓥꓳ ꓐꓯ ꓠꓬ ꓚꓲ ꓛꓬ ꓓꓵꓽ ꓙˍ ꓟ ꓕꓲ ꓔꓱꓹ ꓗꓪ ꓐꓱ ꓡꓯꓽ ꓘꓳˍ ꓟ ꓔꓳꓹ ꓜꓳꓽ ꓠꓬꓲˍ ꓟ ꓗꓪ ꓐꓰ ꓢꓳ ꓟꓶ ꓓꓴ ꓐꓱ ꓡꓯꓽ ꓘꓳˍ ꓟ ꓕꓱ ꓟ ꓟꓲ ꓙꓳˍ ꓥꓳ꓿ ꓠꓴ ꓥꓪ ꓠꓴꓽ ꓔꓯ ꓟꓸ ꓡ ꓟ ꓠꓴ ꓥꓪ ꓠꓴꓽ ꓕꓲ ꓣꓳ ꓡꓰ ꓕꓲ ꓣꓳ ꓔꓯ ꓔꓳꓹ ꓜꓳꓽ ꓠꓬꓲˍ ꓟ ꓗꓪ ꓐꓰ ꓦ ꓙ ꓗꓴ ꓗꓪ ꓪꓴꓽ ꓡ ꓟꓴ ꓡ ꓟ ꓙꓳ ꓠꓬꓲˍ ꓥꓳ ꓐꓹ ꓐꓳ꓿ ꓠꓬꓲꓸ ꓟꓲ ꓔꓴ ꓗꓪ ꓠꓴ ꓤ ꓠꓱ ꓐꓴˍ ꓡꓰ ꓥꓳ꓿ ꓠꓴ ꓦ ꓟꓲ ꓒꓬꓽ ꓢꓴˍ ꓡꓰ ꓥꓳ꓿ ꓢꓲꓹ ꓜꓲ ꓘꓶꓹ ꓒ ꓡꓰ ꓥꓳ꓿ ꓦ ꓕꓲ ꓒꓳꓹ ꓗꓪ ꓢꓲꓹ ꓜꓲ ꓘꓶꓹ ꓢꓴ ꓥꓳ꓿ ꓦ ꓕꓲ ꓒꓳꓹ ꓗꓪ ꓦ ꓟꓲ ꓛꓬꓽ ꓢꓴ ꓥꓳ꓿ ꓟꓽ ꓦ ꓡꓱ ꓢꓴ ꓔꓯ ꓟꓸ ꓢꓴ ꓦ ꓡꓱ ꓓꓳ ꓡꓰ ꓟ ꓔꓯ ꓫꓬꓹ ꓜꓶ ꓢꓴ ꓥ ꓪ꓿ ꓔꓳꓹ ꓜꓳꓽˍ ꓟ ꓠꓬ ꓟꓽ ꓦ ꓡꓱ ꓢꓴ ꓗꓳ ꓡꓳ ꓗꓪ ꓟꓸ ꓕꓲ ꓫꓵꓽ ꓦ ꓡꓱ ꓓꓳ ꓡꓰ ꓟ ꓔꓯ ꓟꓸ ꓟ ꓕꓲ ꓜꓲꓽ ꓕꓱ ꓡꓱ ꓗꓹ ꓥꓳ ꓐꓹ ꓐꓽꓳ꓿ ꓖꓳ ꓡꓱ ꓠꓬꓲ ꓮ ꓡꓲꓳ ꓫꓵꓽ ꓦꓬꓼ ꓠꓬꓲ ꓔꓳꓹ ꓜꓳꓽˍ ꓥ ꓟꓲ ꓪꓴꓸ ꓕꓲ ꓙꓵꓹ ꓐꓱ ꓶ ꓬꓲ ꓖ ꓙꓳ ꓙꓳ ꓚꓲ ꓛꓬ ꓟꓲ ꓓꓳꓽ ꓟꓲ ꓟꓽ ꓐꓬ ꓡꓰ ꓐꓹ ꓐ ꓠꓴ ꓟꓲ ꓓꓳꓽ ꓟꓲ ꓟꓽ ꓐꓬ ꓡꓰ ꓠꓹ ꓟ ꓐꓱ ꓶ ꓟ ꓙ ꓫꓱꓽ ꓗꓴꓸ ꓢꓴ ꓒꓬꓱꓼ ꓡ ꓠꓹ ꓟ ꓦ ꓕꓲ ꓒꓳꓹ ꓗꓪ ꓦ ꓮꓸ ꓕꓽ ꓕꓲ ꓟ ꓔꓯꓹ ꓐ ꓡ ꓢꓴ ꓦ ꓗꓪ ꓟ ꓮꓸ ꓞꓳꓹ ꓔꓯꓹ ꓶꓻ ꓗꓴꓸ ꓢꓴ ꓢꓲꓹ ꓘꓶꓽ ꓐ ꓡ ꓢꓴ ꓢꓲꓹ ꓘꓶꓽ ꓢꓲꓹ ꓜꓲ ꓘꓶꓽ ꓗꓴꓸ ꓢꓴ ꓒꓬꓱꓼ ꓡ ꓠꓹ ꓟ ꓠꓴ ꓠꓬꓲ ꓙ ꓡꓯ꓿ ꓜꓻ ꓶ ꓠꓹ ꓔ ꓐꓯ ꓟꓶ ꓞꓳ ꓜꓱꓽ ꓗꓴꓸ ꓢꓴ ꓒꓬꓱꓼ ꓡ ꓝꓲ ꓐꓹ ꓐꓽꓳ꓿ ꓕꓲ ꓫꓵꓽ ꓡꓰ ꓕꓲ ꓫꓵꓽ ꓥꓪ ꓠꓴꓽ ꓕꓲ ꓜꓶꓻ ꓗꓪ ꓟ ꓦꓬꓼ ꓠꓬꓲ ꓥ ꓟꓲ ꓟꓽ ꓫꓱꓸ ꓡꓯꓽ ꓘꓳ꓿ ꓳ ꓡꓱ ꓠꓲ ꓠꓴ ꓐꓯ ꓘꓶ ꓮꓽ ꓠꓱ ꓟ ꓔꓯ ꓔꓱꓹ ꓠꓬꓲ ꓕꓯ ꓘꓶꓽ ꓫꓵꓽ ꓫꓵꓽ ꓗꓪ ꓒꓳ-ꓡꓳ ꓠꓲ ꓐꓯ ꓔ ꓟ ꓐꓰ ꓕꓲ ꓡꓰ ꓖꓳ ꓕꓯ ꓐꓳ ꓔ ꓟ ꓠꓬ ꓥꓪ ꓠꓴꓽ ꓐꓱ ꓶ ꓢꓳ ꓟꓶ ꓓꓴ ꓐꓱ ꓶ ꓥ꓿ ꓥꓳ ꓡꓳꓸ ꓓꓴ ꓐꓱ ꓶ ꓢꓷꓸ ꓠꓹ ꓟ ꓐꓱ ꓶ ꓧꓪꓸ ꓛꓲ ꓓꓴ ꓐꓱ ꓶ ꓠꓲꓹ ꓟ ꓗꓴꓸ ꓖꓶ ꓓꓴ ꓙꓳ ꓠꓹ ꓟ ꓥꓳ ꓡꓳꓸ ꓓꓴ ꓙꓳ ꓠꓹ ꓟ ꓐꓱ ꓶ ꓐꓳ ꓔ ꓥ ꓐꓯˍ ꓟ ꓐꓰ ꓕꓲ ꓡꓰ ꓥꓪ ꓠꓴꓽ ꓐꓱ ꓶ ꓚꓵ ꓚꓵ ꓒꓬꓱꓼ ꓡ ꓝꓲ ꓢꓲ ꓒꓽ ꓫꓸ ꓟꓳ꓿ ꓢꓳ ꓟꓶˍ ꓟ ꓠꓬ ꓠꓴ ꓠꓯꓸꓼ ꓗꓪ ꓡꓯꓼ ꓙꓱˍ ꓥꓳ ꓐꓹ ꓐ ꓕꓲ ꓣꓳ ꓡꓰ ꓕꓲ ꓣꓳ ꓠꓯꓸꓼ ꓗꓪ ꓠꓲꓹ ꓟ ꓗꓪ ꓢꓴ ꓔꓯ ꓟꓲ ꓐꓱ ꓖꓶ ꓐ ꓡ ꓠꓹ ꓟ ꓗꓪ ꓠꓴ ꓡꓰ ꓬꓲ ꓪꓽ ꓠꓲꓹ ꓟ ꓗꓪ ꓖꓶ ꓓꓵꓽ ꓙ ꓛꓲ ꓡ ꓢꓲ ꓠꓲ ꓢꓴ ꓔꓯ ꓮ ꓡꓲ ꓕꓲ ꓙꓵꓹ ꓗꓪ ꓮ ꓡꓲ ꓐꓱ ꓖꓶ ꓠ ꓗꓹ ꓡ ꓐꓯˍ ꓟ ꓔꓯ ꓓꓵꓽ ꓙ ꓛꓲ ꓡ ꓓꓴ ꓙꓳ ꓝꓲ ꓢꓲ ꓒꓽ ꓠꓴ ꓔꓯ ꓫꓸ ꓟꓳ꓿ ꓕꓱ ꓟꓲ ꓫꓵꓽ ꓶꓼ ꓓꓰ ꓪꓽ ꓘꓴ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿